ꓮꓽ ꓙꓵ ꓢꓴ ꓧꓪ ꓧꓪ꓿ ꓬꓲ ꓟꓲ ꓕꓱ ꓕꓲ ꓙꓵꓹ ꓠꓬ ꓟꓸ ꓟꓲ ꓚ ꓙꓵꓹ ꓠꓬ ꓟꓽ ꓥ ꓥ꓿ ꓢꓷꓸ ꓙ ꓟꓳ ꓙ ꓡꓯ꓾ ꓔꓳꓹ ꓜꓳꓽˍ ꓟ ꓢꓷꓸ ꓙ ꓟꓳ ꓙ ꓡꓯ ꓕꓱ ꓡꓱ ꓐꓯˍ꓿ ꓮ ꓠꓯ ꓠꓬ ꓟꓸ ꓟꓲ ꓟꓲ ꓔ ꓩꓴ ꓡꓯ ꓙꓳ ꓥ꓿ ꓮ ꓠꓬ ꓠꓬꓲꓽ ꓫꓵꓽ ꓟ ꓕꓲ ꓫꓵꓽ ꓕꓱ ꓡꓱ ꓬꓰ ꓫꓵꓽ ꓥ ꓥ꓿ ꓢꓷꓸ ꓙ ꓟꓳ ꓙ ꓟ ꓟꓲ ꓙꓳˍ ꓥꓳ꓾ ꓟꓸ ꓟꓲ ꓟꓲ ꓮ ꓔꓯ ꓕꓱ ꓞꓹ ꓥꓳ ꓥ꓿ ꓥꓪ ꓚꓲ ꓛꓬ ꓠꓬ ꓦ ꓡꓱ ꓢꓴ ꓦꓲ ꓗꓪ ꓦꓵꓻ ꓡ ꓫꓵꓽ ꓥ ꓥ꓿ ꓐꓹ ꓐ ꓟꓹ ꓟ ꓠꓬ ꓥꓪ ꓟꓽ ꓦꓵꓻ ꓡ ꓕꓯ ꓡꓰ ꓦ ꓡꓱ ꓢꓴ ꓬꓲ ꓔꓯ ꓥꓪ ꓐꓹ ꓐ ꓠꓬ ꓧꓶꓽ ꓟꓵꓽ ꓗꓪ ꓚꓳ ꓡꓳꓽ ꓟꓲꓽ ꓟꓵꓽ ꓗꓪ ꓧꓶꓽ ꓟꓵꓽ ꓗꓪ ꓗꓳꓹ ꓛꓬ ꓟꓽ ꓓꓳ ꓕꓯ ꓡꓰ ꓢꓰꓼ ꓡꓯꓽ ꓧꓪ ꓟ ꓟꓽ ꓙꓳ ꓕꓯ ꓡꓰ ꓡꓳꓽ ꓟꓲꓽ ꓟꓵꓽ ꓗꓪ ꓡ ꓖꓴ ꓫꓵꓽ ꓥ ꓥ꓿ ꓖꓳ ꓡꓯ ꓟꓲ ꓥꓪ ꓟꓹ ꓟ ꓔꓯ ꓠꓬ ꓡꓯꓼ ꓒꓯꓹ ꓝꓸ ꓢꓲ ꓠꓬꓲ ꓗꓷ ꓔꓲ ꓬꓲ ꓕꓲ ꓣꓳ ꓡꓰ ꓕꓲ ꓡꓰ ꓡ ꓫꓵꓽ ꓥ ꓥ꓿ ꓗꓸ ꓠꓯꓸ ꓗꓳꓹ ꓛꓬ ꓓꓳ ꓡ ꓕꓯ ꓦ ꓡꓱ ꓢꓴ ꓔꓯ ꓢꓰꓼ ꓟ ꓦꓬꓼ ꓠꓬꓲ ꓛꓲ ꓡ ꓕꓯ ꓥꓪ ꓮ ꓟ ꓥ ꓟꓲ ꓗꓸ ꓠꓯꓸ ꓢꓲ ꓗꓪ ꓖꓼ ꓡ ꓥ ꓥ꓿ ꓖꓳ ꓡꓱ ꓢꓲ ꓠꓬꓲ ꓥꓪ ꓠꓴꓽ ꓔꓬ ꓖꓴ ꓠꓬ ꓬꓲꓻ ꓚꓳ ꓓꓰ ꓟꓶꓽ ꓡ ꓛꓲ ꓓꓰ ꓗꓳ ꓐꓽ ꓗꓪ ꓬꓲꓻ ꓚꓳ ꓓꓰ ꓗꓪ ꓔꓬ ꓪꓴꓽ ꓡ ꓫꓵꓽ ꓥꓳ꓿ ꓤ ꓠꓱ ꓤ ꓗꓹ ꓟ ꓦꓬꓼ ꓠꓬꓲ ꓗꓪ ꓥꓪ ꓠꓴꓽ ꓮꓽ ꓐꓽ ꓡꓰ ꓕꓱ ꓡꓱ ꓐꓯ ꓖꓶ ꓡ ꓥ꓿ ꓮꓽ ꓐꓽ ꓐꓴ ꓠꓴ ꓟꓲꓽ ꓗꓪ ꓬꓲ ꓪꓴꓸ ꓦ ꓡꓱˍ ꓟ ꓦꓬꓼ ꓠꓬꓲ ꓗꓪ ꓕꓳ ꓶ ꓟꓽ ꓙꓳ ꓙꓳ ꓥ꓿ ꓓꓳꓹ ꓟꓴ ꓕꓳ ꓶ ꓟꓽ ꓙꓳ꓾ ꓢꓲꓽ ꓫꓬ ꓕꓳ ꓶ ꓟꓽ ꓙꓳ꓿ ꓟꓸ ꓟꓲ ꓟꓸ ꓢꓴ ꓡꓰ ꓕꓲ ꓧꓪ ꓟꓸ ꓡ ꓠꓬ ꓬꓲꓼ ꓙꓰ ꓗꓸ ꓠꓯꓸ ꓢꓲ ꓗꓪ ꓔꓯꓸ ꓔꓯꓸ ꓡꓰ ꓓꓵꓽ ꓙ ꓛꓲ ꓥ ꓘꓶꓸ ꓟꓽ ꓢꓷ꓿ ꓟꓴꓽ ꓖꓪ ꓟꓸ ꓖꓶ ꓡ ꓥ ꓟꓲ ꓢꓯꓼ ꓠꓬ ꓔꓯꓸ ꓔꓯꓸ ꓚꓲꓸ ꓟꓶ ꓬꓲ ꓐꓯ ꓘꓶꓽ ꓚꓲꓸ ꓟꓽ ꓟꓶ ꓙꓳ ꓥ꓿ ꓖꓳ ꓡꓱ ꓠꓬ ꓟꓴꓽ ꓖꓪ ꓟ ꓕꓱ ꓡꓱ ꓖꓪ ꓙꓳ ꓥ꓿ ꓟꓸ ꓒ ꓐꓴ ꓙꓰ ꓗꓸ ꓠꓯꓸ ꓠꓬ ꓢꓲ ꓒꓽ ꓠꓴ ꓔꓯ ꓥꓪ ꓓꓰꓽ ꓡ ꓥꓳ꓾ ꓠꓴ ꓟꓽ ꓙꓳ ꓠꓬ ꓮ ꓡꓲ ꓟꓽ ꓬꓲ꓾ ꓠꓴ ꓙꓳ ꓐꓯ ꓠ ꓕꓲ ꓟꓽ ꓖꓶ ꓡꓯ ꓳ ꓬꓲ ꓔꓶꓸ ꓓꓴ ꓬꓰ ꓠꓲ ꓕꓲ ꓐꓯ ꓙꓳ꓿ ꓕꓱ ꓡꓱ ꓚ ꓟꓸ ꓖꓶ ꓡ ꓥ꓿ ꓬꓲ ꓪꓽ ꓟꓴꓽ ꓖꓪ ꓬꓲ ꓪꓴꓸ ꓦ ꓡꓱˍ ꓕꓯ ꓓꓳꓹ ꓟꓴ ꓕꓳ ꓶ ꓟꓽ ꓙꓳ ꓕꓯ ꓟꓴꓽ ꓖꓪ ꓕꓱ ꓡꓱ ꓖꓪ ꓥ ꓚ ꓟꓸ ꓖꓶ ꓡ ꓥ꓿ ꓗꓽ ꓠꓯꓸ ꓥꓪ ꓤ ꓠꓱ ꓬꓲꓻ ꓚꓴ ꓓꓰ ꓗꓪ ꓔꓬ ꓕꓯ ꓟꓴ ꓡ ꓫꓵꓸ ꓓꓰ ꓗꓪ ꓕꓳ ꓶ ꓢꓳ ꓥ꓿ ꓕꓱ ꓡꓱ ꓔꓬ ꓟ ꓦꓬꓼ ꓠꓬꓲ ꓗꓪ ꓤ ꓟꓶ ꓡꓯꓸ ꓐꓴ ꓖꓶ ꓟꓴꓽ ꓖꓪ ꓕꓱ ꓡꓱ ꓖꓪ ꓫꓵꓽ ꓑ ꓙꓽˍ ꓥ꓿ ꓤ ꓟꓶ ꓡꓯꓸ ꓐꓴ ꓠꓬ ꓢꓴ ꓡꓰ ꓕꓳ ꓶ ꓩꓴ ꓡ ꓟ ꓔꓯ ꓦꓴ ꓠꓬꓲ ꓠ ꓗꓹ ꓟ ꓥ꓿ ꓖꓳ ꓡꓱ ꓕꓯ ꓕꓱ ꓡꓱ ꓖꓪ ꓙꓳ ꓥ꓿ ꓜꓶꓽ ꓜꓶꓽ ꓗꓪ ꓔꓲ ꓠꓲꓹ ꓒꓴ ꓬꓰ ꓐꓯ ꓠꓽ ꓡ ꓚ ꓓꓳ ꓢꓴ ꓐꓯ ꓖꓴ ꓟꓽ ꓓ꓿ ꓶꓼ ꓤ ꓗꓪ ꓔꓲ ꓠꓲꓹ ꓒꓴ ꓬꓰ ꓐꓯ ꓠꓽ ꓡ ꓚ ꓓꓳ ꓢꓴ ꓖꓶ ꓟ ꓙꓳ ꓓꓳ ꓕꓲ ꓐꓯ ꓖꓶ꓿ ꓤ ꓟꓶ ꓤ ꓐꓴ ꓠꓬ ꓥꓪ ꓠꓴ ꓤ ꓠꓱ ꓟ ꓗꓹ ꓟ ꓦꓬꓼ ꓠꓬꓲ ꓗꓪ ꓕꓱ ꓡꓱ ꓖꓪ ꓔꓬ ꓥ ꓥ꓿ ꓦ ꓡꓱ ꓢꓴ ꓘꓴꓽ ꓗꓪ ꓪꓴꓽ ꓡ ꓠꓬꓲ ꓦ ꓡꓱ ꓢꓴ ꓐꓴ ꓟꓴꓽ ꓖꓪ ꓕꓱ ꓡꓱ ꓖꓪ ꓫꓬ ꓟꓲ ꓤ ꓠꓱ ꓤ ꓕꓯ ꓑ ꓙꓽ ꓥ ꓥ꓿ ꓟꓽ ꓚꓲ ꓛꓲ ꓠꓬ ꓪꓴ-ꓢ ꓟꓬꓱꓽ ꓬꓰ ꓢꓴ ꓒꓬꓱꓼ ꓡ ꓠꓹ ꓟ ꓠꓬ ꓟꓽ ꓓꓵꓽ ꓙꓽ ꓔ ꓥ꓿ ꓞꓲ ꓣꓳ ꓕꓯ ꓟꓲ ꓕꓱ ꓡꓱ ꓟꓽ ꓓꓵꓽ ꓙꓽ꓿ ꓪ ꓡꓯ ꓟꓲ ꓪꓴ-ꓢ ꓡꓰ ꓪꓴ-ꓢ ꓟꓬꓱꓽ ꓬꓰ ꓢꓴ ꓒꓬꓱꓼ ꓡ ꓠꓹ ꓟ ꓡꓰ ꓚꓬꓴ ꓙ ꓡꓰ ꓧꓳꓽ ꓙ ꓟ ꓔꓯ ꓮꓽ ꓟꓬꓹ ꓫꓵꓽ ꓗꓪ ꓐꓰ ꓔꓳꓹ ꓜꓳꓽ ꓟꓶˍ ꓥ ꓥ꓿ ꓟꓸ ꓟꓲ ꓗꓪ ꓡꓳꓸ ꓠꓬꓲ ꓕꓯ ꓣꓳ ꓕꓲ ꓣꓳ ꓡꓰ ꓕꓲ ꓣꓳ ꓔꓯ ꓠꓬ ꓪꓴ-ꓢ ꓡꓰ ꓚꓬꓴ ꓙ ꓔ ꓥ ꓕꓱ ꓡꓱ ꓐꓯˍ ꓟ ꓣꓳ ꓡꓳꓸ ꓟꓳˍ ꓥ ꓥ꓿ ꓬꓲ ꓚꓰ ꓪꓴꓸ ꓕꓳ ꓶ 6 ꓕꓱ 8 ꓝꓲꓸ ꓗꓪ ꓡꓳꓸ ꓠꓬꓲ ꓕꓯ ꓪꓴ-ꓢ ꓡꓰ ꓠꓴꓽ ꓪꓽ ꓔꓯ ꓚꓬꓴ ꓙ ꓡꓳ ꓣꓳ ꓥ꓿ ꓮꓸ ꓫꓵ ꓑꓶꓸ ꓓꓴ ꓠꓴꓽ ꓪꓽ ꓔꓯ ꓚꓬꓴ ꓙ ꓡ ꓐꓯ ꓠꓬ 6 ꓕꓱ 8 ꓝꓲꓸ ꓗꓪ ꓐꓯ ꓠꓬ ꓪꓴ-ꓢ ꓠꓬ ꓠꓴꓽ ꓪꓽ ꓔꓯ ꓠꓲꓹ ꓒꓴˍ ꓡꓳ ꓕꓱ ꓡꓱ ꓐꓯˍ ꓥ꓿ ꓮꓸ ꓫꓵ ꓑꓶꓸ ꓓꓴ ꓪꓴ-ꓢ ꓠꓬ ꓠꓴꓽ ꓪꓽ ꓔꓯ ꓠꓲꓹ ꓒꓴˍ ꓐꓯ ꓕꓯ 6 ꓕꓱ 9 ꓝꓲꓸ ꓗꓪ ꓥ꓿ 9 ꓝꓲꓸ ꓗꓪ ꓐꓯˍ ꓟ ꓠꓬ ꓠꓴꓽ ꓪꓽ ꓠꓬ ꓙꓲ ꓫꓬꓹ ꓢꓴ ꓥ ꓡꓳ ꓕꓱ ꓡꓱ ꓐꓯˍ ꓥ꓿ ꓙꓲ ꓫꓬꓹ ꓢꓴ ꓥ ꓡꓳ ꓠꓬꓲ ꓬꓲ ꓕꓲ ꓜꓶꓻ ꓗꓪ ꓟ ꓡ ꓞꓳ ꓠꓬ ꓥꓶˍ ꓟ ꓡ ꓞꓳ ꓡꓰ ꓥꓳ꓿ ꓖꓳ ꓡꓱ ꓟꓲ ꓠꓴꓽ ꓪꓽ ꓠꓬ ꓙꓲ ꓫꓬꓹ ꓢꓴ ꓥ꓾ ꓪꓴ-ꓢ ꓔꓯ ꓠꓲꓹ ꓠꓵ ꓢꓴ ꓥ ꓕꓱ ꓡꓱ ꓐꓯˍ ꓥ꓿ ꓝꓮꓲ ꓕꓲ ꓘꓶꓽ ꓠꓬ ꓪꓴ-ꓢ ꓐꓰ ꓙꓻ ꓡꓯꓽ ꓘꓳ ꓞꓳ ꓥ ꓡꓳ ꓕꓱ ꓡꓱ ꓐꓯˍ꓿ ꓠꓬꓲꓸ ꓠꓬꓲ ꓣꓳ ꓕꓲ ꓧꓪ ꓔꓬ ꓢꓴ ꓐꓴ ꓙꓲ ꓫꓬꓹ ꓢꓴ ꓥ ꓡ꓾ ꓪꓴ-ꓢ ꓐꓰ ꓙꓻ ꓡꓯꓽ ꓘꓳ ꓞꓳ ꓥ ꓡ꓾ ꓪꓴ-ꓢ ꓠꓲꓹ ꓒꓴˍ ꓟ ꓡ ꓞꓳ ꓥ ꓡ꓾ ꓣꓳ ꓚꓲ ꓛꓬ ꓔꓯˍ ꓟꓲ ꓣꓳ ꓓꓵꓽ ꓙ ꓠꓬꓲ ꓥ꓿ ꓝꓮꓲ ꓡꓳ ꓔꓶ ꓔꓯˍ ꓟꓲ ꓪꓴ-ꓢ ꓡꓰ ꓚꓬꓴ ꓙ ꓟ ꓣꓳ ꓕꓱ ꓡꓱ ꓡꓳꓸ ꓟꓳˍ꓿ 2 ꓒꓲ-ꓕꓲ ꓕꓳ ꓶ 2 ꓕꓱ 7 ꓝꓲꓸ ꓗꓪ ꓕꓱ ꓡꓱ ꓐꓯˍ ꓥ꓿ ꓡꓳ ꓔꓶ ꓠꓬ ꓙꓲ ꓫꓬꓹ ꓢꓴ ꓥ ꓡꓳ ꓕꓱ ꓡꓱ ꓐꓯˍ ꓫꓵ꓿ ꓖꓳ ꓡꓱ ꓠꓬꓲ ꓢꓳ-ꓓꓳ-ꓟ ꓖꓳ-ꓟꓳ-ꓣ ꓡꓳ ꓒꓱ ꓔꓯ ꓪꓴ-ꓢ ꓡꓰ ꓮꓸ ꓔꓳꓸ ꓛꓴˍ ꓕꓯ ꓡꓳ ꓔꓶ ꓐꓰ ꓬꓲ ꓕꓲ ꓦꓲ ꓢꓴ ꓔꓯ ꓟꓽ ꓛꓴ꓿ ꓟꓴꓽ ꓗꓪ ꓝꓲ ꓓꓴ ꓝꓲ ꓩꓴ ꓗꓷ ꓢꓲ ꓠꓬꓲ ꓡꓳ ꓒꓱ ꓖꓳ ꓟ ꓗꓪ ꓐꓰ ꓚꓬꓴ ꓓꓳ ꓡ ꓡꓳ꓿ ꓮ ꓡꓲ ꓐꓯ ꓠꓬ ꓙꓲ ꓫꓬꓹ ꓢꓴ ꓥ ꓡꓳ ꓕꓱ ꓡꓱ ꓐꓯˍ ꓥ꓿ ꓓ-ꓠꓲ-ꓡꓲ ꓕꓳ ꓶ ꓗꓪ ꓡꓳꓸ ꓠꓬꓲ ꓕꓯ ꓓ-ꓠꓲ-ꓡꓲ ꓕꓳ ꓶ 6 ꓕꓱ 22 ꓝꓲꓸ ꓗꓪ ꓓ-ꓠꓲ-ꓡꓲ ꓔꓯ ꓡꓽ ꓢꓯꓹ ꓐꓱ ꓗꓪ ꓐꓰ ꓚꓬꓴ ꓓꓳ ꓡ ꓥ ꓕꓱ ꓡꓱ ꓐꓯˍ ꓥ꓿ ꓡꓽ ꓢꓯꓹ ꓠꓬ ꓣꓳ ꓠꓬ ꓢꓷꓸ ꓝꓲꓼ ꓟꓲ ꓕꓱ ꓡꓱ ꓐꓯˍ ꓥꓳ ꓥ꓿ ꓡꓽ ꓢꓯꓹ ꓡꓰ ꓓ-ꓠꓲ-ꓡꓲ ꓔꓯ ꓟꓽ ꓜꓽ꓾ ꓘꓳꓼˍ ꓟꓲ ꓟꓽ ꓘꓳꓼ꓾ ꓮ ꓡꓲˍ ꓟꓲ ꓟꓽ ꓗꓷ ꓡꓰ ꓝꓲ꓿ ꓮꓸ ꓫꓵ ꓑꓶꓸ ꓓꓴ ꓥ ꓐꓯˍ ꓕꓯ ꓓ-ꓠꓲ-ꓡꓲ ꓠꓬ ꓪꓴ-ꓢ ꓔꓯ ꓟꓽ ꓛꓬ ꓡꓰ꓾ ꓪ ꓔꓲ ꓔꓯˍ ꓟꓲ ꓟꓽ ꓛꓬ ꓡꓰ ꓕꓱ ꓡꓱ ꓐꓯ ꓔ ꓥ꓿ ꓝꓮꓲ ꓠꓬ ꓓ-ꓠꓲ-ꓡꓲ 6 ꓕꓱ 23 ꓝꓲ ꓗꓪ ꓐꓯˍ ꓟ ꓠꓬ ꓪꓴ-ꓢ ꓔꓯ ꓦ ꓡꓱˍ ꓠꓬꓲ ꓮ ꓡꓲˍ ꓟꓲ ꓟꓽ ꓗꓷ ꓡꓰ ꓙꓳ ꓥ꓿ ꓪꓴ-ꓢ ꓔꓯ ꓦ ꓡꓱˍ ꓥ ꓕꓱ ꓡꓱ ꓐꓯˍ ꓫꓵ꓿ ꓠꓬꓲꓸ ꓠꓬꓲ ꓣꓳ ꓮꓽ ꓟ ꓔꓯ ꓦ ꓡꓱ ꓔꓬ ꓡ꓿ ꓪꓴ-ꓢ ꓔꓯ ꓦ ꓡꓱ ꓔꓬ ꓠꓬ ꓪꓴ-ꓢ ꓔꓯ ꓛꓬꓻ ꓡꓰ ꓔꓬ ꓡ꓿ ꓣꓳ ꓓꓵꓽ ꓙꓽ ꓠꓬꓲ ꓣꓳ ꓟꓽ ꓛꓬꓻ ꓡꓰ ꓔꓬ ꓐꓷˍ ꓠꓬ ꓪꓴ-ꓢ ꓡꓰ ꓣꓳ ꓔꓯ ꓚꓬꓴ ꓙ ꓥꓳ꓿ ꓓ-ꓠꓲ-ꓡꓲ ꓔꓯ ꓡꓰ ꓐꓰ ꓚꓬꓴ ꓙ ꓥꓳ꓿ ꓓ-ꓠꓲ-ꓡꓲ 3 ꓕꓱ 8 ꓝꓲꓸ ꓗꓪ ꓐꓰ 30 ꓝꓲꓸ ꓗꓪ ꓡꓳꓸ ꓠꓬꓲ ꓕꓯ ꓓ-ꓠꓲ-ꓡꓲ ꓬꓲ ꓛꓳꓽ ꓒꓯꓹ ꓢ ꓣꓳ ꓔꓯ ꓪꓴ-ꓢ ꓡꓰ ꓚꓬꓴ ꓙ ꓟ ꓡꓳꓸ ꓟꓳˍ꓿ ꓠꓲꓽ ꓐꓬꓱꓽ ꓢꓲ ꓐꓬꓱꓽ ꓔꓯ ꓪꓴꓸ ꓓꓵ ꓟꓽ ꓕꓱꓼ꓿ ꓬꓲ ꓪꓽ ꓢ ꓣꓳ ꓠꓬ ꓠꓱꓸ ꓐꓯꓼ ꓢꓴ ꓠꓬ ꓮꓽ ꓙꓵ ꓢꓴ ꓓꓵ ꓕꓱꓼ ꓔꓬ꓿ ꓖꓳ ꓡꓱ ꓟꓲ ꓕꓱ ꓢ ꓣꓳ ꓠꓬ ꓪꓴ-ꓢ ꓟꓽ ꓥ ꓟ ꓢꓲ ꓔꓯ ꓪꓴꓸ ꓓꓵ ꓟꓽ ꓕꓱꓼ꓿ ꓪꓴꓸ ꓓꓵ ꓟꓽ ꓕꓱꓼ ꓠꓬꓲ ꓪꓴ-ꓢ ꓡꓰ ꓬꓲ ꓪꓽ ꓔꓯ ꓚꓬꓴ ꓙ ꓡꓳ꓿ ꓮꓸ ꓔꓳꓸ ꓗꓪ ꓡꓳ ꓗꓷˍ ꓟꓲ ꓮꓸ ꓔꓳꓸ ꓡꓰ ꓮ ꓡꓲ ꓟꓽ ꓗꓷ ꓡꓰ꓿ ꓪꓴꓸ ꓞꓱ ꓕꓲ ꓚꓬ ꓥ ꓟꓲ ꓮꓸ ꓔꓳꓸ ꓟꓽ ꓐꓬ ꓗꓷ ꓙꓳ ꓥ꓿ ꓬꓲ ꓪꓽ ꓐꓴ ꓞꓶꓽ ꓥ ꓟꓲ ꓮꓸ ꓔꓳꓸ ꓬꓲ ꓐꓵꓽ ꓟꓽ ꓞꓵꓽ ꓠꓵ꓿ ꓮꓸ ꓔꓳꓸ ꓗꓪ ꓐꓰ ꓚꓬꓴ ꓙ ꓗꓷꓳ꓿ ꓮꓸ ꓫꓵ ꓑꓶꓸ ꓓꓴ ꓥ ꓡ ꓐꓯ ꓠꓬ ꓪꓴ-ꓢ ꓔꓯ ꓙꓳ ꓒꓵꓽˍ ꓟ ꓑꓶꓸ ꓓꓴ ꓥ ꓡꓳ꓿ ꓪꓴ-ꓢ ꓟꓽ ꓥ ꓠꓬ ꓠꓱꓸ ꓐꓯꓼ ꓔꓯ ꓪꓴꓸ ꓓꓵ ꓟꓽ ꓕꓱꓼ ꓠꓬꓲ ꓥ꓿ ꓖꓳ ꓡꓱ ꓠꓬꓲ ꓠꓬꓲꓸ ꓠꓬꓲ ꓣꓳ ꓔꓯˍ ꓟꓲ ꓬꓰ-ꓢꓴ ꓡꓰ ꓚꓬꓴ ꓙ ꓗꓷꓳ꓿ ꓠꓬꓲꓸ ꓠꓬꓲ ꓣꓳ ꓕꓲ ꓗꓪ ꓠꓬꓲꓸ ꓠꓸ ꓔꓬ ꓢꓴ ꓕꓲ ꓣꓳ ꓡꓰ ꓕꓲ ꓣꓳˍ ꓟꓲ ꓚꓬꓴ ꓙ ꓟ ꓟꓶ ꓢꓲ ꓥꓳ꓿ ꓙꓲ ꓫꓬ ꓟ ꓠꓯꓸꓼ ꓗꓪ ꓞꓳ ꓙꓳ ꓔꓬ ꓡ꓿ ꓣꓳ ꓚꓲ ꓛꓬ ꓔꓯ ꓣꓳ ꓓꓵꓽ ꓙ ꓠꓬꓲ ꓙꓲ ꓫꓬ ꓟ ꓠꓯꓸꓼ ꓗꓪ ꓞꓳ ꓙꓳ ꓔꓬ ꓐꓷˍ ꓠꓬ ꓪꓴ-ꓢ ꓔꓯ ꓛꓬꓻ ꓡꓰ ꓟ ꓝꓴꓲ ꓬꓰ ꓢꓴ ꓟꓽ ꓥ꓿ ꓪꓴ-ꓢ ꓔꓯ ꓛꓬꓻ ꓡꓰ ꓟ ꓝꓴꓲ ꓬꓰ ꓢꓴ ꓟꓽ ꓥ ꓐꓷˍ ꓠꓬ ꓪꓴ-ꓢ ꓡꓰ ꓣꓳ ꓔꓯ ꓠꓬꓲ ꓙ ꓡꓳꓸ ꓙ ꓖꓶˍ ꓥꓳ꓿ ꓪꓴ-ꓢ ꓡꓰ ꓥꓪ ꓔꓯ ꓚꓬꓴ ꓙ ꓗꓷ ꓟ ꓮꓽ ꓟꓬꓹ ꓧꓪ ꓕꓱ ꓡꓱ ꓙꓳˍ ꓥ ꓥ꓿ ꓬꓲ ꓚꓳ ꓓꓰ ꓐꓰ ꓟꓽ ꓡ ꓫꓵꓸ ꓓꓰ ꓠꓬꓲꓽ ꓗꓴꓸ ꓚ ꓗꓪ ꓠꓬ ꓟꓶꓽ ꓡ ꓠꓯ ꓣꓱ ꓕꓲ ꓓꓴꓽ ꓙꓳˍ꓿ ꓟꓶꓽ ꓡ ꓠꓯ ꓣꓱ ꓖꓳ ꓟ ꓗꓪ ꓠꓬ ꓐꓶꓼ ꓡ ꓔꓬ ꓥ ꓕꓱ ꓡꓱ ꓐꓯˍ ꓥ ꓥ꓿ ꓐꓶꓼ ꓡ ꓐꓯˍ ꓟ ꓠꓬ ꓡꓴꓽ ꓓꓽ ꓟ ꓩꓴ ꓓꓽ ꓟ ꓥ ꓥ꓿ ꓟꓬ ꓢꓶꓽ ꓥ ꓟꓲ ꓟꓬ ꓢꓶꓽ ꓗꓪ ꓐꓰˍ ꓟꓲ ꓕꓲ ꓟ ꓔꓯ ꓟꓳꓻ ꓡꓳ꓿ ꓫꓬꓼ ꓡꓳ ꓒ ꓐꓰ ꓡꓳ ꓟꓲꓽ ꓒ ꓢꓰꓼ ꓡꓯꓽ ꓘꓳ ꓡ ꓕꓯ ꓐꓳꓽ ꓢꓶꓽ ꓕꓱ ꓟ ꓠꓬ ꓟꓶꓽ ꓡ ꓫꓵꓸ ꓔꓲ ꓓꓽ ꓖꓴ ꓛꓲ ꓔꓲ ꓗꓪ ꓕꓲ ꓢꓶꓽ ꓬꓯꓼ ꓡꓰ ꓢꓲ ꓠꓬꓲ ꓖꓳ ꓗꓪ ꓔꓬ ꓟ ꓡꓴꓽ ꓓꓽ ꓟ ꓐꓶꓼ ꓡ ꓓꓽ ꓟ ꓠꓬ ꓓꓳ ꓡ ꓢꓲ ꓠꓬꓲ ꓬꓲ ꓚꓳ ꓔꓲ ꓪꓽ ꓘꓴ ꓦꓲ ꓗꓸ ꓠꓯꓸ ꓢꓲ ꓗꓪ ꓚꓳ ꓑꓳꓸ ꓕꓲ ꓕꓲ ꓗꓪ ꓑꓲꓸ ꓫꓴꓸ ꓟꓲ ꓘꓶꓽ ꓗꓪ ꓫꓵꓻꓳ꓿ ꓡꓯꓼ ꓐꓳ ꓕꓱ ꓡꓱ ꓐꓳ ꓕꓯ ꓫꓵꓽ ꓐꓳ ꓕꓲ ꓡꓯꓼ ꓐꓽ ꓕꓱ ꓡꓱ ꓙꓳˍ ꓥ ꓥ꓿ ꓫꓵꓽ ꓐꓳ ꓐꓰ ꓕꓲ ꓡꓯꓼ ꓐꓽ ꓙꓳˍ꓿ ꓥꓪ ꓠꓴꓽ ꓟꓳꓻ ꓕꓯ ꓠꓬꓲ ꓫꓵꓻ ꓢꓲ ꓠꓬꓲ ꓬꓲ ꓛꓲ ꓛꓲ ꓡꓰ ꓖꓳ ꓬꓲ ꓠꓲꓹ ꓖꓴ ꓡꓰ ꓙꓳˍ ꓥ꓿ ꓬꓲ ꓠꓲꓹ ꓖꓴ ꓕꓱ ꓟ ꓕꓱ ꓡꓱ ꓔꓳꓹ ꓗꓷ ꓔ ꓕꓯ ꓬꓲ ꓘꓴ ꓠꓯꓸꓼ ꓗꓪ ꓟꓯꓼ ꓒ ꓡꓰ ꓐꓰ ꓫꓳ ꓓꓵꓽ ꓙꓰ ꓓꓻ ꓥ ꓥ꓿ ꓩꓴ ꓕꓲ ꓪꓴꓻ ꓗꓹ ꓫꓵꓽ ꓥ꓿ ꓩꓴ ꓕꓱ ꓟ ꓠꓬ ꓡ ꓞꓳ ꓔꓯˍ ꓟꓲ ꓜꓽ ꓥ ꓥ꓿ ꓥꓪ ꓠꓴꓽ ꓤ ꓠꓱ ꓤ ꓗꓹ ꓕꓯ ꓮꓸ ꓙꓵ ꓢꓸ ꓖꓴ ꓗꓪ ꓙꓰ ꓕꓯ ꓢꓲ ꓒ ꓦꓬꓼ ꓠꓬꓲ ꓪꓽ ꓘꓴ ꓓꓳ ꓠꓬ ꓮꓸ ꓙꓵ ꓢꓸ ꓖꓴ ꓗꓪ ꓙꓰˍ ꓥ ꓥ꓿ ꓟꓶ ꓡ ꓠꓯꓸ ꓣꓳ ꓗꓪ ꓮꓸ ꓙꓵ ꓢꓸ ꓙꓰ ꓕꓯ ꓤ ꓟꓶ ꓤ ꓠꓬꓲꓽ ꓣꓳ ꓟ ꓠꓬ ꓮꓸ ꓙꓵ ꓗꓪ ꓙꓰ ꓖꓴ꓿ ꓮꓽ ꓘꓶꓸ ꓠꓯꓸ ꓟ ꓘꓶ ꓟꓽ ꓥ ꓠꓬꓲꓽ ꓑꓯꓸ ꓛꓬ ꓡꓰ ꓠꓯꓸ ꓥ꓿ ꓖꓳ ꓡꓯ ꓟꓲ ꓕꓲ ꓣꓳ ꓟ ꓠꓬ ꓬꓲꓼ ꓡ꓾ ꓕꓲ ꓣꓳ ꓟ ꓠꓬ ꓟꓽ ꓟꓳ꓿ ꓠꓻ ꓡꓰ ꓕꓲ ꓙꓵꓹ ꓛꓲ ꓧꓪ ꓥ ꓟꓲ ꓧꓪ ꓟꓽ ꓟꓳ꓿ ꓖꓳ ꓡꓯ ꓟꓲ ꓕꓲ ꓙꓵꓹ ꓗꓸ ꓠꓯꓸ ꓠꓬ ꓮꓽ ꓢꓳꓸ ꓕꓯ ꓬꓲ ꓔꓬ ꓟ ꓖꓳ ꓕꓲ ꓔꓳꓸ ꓗꓪ ꓔꓬ꓿ ꓬꓲ ꓡ ꓢꓲ ꓤ ꓟꓶ ꓤ ꓡꓰ ꓐꓯˍ ꓟ ꓠꓬ ꓢꓲ ꓓꓱꓽ ꓓꓽ ꓟ ꓔꓯ ꓪꓳꓻ ꓢꓲ ꓠꓬꓲ ꓙꓰ ꓗꓷꓳ꓿ ꓕꓱ ꓡꓱ ꓐꓯ ꓬꓲ ꓛꓳꓽ ꓒꓯꓹ ꓠꓬ ꓬꓲ ꓠꓬ ꓪꓳꓻ ꓟꓽ ꓟꓶ ꓓꓴ꓿ ꓖꓳ ꓡꓱ ꓠꓬ ꓬꓲ ꓛꓳꓽ ꓒꓯꓹ ꓠꓬ ꓙꓰ ꓗꓷꓳ ꓐꓯˍ ꓟ ꓠꓬ ꓟꓽ ꓙꓰ ꓗꓷ ꓓꓴ ꓗꓪ ꓬꓲ ꓔꓬ ꓖꓴ ꓗꓪ ꓧꓶꓸ ꓕꓯ ꓬꓲ ꓦꓰꓼ ꓔꓬ ꓟ ꓖꓳ ꓕꓲ ꓔꓳꓸ ꓗꓪ ꓫꓵꓻꓳ꓿ ꓬꓲ ꓗꓳ ꓓꓵꓽ ꓕꓲ ꓗꓳ ꓓꓵꓽ ꓡꓱꓸꓼ ꓠꓬ ꓬꓲꓹ ꓡꓱꓼ ꓬꓲꓹ ꓡꓱ ꓢ ꓑꓬ ꓟꓲ ꓔ ꓟ ꓡꓰ ꓐꓰ ꓕꓱ ꓡꓱ ꓗꓹ꓿ ꓬꓲ ꓗꓶꓸ ꓝꓲꓸ ꓕꓱ ꓗꓪ ꓠꓬ ꓬꓲ ꓘꓴ ꓠꓬꓲꓽ ꓘꓴ ꓘꓴ ꓔ ꓥ꓿ ꓮ ꓡꓲ ꓩꓴ ꓖꓳ ꓟ ꓡꓰ ꓬꓲ ꓢꓲꓽ ꓛꓲꓼ ꓗꓷ ꓖꓳ ꓫꓵꓻ ꓕꓯ ꓢꓲ ꓡꓰ ꓟꓳꓻ꓿ ꓗꓸ ꓠꓯꓸ ꓕꓯ ꓜꓽ ꓖꓴ ꓡꓯꓸ ꓢ ꓣꓳ ꓬꓲ ꓚꓳ ꓓꓰ ꓗꓪ ꓟꓶ ꓡ ꓫꓵꓸ ꓓꓰ ꓗꓪ ꓮꓽ ꓙꓵ ꓢ ꓙꓽ ꓥ ꓥ꓿ ꓮꓽ ꓙꓵ ꓢ ꓗꓴꓸ ꓢꓴ ꓡꓰ ꓥꓳ꓾ ꓬꓲ ꓡꓯꓼ ꓪꓴ ꓗꓴꓸ ꓢꓴ ꓡꓰ ꓥꓳ꓿ ꓗꓳꓸ ꓐꓽ ꓗꓪ ꓠꓬꓲꓽ ꓣꓳ ꓡꓰ ꓛꓲ ꓬꓰ꓿ ꓕꓲ ꓣꓳ ꓟ ꓠꓬ ꓮꓸ ꓛꓲ ꓕꓲ ꓟ ꓔꓯ ꓣꓴ ꓖꓶ ꓣꓴ ꓟꓽ ꓟꓶ꓾ ꓠꓬꓲꓽ ꓟ ꓔꓯ ꓣꓴ ꓖꓶ ꓣꓴ ꓟꓽ ꓟꓶ ꓐꓴ ꓙꓰ ꓥ꓿ ꓐꓴ ꓙꓰ ꓢꓲ ꓠꓬꓲ ꓕꓲ ꓧꓪꓸ ꓔꓵꓸ ꓡꓰ ꓓꓳ ꓡ꓾ ꓠꓬꓲꓽ ꓧꓪꓸ ꓔꓵꓸ ꓡꓰ ꓓꓳ ꓡ꓾ ꓢ ꓧꓪꓸ ꓔꓵꓸ ꓡꓰ ꓠꓬ ꓟꓽ ꓓꓳ ꓡꓳ꓿ ꓬꓲ ꓫꓵꓻ ꓟꓳˍ ꓟꓲ ꓟꓽ ꓟꓳ꓾ ꓬꓲ ꓗꓳꓸ ꓓꓱꓽˍ ꓟꓲ ꓟꓽ ꓟꓳ꓿ ꓖꓳ ꓡꓱ ꓟꓲ ꓟꓶꓽ ꓡꓽ ꓫꓵꓸ ꓓꓰ ꓢꓴ ꓡꓰ ꓐꓯˍ ꓟ ꓠꓬ ꓡꓽ ꓞꓳ ꓛꓳꓼ ꓣꓳ ꓮꓸ ꓙꓵ ꓢꓸ ꓡ ꓠꓴ꓿ ꓚꓵ ꓚꓵ ꓠꓬꓲ ꓢ ꓣꓳ ꓥꓳ ꓥ꓿ ꓖꓳ ꓡꓱ ꓟꓶꓽ ꓡꓽ ꓫꓵꓸ ꓓꓰ ꓢꓴ ꓟꓳˍ ꓟ ꓠꓬ ꓛꓳꓼ ꓣꓳ ꓟꓳˍ ꓬꓰ꓿ ꓪ ꓕꓯ ꓖꓳ ꓠꓬꓲꓽ ꓣꓳ ꓟ ꓠꓬ ꓗꓳ ꓐꓽ ꓗꓪ ꓛꓲ ꓥ ꓟꓲ ꓢꓸ ꓬꓲꓼ ꓡ ꓟꓽ ꓑꓶꓸ ꓥ꓿ ꓟꓶ ꓛꓲ ꓓꓸ ꓓꓴꓽ ꓡꓯꓼ ꓖꓪꓽ ꓔ ꓢꓲ ꓠꓬꓲ ꓕꓽ ꓖꓳꓽ ꓗꓪ ꓔꓲ ꓚꓬꓼ ꓬꓲꓼ ꓡ ꓥ ꓥ꓿ ꓦꓬꓼ ꓠꓬꓲ ꓖꓳ ꓟ ꓗꓪ ꓥꓪ ꓠꓬ ꓤ ꓠꓱ ꓤ ꓡꓰ ꓗꓹ ꓢꓰꓽ ꓥ ꓥ꓿ ꓖꓳ ꓕꓯ ꓕꓲ ꓠꓬꓲ ꓙꓳˍ ꓕꓯ ꓥꓪ ꓟꓬꓹ ꓙꓰ ꓡꓳ ꓗꓪ ꓙꓰ ꓢꓸ ꓙꓰ ꓢꓸ ꓬꓰ ꓕꓯ ꓮꓽ ꓘꓶꓸ ꓢꓸ ꓟꓽ ꓗꓴꓸ ꓥ꓿ ꓮꓽ ꓘꓶꓸ ꓢꓸ ꓟꓽ ꓗꓴꓸ ꓠꓬꓲ ꓬꓲꓻ ꓙꓬ ꓗꓪ ꓕꓱ ꓡꓱ ꓐꓴ ꓙꓰˍ ꓫꓵꓽ꓿ ꓤ ꓖꓴ ꓡꓯꓸ ꓐꓴ ꓠꓬ ꓮꓽ ꓟꓬꓹ ꓬꓲ ꓘꓶꓽ ꓗꓪ ꓔꓬ꓿ ꓡꓯꓸ ꓟꓲ ꓤ ꓖꓴ ꓡꓯꓸ ꓐꓴ ꓮꓽ ꓟꓬꓹ ꓗꓪ ꓟ ꓕꓲ ꓣꓳ ꓠꓬ ꓥꓪ ꓔꓯ ꓣꓴ ꓖꓶ ꓡ ꓥ ꓥ꓿ ꓥꓪ ꓬꓲꓻ ꓡꓯꓼ ꓪꓳꓻ ꓟꓽ ꓗꓴꓸ ꓠꓬꓲ ꓐꓴ ꓙꓰ ꓔꓬ ꓕꓯ ꓥꓪ ꓔꓯ ꓣꓴ ꓖꓶ ꓡ꓿ ꓠꓬꓲꓸ ꓟꓲ ꓗꓪ ꓛꓲˍ ꓟꓲ ꓥꓪ ꓟꓽ ꓟꓲ ꓡꓰ ꓕꓱ ꓟ ꓠꓬ 50 ꓘꓳꓼ ꓛꓲ ꓙꓳˍ ꓫꓵꓽ ꓔꓯ ꓐꓯ ꓔꓬ ꓥ꓿ ꓕꓱ ꓕꓲ ꓣꓳ ꓔꓯ ꓥꓪ ꓠꓲꓹ ꓕꓲ ꓘꓳꓼ ꓟꓶꓽ ꓙꓲ ꓠꓽ ꓗꓪ ꓟꓸ ꓟꓲ ꓟꓸ ꓠꓹ ꓟ ꓙꓰ ꓕꓯ ꓟꓳꓻ ꓡꓯꓽ ꓘꓳ꓿ ꓮ ꓕꓯ ꓕꓱ ꓕꓲ ꓬꓲ ꓡꓰ ꓐꓯˍ ꓟ ꓮꓸ ꓫꓵ ꓑꓶꓸ ꓓꓴ ꓥꓪ ꓔꓯ ꓣꓴ ꓖꓶ ꓡ ꓟ ꓖꓳ ꓕꓯ ꓥꓪ ꓟꓽ ꓢꓷꓸ ꓥ꓿ ꓡꓯ ꓟꓬ ꓠꓲꓹ ꓕꓯ ꓬꓲ ꓐꓯˍ ꓟ ꓠꓬ ꓬꓲ ꓠꓬꓲꓽ ꓫꓬꓼ ꓡꓰ ꓓꓵꓽ ꓙꓽ ꓔ ꓠꓬꓲ꓿ ꓕꓲ ꓫꓵꓽ ꓥꓳ ꓐꓯˍ ꓠꓬ ꓬꓲ ꓔꓯ ꓕꓱ ꓡꓱ ꓪꓳꓻ ꓡ ꓐꓷˍ ꓠꓬ ꓬꓲ ꓟꓽ ꓣꓴ ꓖꓶ꓿ ꓐꓴ ꓙꓰ ꓝꓲ ꓓꓴ ꓥ ꓕꓱ ꓡꓱ ꓓꓵꓽ ꓙꓽ ꓔ ꓠꓴ꓿ ꓬꓲ ꓔꓯ ꓕꓱ ꓡꓱ ꓟꓽ ꓪꓳꓻ ꓡ ꓐꓷˍ ꓠꓬ ꓬꓲ ꓡꓰ ꓚꓬꓴ ꓙ ꓓꓴ ꓥ ꓕꓱ ꓡꓱ ꓓꓵꓽ ꓙꓽ ꓔ ꓢꓲ ꓚꓬꓴ ꓡ ꓥ ꓓꓴ ꓥ꓿ ꓪ ꓕꓯ ꓬꓲ ꓐꓯˍ ꓟ ꓠꓬ ꓥꓪ ꓬꓲ ꓔꓯ ꓟꓽ ꓪꓳꓻ ꓡ ꓓꓴ ꓥ꓿ ꓬꓲ ꓡꓯꓼ ꓒꓯꓹ ꓔꓯ ꓕꓱ ꓡꓱ ꓡꓯꓼ ꓒꓯꓹ ꓔꓯ ꓠꓬ ꓣꓴ ꓔ ꓥꓳ ꓖꓳ ꓡꓱ ꓟꓲ ꓕꓱ ꓡꓱ ꓟꓽ ꓪꓳꓻ ꓡ ꓕꓱ ꓐꓯˍ ꓫꓵꓽ ꓥ꓿ ꓮ ꓙꓬ ꓗꓪ ꓠꓬ ꓪꓳꓻ ꓡ ꓠꓬ ꓠꓬꓲꓽ ꓪꓽ ꓡꓱꓸ ꓫꓵꓽ ꓥ ꓕꓱ ꓐꓯˍ ꓫꓵꓽ ꓥ꓿ ꓖꓳ ꓡꓱ ꓠꓬꓲ ꓬꓲ ꓡꓰ ꓕꓱ ꓡꓱ ꓐꓯ ꓖꓶ ꓡ꓿ ꓕꓱ ꓟ ꓔꓯ ꓓꓵꓽ ꓙꓽ ꓠꓬꓲˍ ꓕꓯ ꓪꓴ-ꓢ ꓡꓰ ꓚꓬꓴ ꓙ ꓟ ꓔꓯ ꓫꓱꓺˍ ꓥ꓿ ꓟꓽ ꓥ ꓐꓷˍ ꓠꓬ ꓠꓬꓲꓽ ꓐꓽ ꓡꓱꓸꓼ ꓪꓳꓻ ꓗꓷ ꓐꓷˍ ꓠꓬ ꓫꓵꓻ ꓓꓴˍ ꓡꓰ ꓥꓳ꓿ ꓖꓳ ꓡꓱ ꓟꓲ ꓟꓽ ꓫꓵꓻ ꓠꓬꓲꓸ ꓠꓬꓲ ꓗꓪ ꓛꓲ ꓢꓯꓸ ꓔꓬ ꓥ ꓥ꓿ ꓡꓽ ꓟ ꓗꓪ ꓐꓰˍ ꓟꓲ ꓠꓬꓲꓽ ꓧꓪꓹ ꓡꓲ ꓙꓰꓳ ꓥ꓿ ꓑꓲ ꓠꓴ ꓣꓳ ꓗꓪ ꓙꓰ ꓕꓯ ꓤ ꓠꓱ ꓕꓯ ꓥꓳ ꓥ꓿ ꓟꓸ ꓒ ꓣꓳ ꓫꓴꓸ ꓐꓴ ꓟꓸ ꓒ ꓣꓳ ꓐꓰ ꓐꓴ ꓛꓰꓹ ꓙꓰ ꓕꓯ ꓥꓪ ꓟꓲ ꓙꓰꓳ꓿ ꓥꓪ ꓠꓬ ꓤ ꓠꓱˍ ꓡꓰ ꓗꓹ꓿ ꓟꓵꓽ ꓒ ꓗꓪ ꓥꓪ ꓠꓴ ꓛꓲ ꓕꓯ ꓖꓳ ꓗꓪ ꓜꓽ ꓓꓴ ꓟꓽ ꓙꓳ꓿ ꓜꓽ ꓓꓴ ꓟꓽ ꓙꓳ ꓟ ꓑꓶꓸ ꓓꓴ ꓠꓬꓹ ꓪ ꓕꓴ ꓥ ꓥ꓿ ꓥꓪ ꓛꓳꓽ ꓒꓯꓹ ꓕꓲ ꓪꓽ ꓐꓰ ꓥꓪ ꓠꓴ ꓠꓬꓲ ꓪꓽ ꓠꓬꓹ ꓪ ꓕꓴ ꓔꓯ ꓬꓲ ꓠꓬꓲ ꓟ ꓟꓲ ꓕꓲ ꓣꓳ ꓗꓪ ꓔꓯ ꓛꓳ ꓡ ꓥ꓿ ꓬꓲ ꓠꓬꓲ ꓟ ꓖꓳ ꓟ ꓠꓬ ꓮꓽ ꓡ ꓛꓳ ꓘꓳꓼ ꓚꓲ ꓡꓰ ꓙꓳˍ ꓥꓪ ꓠꓴ ꓠꓬ ꓮꓽ ꓡ ꓦꓰꓼ ꓘꓳꓼ ꓚꓲ ꓙꓳˍ ꓥ꓿ ꓠꓬꓹ ꓪ ꓕꓴ ꓔꓬ ꓕꓯ ꓓꓴꓽ ꓡ ꓪ ꓚꓱꓺ ꓔꓬ ꓕꓯ ꓓꓴꓽ ꓡ ꓪ ꓕꓴ ꓔꓬ ꓟ ꓗꓷ ꓮꓽ ꓡ ꓕꓲ ꓐꓳ ꓛꓲˍ ꓡꓰ ꓥ ꓥ꓿ ꓬꓲ ꓠꓬꓲ ꓟ ꓠꓬ ꓥꓪ ꓠꓴꓽ ꓗꓸ ꓠꓯꓸ ꓢꓲ ꓗꓪ ꓦꓰꓼ ꓔꓬ ꓫꓵ꓿ ꓬꓲ ꓘꓴ ꓢꓯꓼ ꓕꓲ ꓟ ꓟꓶˍ ꓥ꓿ ꓤ ꓟꓶ ꓤ ꓕꓱ ꓟ ꓬꓲ ꓘꓴ ꓢꓯꓼ ꓮꓸ ꓫꓵ ꓑꓶꓸ ꓓꓴ ꓘꓴˍ ꓐꓯ ꓢꓲ ꓕꓱ ꓡꓱ ꓔꓱꓹ ꓠꓬꓲ ꓕꓯ ꓟꓽ ꓔꓬꓳ꓿ ꓬꓲ ꓡꓯ ꓪꓳꓼ ꓕꓱ ꓟ ꓠꓬ ꓠꓴ ꓪꓽ ꓚꓴ ꓜꓲ ꓗꓪ ꓥꓳ ꓓꓽ ꓥ ꓥ꓿ ꓬꓲ ꓪꓽ ꓡꓯ ꓖꓳ ꓓꓱꓼ ꓔ ꓟ ꓮ ꓕꓯ ꓡꓽ ꓟ ꓡꓰ ꓬꓲ ꓔꓯ ꓘꓳꓼ ꓔꓯꓹ ꓙꓰ ꓢꓲ ꓠꓬꓲ ꓚꓬꓴ ꓡꓳ ꓘꓳꓽ ꓗꓪ ꓠꓬꓲ ꓔꓯꓹ ꓙꓰꓳ꓿ ꓮ ꓕꓯ ꓥꓪ ꓠꓴꓽ ꓖꓴ ꓦꓲ ꓘꓳꓽ ꓗꓪ ꓔꓷꓹ ꓬꓲ ꓙꓰ ꓞꓳ ꓟꓳꓽ ꓐꓴ ꓐꓯˍ ꓟ ꓠꓬ ꓡꓽ ꓟ ꓕꓱ ꓡꓱ ꓜꓽ ꓗꓷ ꓠꓬ ꓦꓲ ꓗꓪ ꓡꓽ ꓥ꓾ ꓞꓳ ꓘꓹ ꓗꓪ ꓡꓽ ꓥ꓾ ꓢ ꓦꓬꓼ ꓦꓲ ꓘꓴꓽ ꓗꓪ ꓡꓴꓽ ꓠꓬꓲ ꓠ ꓗꓹ ꓥ ꓕꓱ ꓡꓱ ꓐꓯˍ ꓥ꓿ ꓖꓳ ꓡꓱ ꓠꓬꓲ ꓢ ꓦꓬꓼ ꓟꓽ ꓓꓳ ꓙꓰ ꓦꓲ ꓘꓴꓽ ꓗꓪ ꓡꓰ ꓢ ꓦꓬꓼ ꓔꓬ꓿ ꓢ ꓦꓬꓼ ꓗꓸ ꓠꓯꓸ ꓢꓲ ꓥꓪ ꓠꓴꓽ ꓓꓳ ꓙꓰ ꓕꓯ ꓥꓪ ꓠꓴꓽ ꓔꓬ ꓟ ꓦꓲ ꓚꓳ ꓡꓳ ꓗꓪ ꓠꓬ ꓡꓽ ꓟ ꓛꓲ ꓓꓴˍ ꓡꓰ ꓕꓱ ꓡꓱ ꓗꓷ ꓡꓰ ꓖꓳ ꓡꓯ ꓟꓲ ꓮ ꓡꓲ ꓟꓽ ꓗꓷ ꓡꓰ ꓥ꓿ ꓧꓪꓸ ꓧꓪꓸ ꓔꓬ ꓟꓳ꓿ ꓪꓴ-ꓢ ꓔꓯ ꓫꓸ ꓟꓳ꓿ ꓝꓮꓲ ꓕꓲ ꓧꓪ ꓠꓬ ꓖꓸ ꓡ ꓟꓵꓽ ꓗꓪ ꓙꓰ ꓢꓲ ꓠꓬꓲ ꓜꓻ ꓧꓪ ꓙꓰ ꓕꓯ ꓮꓽ ꓐꓽ ꓐꓰ ꓥꓪ ꓠꓴꓽ ꓠꓬꓲꓽ ꓑꓸ ꓡ ꓙꓰ꓿ ꓬꓲ ꓢꓲ ꓒꓽ ꓬꓲ ꓢꓲ ꓟ ꓠꓬꓲꓽ ꓣꓳˍ ꓟꓲ ꓙꓰ ꓥꓪ ꓠꓴꓽ ꓡꓲꓸ ꓣꓳ ꓜꓻ ꓟꓯꓻ ꓢꓲ ꓠꓬꓲ ꓬꓲꓼ ꓡ ꓥ ꓥ꓿ ꓬꓲꓼ ꓡ ꓔꓬ ꓕꓯ ꓙ ꓖꓴ ꓗꓪ ꓬꓲ ꓢꓲ ꓒꓽ ꓬꓲ ꓢꓲ ꓟ ꓖꓳ ꓠꓬꓲꓽ ꓪ ꓟ ꓠꓬ ꓖꓼ ꓐꓯ ꓖꓼ ꓔꓲꓸ ꓡꓯꓽ ꓘꓳ꓾ ꓖꓼ ꓓꓶꓽ ꓡꓯꓽ ꓘꓳ꓿ ꓕꓱ ꓡꓱ ꓬꓰ ꓢꓲ ꓠꓬꓲ ꓬꓲ ꓢꓲ ꓒꓽ ꓠꓬ ꓙꓰ ꓖꓴ ꓬꓲ ꓢꓲ ꓟ ꓠꓬ ꓗꓸ ꓠꓯꓸ ꓢꓲ ꓗꓪ ꓔꓬ ꓥꓪ ꓠꓴꓽ ꓠꓬꓲꓽ ꓑ ꓡ ꓠꓬ ꓔꓱꓹ ꓫꓵ ꓗꓪ ꓙꓰ ꓔꓬ꓿ ꓕꓲ ꓟꓲ ꓠꓲ ꓠꓬꓲ ꓟꓲ ꓠꓯ ꓡꓰ ꓙꓳˍ ꓕꓯ ꓬꓲ ꓢꓲ ꓒꓽ ꓠꓬ ꓙꓰ ꓡꓳꓹ ꓗꓸ ꓠꓯꓸ ꓕꓲ ꓟꓲ ꓠꓲ ꓠꓬꓲ ꓟꓲ ꓠꓲ ꓕꓯ ꓤ ꓟꓶ ꓤ ꓕꓱ ꓟ ꓘꓴ ꓢꓯꓼ ꓑ ꓙꓽ꓿ ꓮ ꓡꓲ ꓗꓷ ꓡꓰ ꓢꓲ ꓘꓴˍ ꓥ ꓐꓯ ꓢꓲ ꓥꓪ ꓠꓴꓽ ꓠꓬꓲꓽ ꓑ ꓡ ꓡꓽ ꓙꓰ ꓢꓲ ꓔꓱꓹ ꓠꓬꓲ ꓕꓯ ꓬꓲ ꓐꓶ ꓘꓴ ꓕꓱ ꓟ ꓔꓯ ꓥ ꓶꓻ ꓟꓯꓻ ꓓꓴ ꓐꓶ ꓘꓴ ꓕꓱ ꓟ ꓔꓯ ꓡꓽ ꓟ ꓘꓳꓼ ꓔ ꓬꓲ ꓐꓶ ꓘꓴ ꓕꓱ ꓟ ꓘꓳꓼ ꓧꓽ ꓡꓰꓳ꓿ ꓬꓲ ꓐꓶ ꓬꓲ ꓟꓯꓻ ꓓꓴˍ ꓟꓲ ꓘꓳꓼ ꓞꓷꓹ ꓗꓷꓳ꓿ ꓬꓲ ꓗꓴ ꓓꓵꓽ ꓠꓬ ꓟꓽ ꓙꓳ꓿ ꓬꓲ ꓶꓻ ꓠꓬ ꓖꓪ ꓓꓻ꓿ ꓖꓳ ꓕꓯ ꓕꓲ ꓧꓪꓹ ꓟ ꓟꓲ ꓥꓪ ꓠꓴꓽ ꓠꓬꓲꓽ ꓑ ꓡ ꓠꓬ ꓮ ꓡꓲ ꓟꓽ ꓗꓷ ꓡꓰ ꓥ ꓡ ꓟ ꓡꓰ ꓥꓪ ꓠꓴꓽ ꓔꓯ ꓮ ꓡꓲ ꓟꓽ ꓬꓰ ꓡ꓿ ꓗꓸ ꓠꓯꓸ ꓕꓲ ꓧꓪꓹ ꓠꓬ ꓟꓶ ꓡ ꓟꓶ ꓡ ꓫꓵꓸ ꓓꓰ ꓢꓴ ꓥꓪ ꓠꓴꓽ ꓢꓷꓸ ꓠꓲꓹ ꓢꓴˍ ꓟꓲ ꓟꓶ ꓡ ꓫꓵꓸ ꓓꓰ ꓗꓪ ꓢꓳ ꓥ ꓥ꓿ ꓟꓶ ꓡ ꓫꓵꓸ ꓓꓰ ꓗꓪ ꓙꓳ ꓓꓳ ꓓꓽ ꓗꓪ ꓢꓳ꓾ ꓓꓳ ꓓꓽ ꓗꓪ ꓙꓳ ꓖꓽ ꓟꓶ ꓓꓰ ꓗꓪ ꓢꓳ ꓕꓱ ꓡꓱ ꓢꓪꓸ ꓟ ꓦꓬꓼ ꓠꓬꓲ ꓗꓪ ꓖꓽ ꓟꓶ ꓓꓰ ꓗꓪ ꓢꓳ ꓛꓲ ꓕꓯ ꓛꓳꓽ ꓒꓯꓹ ꓐꓴ ꓕꓱ ꓡꓱ ꓐꓯˍ ꓥ꓾ ꓢꓲ ꓚꓰ ꓛꓰꓹ ꓡꓯ ꓙꓳ꓿ ꓒ ꓟꓽ ꓐꓳ ꓗꓪ ꓢꓲ ꓚꓰ ꓛꓰꓹ ꓙꓰ ꓡꓯ ꓕꓱ ꓡꓱ ꓐꓯˍ ꓫꓵ꓿ ꓮ ꓕꓯ ꓥꓪ ꓠꓴꓽ ꓛꓳꓽ ꓒꓯꓹ ꓔꓳ ꓢꓳ ꓛꓳꓽ ꓒꓯꓹ ꓟꓬ ꓙꓰ ꓗꓷꓳ꓿ ꓡꓯ ꓟꓲ ꓥꓪ ꓚꓲ ꓛꓬ ꓠꓬ ꓒ ꓟꓽ ꓐꓳ ꓙ ꓖꓴ ꓗꓯ ꓗꓪ ꓛꓲ ꓕꓲ ꓓꓶꓽ ꓙꓰꓳ꓿ ꓖꓳ ꓡꓯ ꓟꓲ ꓥꓪ ꓠꓬ ꓢꓲ ꓚꓰ ꓛꓰꓹ ꓖꓴ ꓗꓪ ꓟꓽ ꓙꓰ꓿ ꓡ ꓑꓶ ꓥꓪ ꓠꓴꓽ ꓮꓽ ꓐꓽ ꓠꓬ ꓡ ꓑꓶ ꓶꓼ ꓢꓴ ꓥ ꓟ ꓑꓶꓸ ꓓꓴ ꓮꓽ ꓘꓹ ꓟꓵꓽ ꓗꓪ ꓙꓰ ꓢꓲ ꓠꓬꓲ ꓡ ꓑꓶ ꓟꓯꓻ ꓥ ꓥ꓿ ꓮ ꓕꓯ ꓡ ꓑꓶ ꓟꓯꓻ ꓢꓲ ꓠꓬꓲ ꓬꓲꓼ ꓡ ꓕꓯ ꓑꓲ ꓠꓴ ꓜꓳꓽ ꓗꓪ ꓛꓲ ꓡ ꓕꓯ ꓡꓽ ꓞꓳ ꓠꓬꓲꓽ ꓞꓳ ꓡꓲ ꓣꓳ ꓟ ꓡꓽ ꓟ ꓡꓰ ꓘꓳꓼ ꓢꓰꓼ ꓗꓷꓳ ꓣꓳ꓿ ꓥꓪ ꓠꓴꓽ ꓛꓳꓽ ꓒꓯꓹ ꓮꓽ ꓟꓬꓸ ꓣꓳ ꓐ ꓡꓰꓳ꓿ ꓥꓪ ꓚꓲ ꓛꓬ ꓟꓲ ꓖꓳ ꓗꓪ ꓙꓰ ꓗꓷ ꓐꓷˍ ꓠꓬ ꓠꓬꓲꓸ ꓠꓬꓲ ꓟꓽ ꓢꓯꓸ ꓔꓬ ꓟꓽ ꓢꓷ ꓥ꓿ ꓡꓽ ꓟ ꓬꓲ ꓤ ꓗꓷ ꓡꓰ ꓟꓽ ꓢꓷ꓿ ꓬꓲꓼ ꓡ ꓕꓯ ꓬꓲꓼ ꓡ ꓟꓽ ꓑꓶꓸ꓿ ꓡꓽ ꓞꓳ ꓠꓬꓲꓽ ꓞꓲ ꓣꓳ ꓢ ꓞꓲ ꓣꓳ ꓕꓲ ꓪꓽ ꓕꓱ ꓡꓱ ꓬꓲꓼ ꓡ ꓫꓵꓽ ꓥ ꓥ꓿ ꓒ ꓟꓽ ꓐꓳ ꓙ ꓖꓴ ꓗꓯ ꓗꓪ ꓛꓲ ꓡ ꓕꓯ ꓠꓬ ꓟꓳꓼ ꓡꓳ ꓙ ꓤ ꓖꓴ ꓥ ꓥ꓿ ꓟꓳꓼ ꓡꓳ ꓙ ꓚꓬꓸ ꓖꓴ ꓮꓽ ꓟ ꓥ ꓟꓲ ꓠꓽ ꓟꓽ ꓑꓶꓸ꓿ ꓠꓬꓲꓽ ꓠꓬꓲ ꓙ ꓖꓴ ꓟ ꓕꓲ ꓠꓬꓲ ꓕꓱ ꓡꓱ ꓫꓱꓽ ꓢꓲ ꓠꓬꓲ ꓬꓲꓼ ꓡꓺꓳ ꓫꓵꓽ ꓥ ꓥ꓿ ꓡꓽ ꓟ ꓗꓪ ꓐꓰ ꓟꓲ ꓪꓴ-ꓢ ꓡꓰ ꓕꓱ ꓡꓱ ꓚꓬꓴ ꓙ ꓡ꓿ ꓗꓸ ꓠꓯꓸ ꓕꓲ ꓧꓪꓸ ꓙꓳˍ ꓕꓯ ꓥꓪ ꓠꓴꓽ ꓮꓽ ꓐꓽ ꓮ ꓟ ꓠꓬ ꓑꓲ ꓠꓴ ꓜꓳꓽ ꓗꓪ ꓔꓬ ꓥꓪ ꓠꓬ ꓖꓽ ꓟꓶꓽ ꓓꓰ ꓗꓪ ꓕꓳ ꓶ ꓢꓳ ꓔꓬ ꓕꓯ ꓙꓳꓽ ꓠꓽ ꓝꓲꓸ ꓗꓪ ꓮꓽ ꓐꓽ ꓮ ꓟ ꓔꓯ ꓖꓴ ꓗꓪ ꓙꓰ ꓕꓯ ꓛꓳꓽ ꓒꓯꓹ ꓠꓬꓲꓼ ꓣꓳ ꓓꓽ ꓖꓴ ꓫꓵꓽ ꓝꓸ ꓢꓴ ꓡꓽ ꓞꓳ ꓠꓬꓲꓼ ꓣꓳ ꓐꓰ ꓕꓲ ꓪꓺꓼ ꓕꓱ ꓡꓱ ꓙꓰ ꓕꓯ ꓫꓵꓽ ꓠꓬꓲ ꓙ ꓖꓴ ꓥ ꓥ꓿ ꓖꓳ ꓡꓯ ꓟꓲ ꓕꓱ ꓠꓬꓲꓽ ꓣꓳ ꓟ ꓠꓬ ꓔꓶꓹ ꓞꓲꓼ ꓔꓶꓹ ꓞꓲꓼ ꓕꓱ ꓡꓱ ꓙꓰ ꓡ ꓫꓵꓽ꓿ ꓢ ꓠꓬꓲ ꓕꓲ ꓟꓳꓼ ꓡꓳ ꓕꓯ ꓑꓲ ꓠꓴ ꓜꓳꓽ ꓛꓳ꓿ ꓑꓲ ꓠꓴ ꓜꓳꓽ ꓗꓪ ꓛꓲ ꓕꓯ ꓥꓪ ꓠꓴꓽ ꓮꓽ ꓐꓽ ꓮ ꓟ ꓠꓬ ꓖꓸ ꓡ ꓟꓵꓽ ꓙꓰ ꓗꓷ ꓠꓴ꓿ ꓕꓱ ꓡꓱ ꓐꓯ ꓠꓬ ꓖꓸ ꓡ ꓟꓵꓽ ꓗꓪ ꓖꓼ ꓙꓰ꓿ ꓖꓸ ꓡ ꓟꓵꓽ ꓗꓪ ꓛꓲ ꓕꓯ ꓮꓽ ꓟꓲ ꓕꓯ ꓬꓲꓼ ꓙꓰꓳ ꓕꓱ ꓡꓱ ꓐꓯˍ ꓥ꓿ ꓮꓽ ꓟꓲ ꓬꓲꓼ ꓙꓰꓳ ꓐꓯ ꓕꓯ ꓠꓬ ꓕꓲ ꓧꓪꓸ ꓖꓼ ꓬꓲꓼ ꓡ꓿ ꓠꓬꓲꓽ ꓠꓬꓲ ꓙ ꓖꓴ ꓥ ꓥ꓿ ꓠꓬꓲꓽ ꓠꓬꓲ ꓙ ꓖꓴ ꓟ ꓕꓲ ꓟꓳꓼ ꓡꓳꓸ ꓕꓯ ꓕꓲ ꓠꓬꓲ ꓙ ꓗꓴ ꓗꓪ ꓬꓲꓼ ꓡ ꓛꓲ ꓡꓳ꓿ ꓖꓳ ꓗꓪ ꓥꓪ ꓠꓴꓽ ꓮ ꓑ ꓟꓲ ꓔꓬ ꓞꓳ ꓘꓹ ꓕꓲ ꓘꓹ ꓙꓳˍ꓿ ꓮꓽ ꓟ ꓟꓲ ꓟꓽ ꓔꓬ ꓦꓲ ꓘꓴꓽ ꓗꓪ ꓟꓳꓼ ꓡꓳꓸ ꓜꓽ ꓟꓽ ꓪ ꓜꓽ꓿ ꓟꓽ ꓪ ꓜꓽ ꓠꓬ ꓕꓲ ꓧꓪ ꓔꓱꓹ ꓔꓱꓹ ꓕꓱ ꓡꓱ ꓑꓰ ꓠꓴ ꓜꓴꓽ ꓗꓪ ꓬꓲꓼ ꓡ ꓕꓯ ꓙ ꓖꓴ ꓥꓳꓽ ꓡꓰ ꓢꓲ ꓠꓬꓲ ꓢ ꓘꓪ ꓟꓲꓽ ꓡꓳ꓿ ꓙ ꓢꓲꓽ ꓠꓯ ꓟꓲ ꓗꓪ ꓜꓽ ꓓꓴ ꓟꓲ ꓟꓽ ꓙꓳ꓿ ꓜꓽ ꓟꓬ ꓗꓶꓸ ꓦꓲ ꓟꓶ꓿ ꓮꓸ ꓫꓵ ꓙꓳˍ ꓠꓬ ꓮꓸ ꓫꓵ ꓚꓰꓹ ꓤ ꓥ ꓖꓳ ꓗꓪ ꓮ ꓙꓬ ꓓꓳ ꓛꓴꓽ ꓑꓲꓸ ꓡꓰ ꓫꓵꓽ ꓠꓬ ꓟ ꓑꓲꓸ ꓡꓰ ꓫꓵꓽ ꓮꓸ ꓫꓵ ꓟꓳꓻ ꓖꓶ ꓮꓽ ꓙꓵ ꓘꓴꓹ ꓤ ꓕꓱ ꓡꓱ ꓬꓰ ꓢꓲ ꓠꓬꓲ ꓬꓰ ꓖꓴ ꓫꓱꓽ ꓫꓱ ꓟꓽ ꓘꓴ꓿ ꓟꓲꓽ ꓟꓲ ꓖꓳ ꓡꓱ ꓠꓯ ꓞꓲ ꓡꓰꓳ꓿ ꓦ ꓐ ꓛꓲ ꓡꓯꓸ ꓔꓬ ꓢꓲ ꓠꓯ ꓘꓴꓽ ꓗꓪ ꓡꓽ ꓟ ꓔꓬ ꓟꓵꓽ ꓪ ꓬꓲ ꓢꓯꓼ ꓬꓲ ꓫꓵꓼ ꓬꓲ ꓙꓵꓽ ꓑ ꓙꓽ ꓮ ꓙꓬ ꓓꓳ ꓟꓬꓽ ꓡꓰ ꓕꓯ ꓙ ꓖꓴ ꓫꓱꓽ ꓟꓽ ꓘꓴ꓿ ꓪꓽ ꓜꓴꓽ ꓓꓯꓸ ꓟ ꓗꓪ ꓛꓲ ꓡ ꓕꓯ ꓠꓬꓲꓽ ꓢ ꓕꓳꓼ ꓕꓳꓼ ꓠꓬ ꓕꓲ ꓧꓪꓹ ꓬꓲꓼ ꓔ꓾ ꓠꓬꓲꓽ ꓢ ꓕꓳꓼ ꓕꓳꓼ ꓠꓬ ꓕꓲ ꓧꓪꓹ ꓬꓲꓼ ꓔ꓿ ꓪꓽ ꓖꓶ ꓘꓴ꓿ ꓕꓱ ꓡꓱ ꓬꓰ ꓢꓲ ꓠꓬꓲ ꓕꓲ ꓢ ꓘꓪ ꓗꓷ ꓕꓯ ꓠꓬ ꓪꓽ ꓜꓴꓽ ꓓꓯꓽ ꓢꓲ ꓗꓪ ꓓꓯ ꓛꓲꓳ꓿ ꓪꓽ ꓜꓴꓽ ꓓꓯꓽ ꓢꓲ ꓗꓪ ꓓꓯ ꓛꓲ ꓠꓬ ꓦ ꓟꓲ ꓘꓶꓽ ꓔ ꓟ ꓗꓪ ꓛꓲ ꓕꓯ ꓙ ꓖꓴ ꓒꓲꓼ ꓡꓰꓳ꓿ ꓙ ꓖꓴ ꓒꓲꓼ ꓡꓰ ꓢꓲ ꓙꓰ ꓟꓽ ꓠ ꓠꓬꓲ ꓢꓲ ꓓꓱꓽ ꓓꓽ ꓟ ꓕꓲ ꓓꓱꓽ ꓠꓯꓸ ꓘꓪ ꓗꓪ ꓢꓲ ꓒꓬꓽ ꓬꓲ ꓛꓬ ꓟꓬ ꓕꓱ ꓡꓱ ꓢꓲ ꓒꓬꓽ ꓟꓬ ꓕꓱ ꓡꓱ ꓒꓵꓽ ꓔ ꓢꓲ ꓠꓬꓲ ꓖꓳ ꓗꓪ ꓬꓲꓼ ꓔ ꓓꓴ ꓕꓱ ꓡꓱ ꓓꓵꓽ ꓙ ꓔꓬ ꓕꓯ ꓪꓽ ꓟꓲ ꓔꓲ ꓡꓰ ꓘꓴ ꓥ꓿ ꓐꓹ ꓐꓳ ꓕꓲ ꓕꓲ ꓔꓳꓸ ꓗꓪ ꓟꓽ ꓫꓵꓻ ꓡ ꓐꓷˍ ꓠꓬ ꓢꓯꓸ ꓔꓬ ꓢꓲꓽ ꓐꓷˍ ꓠꓬ ꓮꓽ ꓠꓴ ꓣꓱꓽ ꓓꓴ ꓠꓴ ꓟꓬꓱꓽ ꓬꓰ ꓢꓴ ꓒꓬꓱꓼ ꓡ ꓝꓲ ꓡꓯ꓿ ꓕꓲ ꓗꓪ ꓠꓬ ꓕꓽ ꓫꓵꓻ ꓝꓲ ꓡꓯ꓿ ꓕꓱ ꓡꓱ ꓐꓯ ꓢꓲ ꓪꓽ ꓘꓴ ꓥ ꓙꓳ ꓗꓷ ꓗꓷ ꓙꓳˍ ꓥ ꓕꓲ ꓣꓳ ꓔꓱꓸ ꓥ ꓟ ꓑꓶꓸ ꓓꓴ ꓖꓳ ꓕꓯ ꓪꓽ ꓘꓴ ꓓꓴ ꓗꓸ ꓠꓯꓸ ꓠꓬ ꓟꓶꓽ ꓦ ꓡꓲ ꓡ꓿ ꓕꓲ ꓦꓬꓼ ꓡꓱꓸ ꓟꓶꓽ ꓦ ꓦ꓾ ꓟꓶꓽ ꓦ ꓦ ꓝꓲꓸ ꓶ ꓟꓽ ꓥ꓾ ꓟꓶꓽ ꓦ ꓕꓲ ꓠꓬꓲ ꓡꓱꓸ ꓖꓴ ꓟꓶꓽ ꓦ ꓟꓽ ꓦ ꓔꓬ꓿ ꓡꓯꓸ ꓟꓲ ꓕꓲ ꓦꓬꓼ ꓡꓱꓸ ꓟꓶꓽ ꓦ ꓦ ꓡ ꓕꓯ ꓬꓲꓼ ꓟꓶ ꓟꓽ ꓙꓲ꓿ ꓟꓽ ꓬꓲꓼ ꓟꓶ ꓟꓶ ꓕꓲ ꓦꓬꓼ ꓡꓱꓸ ꓟꓲꓽ ꓕꓯꓽ ꓫꓬꓼ ꓡ ꓗꓪ ꓛꓲ ꓕꓱ ꓡꓱ ꓔꓴ ꓠꓬꓲ ꓔꓬ꓿ ꓬꓲꓼ ꓟꓶ ꓡꓰ ꓐꓷˍ ꓟꓲ ꓫꓵꓻ ꓟꓽ ꓢꓷꓸ ꓥ꓿ ꓬꓲꓼ ꓟꓶ ꓫꓵꓻ ꓟꓽ ꓢꓷꓸ꓿ ꓖꓳ ꓡꓯ ꓟꓲ ꓟꓽ ꓫꓵꓻ ꓫꓵꓻ ꓕꓱ ꓡꓱ ꓢꓯꓸ ꓔꓬ꓿ ꓦꓲ ꓘꓴꓽ ꓗꓪ ꓑꓰ ꓠꓴ ꓜꓴꓽ ꓗꓪ ꓡꓽ ꓛꓲ ꓡ ꓮꓽ ꓐꓽ ꓮ ꓟ ꓔꓯ ꓟꓲ ꓟꓴ ꓡꓯꓽ ꓘꓳ꓿ ꓕꓱ ꓟ ꓟꓲ ꓪꓴ-ꓢ ꓡꓰ ꓚꓲꓸ ꓙ ꓗꓷ ꓢꓲꓽ ꓥ ꓐꓰ ꓥꓪ ꓠꓬꓲꓸ ꓠꓬꓲ ꓕꓱ ꓡꓱ ꓓꓵꓽ ꓙ ꓔꓬ꓿ ꓝꓮꓲ ꓕꓱ ꓟ ꓡꓰ ꓟꓽ ꓞꓲ ꓪꓴ-ꓢ ꓟꓬꓱꓽ ꓬꓰ ꓠꓹ ꓟ ꓟꓽ ꓓꓵꓽ ꓙ ꓙ ꓖꓴ ꓡꓯꓸ ꓒꓳ ꓡ ꓕꓯ ꓛꓳꓽ ꓒꓯꓹ ꓐꓴ ꓐꓰ ꓥꓪ ꓠꓴꓽ ꓠꓬ ꓫꓬ ꓡꓳ ꓟꓯꓼ ꓗꓷ ꓡꓯ ꓕꓱ ꓡꓱ ꓖꓪꓽ ꓙꓱ ꓡꓯꓽ ꓘꓳ ꓥ ꓥ꓿ ꓮꓽ ꓟꓬꓹ ꓣꓳ ꓕꓱ ꓡꓱ ꓖꓪꓽ ꓙꓱ ꓡꓯꓽ ꓘꓳ ꓢꓲ ꓠꓬꓲ ꓫꓬ ꓡꓳ ꓟꓯꓼ ꓬꓰ ꓙꓰ ꓡꓯ ꓕꓱ ꓡꓱ ꓐꓯ ꓡꓯꓽ ꓘꓳ ꓔꓬ ꓕꓯ ꓮꓽ ꓐꓽ ꓮ ꓟ ꓐꓴ ꓑ ꓙꓽ ꓡꓰ ꓕꓯ ꓪꓽ ꓟꓽ ꓗꓹ ꓛꓲ꓿ ꓠꓲꓹ ꓟ ꓗꓪ ꓟꓽ ꓗꓹ ꓛꓲ꓿ ꓫꓬ ꓡꓳ ꓟꓯꓼ ꓗꓷ ꓝꓲ ꓠꓲꓹ ꓟꓽ ꓫꓵ ꓥ꓿ ꓫꓬ ꓡꓳ ꓟꓯꓼ ꓗꓷ ꓢꓴ ꓠꓬ ꓡꓯꓼ ꓟꓲ ꓢꓰꓼ ꓡꓯꓽ ꓘꓳ ꓗꓪ ꓫꓵꓻ ꓠ ꓗꓹ ꓥꓳ꓿ ꓕꓱ ꓐꓯ ꓢꓲ ꓗꓷ ꓝꓲ ꓠꓲꓹ ꓟꓽ ꓫꓵ꓿ ꓖꓳ ꓕꓯ ꓪꓴ-ꓢ ꓡꓰ ꓥꓪ ꓔꓯ ꓘꓴˍ ꓟ ꓪꓴ-ꓢ ꓟꓬꓱꓽ ꓬꓰ ꓢꓴ ꓒꓬꓱꓼ ꓡ ꓠꓽ ꓟ ꓘꓴˍ ꓟ ꓔꓯ ꓥꓪ ꓟꓽ ꓢꓷꓸ ꓢꓰꓽ ꓥ꓿ ꓫꓬ-ꓡꓳ ꓟꓯꓼ ꓗꓷ ꓠꓲꓹ ꓫꓵˍ ꓟ ꓠꓲꓹ ꓟ ꓕꓱ ꓡꓱ ꓙꓳˍ꓿ ꓖꓳ ꓡꓱ ꓟꓲ ꓪꓴ-ꓢ ꓡꓰ ꓣꓳ ꓔꓯ ꓘꓴˍ ꓕꓯ ꓣꓳ ꓓꓵꓽ ꓙꓽ ꓔ ꓟ ꓟꓽ ꓒꓬꓱꓼ ꓡ ꓥ꓿ ꓪꓴ-ꓢ ꓓꓵꓽ ꓙꓽ ꓔ ꓟ ꓡꓰ ꓒꓬꓱꓼ ꓡ ꓥ꓿ ꓬꓲ ꓚꓰ ꓪꓴꓸ ꓕꓳ ꓗꓪ 12 ꓕꓱ 1 ꓝꓲꓸ ꓐꓰ 3 ꓝꓲꓸ ꓗꓪ ꓡꓳꓸ ꓠꓬꓲ ꓕꓯ ꓪꓴ-ꓢ ꓡꓰ ꓮ-ꓐ-ꓡ-ꓦ ꓔꓯ ꓘꓴˍ ꓥ꓿ ꓮ-ꓐ-ꓡ-ꓦ ꓔꓯ ꓘꓴˍ ꓟ ꓟꓵꓽ ꓕꓱ ꓟ ꓠꓬ ꓪꓴꓽ-ꓣ ꓟꓵꓽ ꓕꓱ ꓡꓱ ꓐꓯ ꓔ ꓥ꓿ ꓪꓴꓽ-ꓣ ꓟꓵꓽ ꓗꓪ ꓔꓬ ꓢꓴ ꓠꓬ ꓪꓴ-ꓢ ꓔꓯ ꓦ ꓡꓱ ꓢꓴ ꓟꓽ ꓥ꓿ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼ ꓢꓴ꓿ ꓮ ꓕꓯ ꓪꓴꓽ-ꓣ ꓟꓵꓽ ꓕꓱ ꓟ ꓠꓬꓲꓸ ꓠꓬꓲ ꓮ ꓡꓲ ꓗꓪ ꓧꓳꓽˍ ꓥ ꓐꓯ ꓕꓯ ꓲ-ꓣ ꓟꓵꓽ ꓥ ꓥ꓿ ꓲ-ꓣ ꓟꓵꓽ꓿ ꓮꓽ ꓠꓱ ꓕꓯ ꓐꓯ ꓠꓬ ꓐ-ꓐꓲ-ꓡꓶ ꓟꓵꓽ ꓐꓯ ꓛꓳ ꓥ꓿ ꓟꓲ-ꓢꓴ-ꓑꓳ-ꓔ-ꓟꓲ ꓟꓵꓽ꓾ ꓐ-ꓐꓲ-ꓡꓶ ꓟꓵꓽ ꓐꓯˍ ꓟ ꓠꓬ ꓪꓴꓽ-ꓣ ꓗꓪ ꓙꓳˍ ꓥꓳ꓿ ꓪꓴꓽ-ꓣ ꓗꓪ ꓐꓰ ꓪꓴ-ꓢ ꓡꓰ ꓮ-ꓐ-ꓡ-ꓦ ꓔꓯ ꓘꓴꓻ ꓢꓲ ꓠꓬꓲ ꓕꓱ ꓡꓱ ꓐꓯˍ ꓥ꓿ ꓠꓴ ꓔꓯ ꓟꓵꓽ ꓕꓲ ꓟꓵꓽ ꓖꓶˍ ꓥꓳ꓿ ꓠꓴ ꓔꓯ ꓞꓳ ꓫꓵꓽ ꓓꓽ ꓟ ꓒꓬꓱꓼ ꓡ ꓝꓲˍ ꓥꓳ꓿ ꓠꓴ ꓗꓪ ꓐꓰ ꓕꓲ ꓟꓲ ꓠꓯ ꓡꓱꓸꓼ ꓢꓴ ꓶꓼ ꓙꓳ ꓫꓱꓸ ꓙꓳˍ ꓥꓳ ꓕꓱ ꓡꓱ ꓐꓯˍ ꓥ ꓥ꓿ ꓪꓴ-ꓢ ꓡꓰ ꓕꓱ ꓡꓱ ꓘꓴˍ ꓕꓯ ꓮ-ꓐ-ꓡ-ꓦ ꓠꓬ ꓙꓵꓻ ꓠꓲꓹ ꓗꓪ ꓐꓰ ꓪꓴ-ꓢ ꓔꓯ ꓓꓽ ꓔꓳˍ ꓡꓳ ꓕꓱ ꓡꓱ ꓐꓯˍ ꓥ꓿ ꓟꓽ ꓢꓷꓸ ꓢꓷꓸ꓾ ꓮ ꓡꓲ ꓗꓪ ꓙꓰˍ ꓟ ꓟꓽ ꓢꓷꓸ ꓢꓷꓸ꓾ ꓪꓴ-ꓢ ꓐꓯˍ ꓟ ꓔꓯ ꓙꓵꓻ ꓢꓲ ꓠꓬꓲ ꓬꓲ ꓕꓱ ꓡꓱ ꓙꓰ ꓗꓷꓳ꓿ ꓙꓰ ꓗꓷ ꓟ ꓡꓰ ꓐꓰ ꓟꓵꓽˍ ꓟꓲ ꓬꓲ ꓟꓶ ꓡꓳ꓿ ꓢꓲꓽ ꓤ ꓡꓯꓹ ꓤ ꓟꓲ ꓟꓶ ꓡꓳ꓿ ꓪꓴ-ꓢ ꓡꓰ ꓐꓯˍ ꓟ ꓠꓬ ꓟꓴꓽ ꓗꓪ ꓗꓪ ꓟ ꓗꓴ ꓤ ꓡꓰ ꓐꓰ ꓟꓲ ꓠꓯ ꓗꓪ ꓟ ꓧꓶꓽ ꓛꓲˍ ꓡꓰ ꓐꓰ ꓟꓬꓽ ꓡ ꓝꓲˍ ꓥꓳ꓿ ꓟꓲ ꓠꓯ ꓗꓪ ꓟ ꓞꓳ ꓫꓵꓽ ꓠꓴ ꓗꓪ ꓐꓰ ꓶꓼ ꓙꓳˍ ꓥꓳ ꓕꓱ ꓡꓱ ꓐꓯˍ ꓕꓯ ꓠꓬꓲꓸ ꓠꓬꓲ ꓕꓲ ꓟꓲ ꓠꓯ ꓡꓱꓸꓼ ꓗꓪ ꓬꓲ-ꓢꓷ-ꓡꓰ ꓞꓳ ꓫꓵꓽ ꓔꓯ ꓔꓱꓹ ꓠꓬꓲ ꓕꓯ ꓠꓬꓲꓸ ꓠꓬꓲ ꓢꓯꓸ ꓔꓬ ꓟ ꓠꓬ 16 ꓟꓲ-ꓡꓲ-ꓬ ꓛꓲˍ ꓡꓰ ꓙꓳˍ ꓥ ꓥ꓿ ꓮ-ꓐ-ꓡ-ꓦ ꓞꓲ ꓤ ꓡꓯꓹ ꓤ ꓕꓲ ꓟꓲ ꓠꓯ ꓡꓱꓸꓼ ꓐꓲ ꓡꓰˍ ꓟ ꓗꓴ ꓤ ꓡꓰ ꓐꓰ ꓟꓬꓽ ꓡ ꓟ ꓕꓱ ꓟ ꓥ ꓡ ꓟꓽ ꓥ ꓡ꓿ ꓮ-ꓐ-ꓡ-ꓦ ꓔꓯ ꓘꓴˍ ꓕꓯ ꓙ ꓟꓳ ꓔ ꓟ ꓬꓲ ꓞꓲ ꓤ ꓡꓯꓹ ꓤ 16 ꓟꓲ-ꓡꓲ-ꓬ ꓕꓱ ꓟ ꓥ ꓟꓽ ꓥ꓿ ꓟꓽ ꓥ ꓥ꓿ ꓖꓳ ꓓꓱ ꓔꓲ ꓢꓲ ꓬꓳ-ꓦ ꓡꓰ ꓖꓳ ꓓꓱ ꓔꓲ ꓔꓬ ꓕꓯ ꓒ-ꓡꓲ-ꓢꓷ ꓐꓴ ꓢ-ꓓꓴ-ꓗꓷ ꓐꓴ ꓬꓲ ꓔꓬ ꓖꓴ ꓗꓪ ꓡ꓿ ꓬꓲ ꓡꓰ ꓐꓯˍ ꓟ ꓠꓬ ꓓꓳꓼ ꓩꓴ ꓬꓲ ꓤ ꓠꓱ ꓐꓴ ꓕꓱ ꓡꓱ ꓐꓯ ꓖꓶˍ ꓥ ꓥ꓿ ꓮ-ꓐ-ꓡ-ꓦ ꓞꓲ ꓤ ꓡꓯꓹ ꓤ ꓔꓯ ꓓꓳꓼ ꓩꓴ ꓤ ꓠꓱ ꓐꓴ ꓕꓱ ꓡꓱ ꓐꓯˍ ꓫꓵ꓿ ꓮꓸ ꓫꓵ ꓑꓶꓸ ꓓꓴ ꓥ ꓡ꓿ ꓮ-ꓐ-ꓡ-ꓦ ꓬꓲ ꓙ ꓟꓳ ꓘꓶꓽ ꓟꓶˍ ꓟ ꓪꓴ-ꓢ ꓡꓰ ꓬꓲ ꓔꓯ ꓘꓴˍ ꓟ ꓠꓬ ꓙꓵꓻ ꓠꓲꓹ ꓑꓶꓸ ꓓꓴ ꓥ꓿ ꓬꓲ ꓞꓲ ꓤ ꓡꓯꓹ ꓤ ꓟꓲ ꓙꓵꓻ ꓠꓲꓹ ꓞꓲ ꓤ ꓡꓯꓹ ꓤ ꓒꓬꓱꓼ ꓡ ꓠ ꓗꓹ꓿ ꓟꓲ ꓠꓯ ꓗꓪ ꓟ ꓞꓳ ꓫꓵꓽ ꓶꓼ ꓙꓳ ꓫꓱꓹ ꓙꓳˍ ꓟ ꓟꓲ ꓙꓵꓻ ꓠꓲꓹ ꓑꓶꓸ ꓓꓴ ꓥ꓿ ꓠꓬꓲꓸ ꓠꓬꓲ ꓣꓳ ꓔꓯ ꓗꓪ ꓠꓬꓲꓸ ꓠꓸ ꓔꓬ ꓢꓴ ꓣꓳ ꓕꓲ ꓣꓳ ꓡꓰ ꓕꓲ ꓣꓳ ꓠꓬ ꓮ-ꓐ-ꓡ-ꓦ ꓞꓲ ꓤ ꓡꓯꓹ ꓤ ꓥ ꓡꓳ꓿ ꓧꓪꓽ ꓗꓪ ꓟ ꓞꓲ ꓤ ꓡꓯꓹ ꓤ ꓟꓽ ꓥ꓿ ꓙꓵꓻ ꓠꓲꓹ ꓞꓲ ꓤ ꓡꓯꓹ ꓤ ꓥ ꓡꓳ꓿ ꓖꓳ ꓡꓱ ꓠꓬꓲ ꓮ-ꓐ-ꓡ-ꓦ ꓞꓲ ꓤ ꓡꓯꓹ ꓤ ꓪꓴ-ꓢ ꓡꓰ ꓙ ꓟꓳ ꓔ ꓟ ꓕꓱ ꓟ ꓠꓬ ꓠꓬꓲꓸ ꓠꓬꓲ ꓦ ꓡꓱ ꓔꓬ ꓢꓴ ꓕꓲ ꓟꓲ ꓠꓯ ꓡꓱꓸꓼ ꓗꓪ ꓔꓬ ꓟ ꓦ ꓡꓱ ꓢꓴ ꓐꓴ ꓞꓳ ꓫꓵꓽ ꓞꓳ ꓙꓲꓽ ꓕꓱ ꓟ ꓔꓯ ꓐꓯ ꓔꓬ ꓥ ꓥ꓿ ꓓꓳ ꓙꓰ ꓕꓳ ꓶ 3 ꓕꓱ ꓗꓪ ꓔꓱꓹ ꓠꓬꓲ ꓕꓯ ꓪꓴ-ꓢ ꓡꓰ ꓟꓳ-ꓫꓲ ꓔꓯ ꓘꓴˍ ꓟ ꓡꓳꓸ ꓟꓳˍ ꓥ꓿ ꓟꓳ-ꓫꓲ ꓕꓱ ꓕꓲ ꓣꓳ ꓠꓬ 80 ꓘꓳꓼ ꓙꓳˍ ꓥ ꓥ꓿ ꓖꓳ ꓕꓯ ꓮ ꓣꓳ ꓡꓳꓸ ꓒ ꓬꓰ ꓔꓬ ꓕꓯ ꓪꓴ-ꓢ ꓡꓰ ꓬꓲ ꓔꓯ ꓬꓲ-ꓢꓷ-ꓡꓰ ꓪꓴ-ꓢ ꓑ ꓫꓬꓼ ꓔꓯ ꓧꓳꓽ ꓢꓴ ꓬꓰ ꓠꓹ ꓟ ꓚꓬꓴ ꓢꓴ ꓬꓰ ꓠꓹ ꓟ ꓬꓲ ꓔꓯ ꓘꓴˍ ꓡꓳ꓿ ꓟꓳ-ꓫꓲ ꓡꓰ ꓐꓯˍ ꓟ ꓠꓬ ꓥꓪ ꓠꓬ ꓫꓸ ꓕꓱ ꓟꓽ ꓗꓴꓸ꓾ ꓫꓸ ꓕꓱˍ ꓟ ꓗꓪ ꓓꓻ ꓢꓴ ꓟꓽ ꓥ ꓕꓱ ꓡꓱ ꓐꓯˍ꓿ ꓖꓳ ꓡꓱ ꓟꓲ ꓟꓳ-ꓫꓲ ꓠꓬ ꓬꓲ-ꓢꓷ-ꓡꓰ ꓞꓳ ꓫꓵꓽ ꓔꓯ ꓚꓬꓴ ꓢꓴ ꓒꓬꓱꓼ ꓡ ꓟ ꓬꓲ ꓚꓲ ꓛꓬ ꓢꓯꓼ ꓪꓽ ꓗꓪ ꓐꓰ ꓥ ꓟꓽ ꓥ꓾ ꓬꓲ ꓓꓻ ꓟ ꓗꓪ ꓐꓰ ꓥ ꓟꓽ ꓥ꓾ ꓟꓽ ꓥ ꓥ꓿ ꓙꓽ ꓥꓳꓽ ꓕꓲ ꓕꓷꓹ ꓗꓪ ꓐꓰ ꓥ꓿ ꓙꓽ ꓥꓳꓽ ꓕꓱ ꓟ ꓠꓯꓸꓼ ꓗꓪ ꓠꓬ ꓪꓴ-ꓢ ꓪꓽ ꓠꓬꓲˍ ꓟ ꓙꓳˍ꓿ ꓓꓵꓽ ꓙꓽ ꓟꓶ ꓓꓴ ꓞꓲ ꓙꓲꓽ ꓬꓰˍ ꓟ ꓟꓲ ꓙꓽ ꓥꓳꓽ ꓕꓱ ꓕꓲ ꓕꓷꓹ ꓠꓯꓸꓼ ꓗꓪ ꓙꓳˍ꓿ ꓙꓽ ꓥꓳꓽ ꓕꓱ ꓟ ꓠꓬ ꓪꓴ-ꓢ ꓬꓲ ꓪꓽ ꓠꓬꓲˍ ꓟ ꓬꓲ ꓔꓯ ꓛꓳ ꓞꓹ ꓟ ꓑꓶꓸ ꓓꓴ ꓥ꓿ ꓠꓬꓲꓸ ꓠꓬꓲ ꓪꓴ-ꓢ ꓡꓰ ꓣꓳ ꓔꓯ ꓘꓴꓻ ꓔ ꓟ ꓠꓬ ꓪꓴ-ꓢ ꓪꓽ ꓠꓬꓲˍ ꓟ ꓗꓪ ꓐꓰ ꓥ ꓡꓳ꓿ ꓪꓽ ꓠꓬꓲˍ ꓟ ꓪꓴ-ꓢ ꓠꓬ ꓣꓳ ꓐꓰ ꓕꓲ ꓪꓺꓼ ꓔꓬ ꓡꓳ꓿ ꓬꓲ-ꓡꓲ-ꓟꓲ ꓔꓯˍ ꓟꓲ ꓡꓳꓸ ꓠꓬꓲ ꓬꓲ-ꓡꓲ-ꓟꓲ ꓕꓳ ꓶ 1 ꓕꓱ 5 ꓝꓲꓸ ꓗꓪ ꓟꓷꓽ ꓠꓷꓹ ꓝꓸ ꓒ ꓬꓲ-ꓡꓲ-ꓟꓲ ꓔꓯ ꓪꓴ-ꓢ ꓡꓰ ꓘꓴˍ ꓕꓯ ꓕꓱ ꓡꓱ ꓐꓯˍ ꓥ꓿ ꓜꓽ ꓘꓶꓻ ꓗꓪ ꓠꓴ ꓔꓯ ꓥꓪ ꓡꓰ ꓜꓯꓻ ꓔ ꓡꓳ ꓕꓱ ꓡꓱ ꓐꓯˍ ꓫꓵꓽ ꓥ꓿ ꓠꓴ ꓟꓹ ꓟ ꓜꓽ ꓘꓶꓻ ꓗꓪ ꓥꓪ ꓡꓰ ꓠꓴ ꓔꓯ ꓜꓯꓻ ꓔ ꓡꓳ꓿ ꓠꓴ ꓔꓯ ꓟꓽ ꓦꓵꓻ ꓡ ꓕꓯˍ ꓡꓰ ꓥ꓾ ꓠꓴ ꓟꓽ ꓦꓵꓻ ꓡ ꓕꓯˍ ꓡꓰ ꓟꓷꓽ ꓠꓷꓹ ꓝꓸ ꓢꓴ ꓬꓰ ꓠꓹ ꓟ ꓥꓪ ꓡꓰ ꓠꓴ ꓔꓯ ꓘꓴꓻ ꓔ ꓡꓳ ꓕꓱ ꓡꓱ ꓐꓯˍ ꓥ꓿ ꓠꓬꓲꓸ ꓠꓬꓲ ꓣꓳ ꓕꓲ ꓗꓪ ꓠꓬꓲꓸ ꓠꓸ ꓔꓬ ꓢꓴ ꓣꓳ ꓕꓲ ꓣꓳ ꓡꓰ ꓕꓲ ꓣꓳ ꓔꓯˍ ꓟꓲ ꓪꓴ-ꓢ ꓡꓰ ꓘꓴꓻ ꓔ ꓢꓴ ꓥꓳ꓿ ꓬꓲ-ꓫꓲ-ꓚꓲ ꓕꓳ ꓶ 1 ꓕꓱ ꓗꓪ ꓐꓰ 2 ꓕꓱ ꓗꓪ ꓡꓳꓸ ꓠꓬꓲ ꓕꓯ ꓬꓲ-ꓫꓲ-ꓚꓲ ꓔꓯˍ ꓟꓲ ꓪꓴ-ꓢ ꓡꓰ ꓟꓷꓽ ꓠꓷꓹ ꓝꓸ ꓢꓴ ꓬꓰ ꓠꓹ ꓟ ꓘꓴˍ ꓡꓳ꓿ ꓬꓲ-ꓡꓲ-ꓟꓲ ꓔꓯ ꓠꓬ 10 ꓣꓳˍ ꓕꓯ ꓘꓴˍ ꓡꓳ꓿ ꓬꓲ-ꓫꓲ-ꓚꓲ ꓔꓯ ꓠꓬ 30 ꓘꓳꓼ ꓙꓳˍ ꓕꓯ ꓘꓴˍ ꓡꓳ꓿ 30 ꓘꓳꓼ ꓙꓳˍ ꓕꓯ ꓟꓷꓽ ꓠꓷꓹ ꓝꓸ ꓢꓴ ꓬꓰ ꓠꓹ ꓟ ꓦ ꓐꓬꓱꓽ ꓗꓪ ꓐꓰ ꓬꓲ ꓔꓯ ꓘꓴˍ ꓡꓳ꓿ ꓦ ꓐꓬꓱꓽ ꓟꓳꓸ ꓖꓶˍ ꓡꓳ꓿ ꓢꓯꓸ ꓫꓵꓽ ꓡꓲ ꓟ ꓓꓴ ꓡꓯꓽ ꓡꓲ ꓐꓽ꓾ ꓡꓯꓽ ꓒꓯꓹ ꓡꓲ ꓐꓽ꓾ ꓒꓬꓱꓼ ꓟꓬ ꓡꓲ ꓟ ꓕꓱ ꓕꓲ ꓙꓳ ꓫꓵꓽ ꓢꓯꓸ ꓫꓵꓽ ꓡꓲ ꓟ ꓬꓲ ꓐꓬꓱꓽ ꓬꓲ ꓔꓯ ꓟꓳꓸ ꓖꓶˍ ꓡꓳ꓿ ꓝꓮꓲ ꓬꓲ-ꓢ-ꓬ ꓔꓯˍ ꓟꓲ ꓪꓴ-ꓢ ꓡꓰ ꓘꓴˍ ꓡꓳ꓿ ꓬꓲ-ꓢ-ꓬ ꓕꓳ ꓶ 6 ꓕꓱ ꓗꓪ ꓬꓲ-ꓢ-ꓬ ꓔꓯ ꓪꓴ-ꓢ ꓬꓲ ꓙꓵꓽ ꓠꓬꓲꓸ ꓕꓲ ꓟꓳꓸ ꓖꓶˍ ꓡꓳ꓿ ꓙꓵꓽ ꓠꓬꓲꓸ ꓕꓲ ꓚꓳ ꓡꓳ ꓗꓪ ꓠꓬ ꓢꓷ-ꓡ-ꓩꓷ ꓔꓬ ꓥ ꓕꓱ ꓡꓱ ꓐꓯˍ ꓥ꓿ ꓮꓸ ꓔꓳꓸ ꓐꓬ ꓞꓹ ꓟ ꓢꓯꓸ ꓫꓵꓽ ꓔꓬ ꓥ ꓓꓳ ꓥ꓿ ꓬꓲ ꓓꓴ ꓡꓯꓼ ꓛꓳꓼ ꓐꓽ ꓙꓳˍ ꓠꓴ꓿ ꓬꓲ-ꓢ-ꓬ ꓡꓳꓸ ꓟꓳˍ ꓟ ꓦ ꓐꓬꓱꓽ ꓕꓱ ꓟ ꓠꓯꓸꓼ ꓗꓪ ꓬꓲ-ꓢ-ꓬ ꓔꓯ ꓪꓴ-ꓢ ꓡꓰ ꓟꓷꓽ ꓠꓷꓹ ꓝꓸ ꓢꓴ ꓬꓰ ꓠꓹ ꓟ ꓘꓴꓻ ꓔ ꓡꓳ꓿ ꓥꓪ ꓚꓲ ꓛꓬ ꓥ ꓟꓲ ꓫ-ꓡꓳ ꓟꓯꓼ ꓬꓰ ꓠꓹ ꓟ ꓕꓱ ꓡꓱ ꓓꓵꓽ ꓙ ꓔꓬ ꓕꓯ ꓪꓴ-ꓢ ꓡꓰ ꓪꓴ-ꓢ ꓟꓬꓱꓽ ꓬꓰ ꓢꓴ ꓘꓴ ꓡ ꓟ ꓥꓪ ꓟꓽ ꓙ ꓜꓲꓼ꓿ ꓕꓲ ꓦꓬꓼ ꓙꓳˍ ꓕꓯ ꓥꓪ ꓠꓴꓽ ꓦꓲ ꓕꓱ ꓟ ꓠꓬ ꓮꓽ ꓘꓶꓸ ꓔꓬ ꓙꓵꓻ ꓫꓵꓽ ꓦꓲ ꓟꓽ ꓥ ꓥ꓿ ꓟꓽ ꓙꓵꓻ ꓫꓵꓽ ꓦꓲ ꓕꓲ ꓦꓲ ꓡꓰ ꓐꓰ ꓗꓹ꓿ ꓦꓲ ꓖꓳ ꓕꓲ ꓦꓲ ꓗꓪ ꓦꓵꓻ ꓡ ꓟ ꓤ ꓠꓱ ꓮꓽ ꓙꓵ ꓞꓳ ꓫꓵꓻ ꓤ ꓗꓹ ꓕꓯ ꓡꓰ ꓫꓵꓻ꓿ ꓫꓵꓻ ꓗꓷ ꓟ ꓕꓲ ꓣꓳ ꓡꓰ ꓕꓲ ꓣꓳ ꓠꓬ ꓛꓲ ꓓꓴ ꓮꓸ ꓔꓳꓸ ꓝꓲ ꓖꓴ ꓗꓪ ꓘꓳꓽ ꓦ ꓕꓯꓽ ꓢꓲ ꓗꓪ ꓕꓳꓼ ꓡ ꓥ ꓥ꓿ ꓕꓳꓼ ꓡ ꓠꓬ ꓫꓬꓹ ꓖꓶ ꓠꓯꓼ ꓠꓬ ꓫꓵꓻ ꓕꓱ ꓡꓱ ꓗꓹ ꓫꓵꓽ ꓥ ꓥ꓿ ꓦꓲ ꓖꓳ ꓟ ꓗꓪ ꓦꓵꓻ ꓢꓲ ꓠꓬꓲ ꓟꓽ ꓫꓵꓻ ꓫꓵꓻ ꓢꓯꓸ ꓔꓬ ꓟ ꓠꓬ ꓠꓬꓲ ꓤ ꓮꓸ ꓒꓲꓸ ꓕꓲ ꓣꓳ ꓡꓰ ꓥ꓿ ꓬꓲ ꓢꓯꓸ ꓔꓬ ꓟ ꓠꓬ ꓮꓸ ꓫꓵ ꓑꓶꓸ ꓓꓴ ꓥ ꓐꓯ ꓕꓯ ꓟꓶꓽ ꓡ ꓫꓵꓸ ꓓꓰ ꓗꓪ ꓚꓲꓸ ꓖꓰ ꓟ ꓑꓶꓸ ꓓꓴ ꓔꓬ ꓫꓵꓽ ꓥ꓿ ꓬꓲ ꓚꓴ ꓓꓰ ꓗꓪ ꓥꓪ ꓠꓴꓽ ꓬꓲ ꓐꓴ ꓥꓪ ꓠꓴꓽ ꓔꓯ ꓦꓵꓻ ꓟ ꓥꓪ ꓠꓬꓲ ꓟ ꓠꓬꓲ ꓣꓳ ꓥꓪ ꓠꓬꓲ ꓤ ꓕꓲ ꓣꓳ ꓔꓯ ꓦꓵꓻ ꓟ ꓦꓲ ꓖꓳ ꓕꓲ ꓦꓲ ꓗꓪ ꓠꓬ ꓮꓸ ꓫꓵ ꓟꓽ ꓘꓶꓻ ꓡꓶꓽ꓿ ꓖꓳ ꓡꓱ ꓟꓲ ꓑꓲ ꓠꓴ ꓜꓳꓽ ꓗꓪ ꓙꓳ ꓬꓲꓼ ꓡ ꓢꓲ ꓠꓬꓲ ꓢꓴ ꓦꓲ ꓪꓴꓻ ꓢꓲ ꓔꓬ ꓟ ꓖꓳ ꓕꓲ ꓦꓲ ꓗꓪ ꓠꓬ ꓮꓽ ꓘꓶꓸ ꓘꓶꓻ ꓡꓶꓽ꓿ ꓦꓲ ꓖꓳ ꓟ ꓗꓪ ꓔꓬ ꓕꓯ ꓠꓬ ꓠꓲꓽ ꓟꓳꓽ ꓥ ꓟꓬ ꓘꓶꓸ ꓠꓬꓲ ꓡꓯꓼ ꓥꓪ ꓢꓴ ꓕꓱ ꓡꓱ ꓬꓲꓼ ꓔ ꓟꓽ ꓓ꓿ ꓕꓲ ꓦꓬꓼ ꓕꓲ ꓦꓬꓼ ꓠꓲꓽ ꓟꓳꓽ ꓠꓬꓲ ꓖꓳ ꓡꓱ ꓠꓬ ꓜꓱꓽ ꓜꓱꓽ ꓢꓴ ꓕꓱ ꓡꓱ ꓬꓲꓼ ꓔ ꓠ ꓗꓹ ꓥ꓿ ꓕꓱ ꓮ ꓕꓯꓽ ꓟꓲ ꓜꓱꓽ ꓜꓱꓽ ꓢꓴ ꓕꓱ ꓡꓱ ꓬꓲꓼ ꓔ ꓠꓬ ꓠꓲꓽ ꓟꓳꓽ ꓠꓬꓲ ꓟꓽ ꓠ ꓥ꓿ ꓖꓳ ꓡꓱ ꓟꓬ ꓡꓰ ꓬꓰ ꓡ ꓐꓯ ꓕꓯ ꓢꓰꓽ ꓡꓰ ꓖꓲ ꓡ ꓫꓵꓽ ꓥ꓿ ꓕꓱ ꓠꓲꓽ ꓟꓳꓽ ꓟ ꓣꓳ ꓔꓯ ꓠꓲꓽ ꓟ ꓔꓯ ꓡ ꓢꓰꓽ ꓡꓰ ꓖꓲ ꓡ ꓖꓲ ꓡ ꓢꓲ ꓖꓼ ꓣꓴ ꓡꓯꓽ ꓘꓳ ꓖꓼ ꓶꓸ ꓡꓯꓽ ꓘꓳ ꓢꓲ ꓡꓰ ꓠ ꓗꓹ ꓥ꓿ ꓖꓳ ꓡꓱ ꓟꓲ ꓕꓲ ꓠꓬꓲ ꓙꓳˍ ꓕꓯ ꓡꓯꓼ ꓥꓪ ꓢꓲ ꓬꓲꓼ ꓟꓶ ꓡꓰ ꓐꓷ ꓥ꓿ ꓥꓪ ꓡꓯꓼ ꓥꓪ ꓢꓲ ꓬꓲꓼ ꓟꓶ ꓡꓰ ꓕꓯ ꓟꓴꓽ ꓗꓪ ꓗꓪ ꓐꓰ ꓮꓸ ꓔꓳꓸ ꓕꓲ ꓟ ꓡꓯꓽ ꓩꓴ ꓡ ꓥ ꓥ꓿ ꓐꓬꓱꓼ ꓡꓱꓼ ꓡꓱ ꓮꓸ ꓔꓳꓸ ꓕꓲ ꓟ ꓡꓯꓽ ꓩꓴ ꓡ ꓕꓯ ꓫꓵꓻ ꓠꓬꓹ ꓖꓴˍ ꓟꓲ ꓕꓲ ꓟ ꓕꓱ ꓡꓱ ꓞꓰꓻ ꓡ ꓫꓵꓽ꓿ ꓫꓵꓻ ꓠꓬꓹ ꓖꓴ ꓖꓳ ꓟ ꓕꓱ ꓡꓱ ꓞꓰꓻ ꓡ ꓕꓯ ꓥꓪ ꓪꓴꓸ ꓓꓵ ꓔꓱꓹ ꓗꓪ ꓛꓲ ꓡ ꓕꓯ ꓠꓬꓲ ꓠꓹ ꓓꓴ ꓠꓬꓲ ꓠꓹ ꓖꓳ ꓕꓱ ꓟ ꓕꓲ ꓢꓲ ꓗꓪ ꓠꓬꓲ ꓠꓹ ꓕꓱ ꓡꓱ ꓐꓯ ꓠꓬꓲ ꓔꓴ ꓢꓲ ꓠꓬꓲ ꓖꓳ ꓗꓪ ꓠꓬꓲ ꓠꓹ ꓠꓬꓲ ꓠꓹ ꓗꓷ ꓠꓬ ꓕꓲ ꓧꓪꓹ ꓛꓵꓽ ꓔꓯꓹ ꓙꓰ ꓡꓳ꓿ ꓕꓱ ꓟ ꓛꓵꓽ ꓔꓯꓹ ꓙꓰ ꓠꓹ ꓟꓵꓽ ꓪꓴꓽ ꓗꓪ ꓟꓵꓽ ꓔꓲ ꓒꓴ ꓗꓪ ꓦ ꓦ ꓗꓪ ꓕꓱ ꓡꓱ ꓛꓵꓽ ꓔꓯꓹ ꓙꓰ ꓡꓳ꓿ ꓖꓳ ꓗꓪ ꓛꓲ ꓕꓯ ꓠꓬ ꓟꓲ ꓠꓯ ꓗꓪ ꓡꓳꓸ ꓠꓬꓲ ꓙꓳ꓿ ꓟꓲ ꓠꓯ ꓗꓪ ꓡꓳꓸ ꓠꓬꓲ ꓕꓯ ꓞꓳ ꓤ ꓪꓽ ꓤ ꓠꓬ ꓶꓻ ꓡꓯꓼ ꓬꓰ ꓢꓴ ꓟꓲꓽ ꓬꓰ ꓢꓴ ꓓꓵꓽ ꓓꓳ ꓢꓴ ꓢꓴ ꓓꓳ ꓕꓲ ꓗꓪ ꓥ ꓚ ꓒꓶꓽ ꓡꓰ ꓕꓱ ꓡꓱ ꓔꓬ꓿ ꓖꓳ ꓡꓱ ꓢꓲ ꓥꓪ ꓔꓯ ꓧꓳꓽ ꓙꓰ ꓢꓴ ꓡꓰ ꓐꓯˍ ꓟ ꓠꓬ ꓖꓳ ꓗꓪ ꓔꓬ ꓟ ꓡ ꓞꓳ ꓮꓽ ꓙꓵ ꓠꓬ ꓝꓴꓲ ꓙꓳ ꓢꓴˍ ꓡꓰ ꓥ꓿ ꓬꓲ ꓪꓽ ꓠꓬ ꓝꓴꓲ ꓙꓳ ꓢꓴ ꓥ ꓡꓳ ꓐꓯˍ ꓟ ꓐꓯ ꓖꓶ ꓠ ꓗꓹ ꓥ꓿ ꓠꓴ ꓠꓬ ꓕꓱ ꓗꓪ ꓐꓰ ꓬꓲꓼ ꓙꓰ ꓠ ꓗꓹ ꓥ ꓕꓱ ꓡꓱ ꓐꓯˍ ꓥ꓿ ꓖꓳ ꓕꓯ ꓠꓬꓹ ꓖꓴ ꓕꓱ ꓟ ꓕꓱ ꓡꓱ ꓞꓰꓻ ꓡ ꓞꓰꓻ ꓡ ꓢꓲ ꓥꓪ ꓬꓲꓼ ꓔ ꓖꓴ ꓗꓪ ꓛꓲ ꓡ ꓕꓯ ꓧꓪꓸ ꓛꓲ ꓡꓳ꓿ ꓮ ꓡꓲ ꓟꓬ ꓫꓵꓻ ꓟꓸ ꓟꓲ ꓙꓳˍ ꓟ ꓥꓪ ꓟꓽ ꓢꓷꓸ ꓢꓰꓽ꓿ ꓗꓸ ꓠꓯꓸ ꓕꓲ ꓦꓬꓼ ꓠꓬ ꓬꓲ ꓚꓳ ꓓꓰ ꓞꓳ ꓗꓹ ꓕꓯ ꓟ ꓠꓬꓲꓸ ꓗꓹ ꓖꓴ ꓗꓪ ꓑꓲꓸ ꓫꓴ ꓟꓲ ꓓꓰ ꓙꓳ꓿ ꓑꓲꓸ ꓫꓴ ꓟꓲ ꓓꓰ ꓖꓳ ꓟ ꓗꓪ ꓟꓲꓽ ꓟꓲ ꓖꓶ ꓖꓳ ꓡꓰ ꓗꓸ ꓠꓯꓸ ꓮꓽ ꓡ ꓠꓯꓸ ꓞꓲ ꓞꓲ ꓗꓹ ꓟ ꓗꓪ ꓥꓪ ꓕꓱ ꓡꓱ ꓙ ꓖꓴ ꓫꓱꓽ ꓔꓬ꓿ ꓥꓪ ꓙ ꓖꓴ ꓫꓱꓽ ꓔꓬ ꓕꓯ ꓥꓪ ꓗꓸ ꓠꓯꓸ ꓢꓲ ꓗꓪ ꓮꓸ ꓔꓳꓸ ꓟꓬ ꓢꓴ ꓫꓵꓽ ꓣꓳ ꓖꓼ ꓡ ꓔꓬ ꓥ ꓥ꓿ ꓮꓸ ꓔꓳꓸ ꓔꓲ ꓣꓳ ꓕꓲ ꓧꓶꓸ ꓔꓲ ꓣꓳ ꓕꓲ ꓧꓶꓸ ꓔꓯꓹ ꓔ ꓫꓵꓽ꓿ ꓐꓴ ꓞꓶꓽ ꓠꓬ ꓒꓴ ꓡꓰ ꓖꓪꓽ ꓔ ꓫꓵꓽ꓿ ꓮ ꓡꓲ ꓗꓪ ꓙꓬ ꓟꓲ ꓖꓼ ꓡ꓾ ꓮ ꓡꓲ ꓗꓪ ꓙꓬ ꓟꓲ ꓖꓼ ꓡ꓾ ꓛꓰꓹ ꓑꓬ ꓖꓴ ꓟꓽ ꓙꓳ꓿ ꓛꓰꓹ ꓑꓬ ꓖꓴ ꓟꓽ ꓙꓳ ꓠꓬꓲ ꓕꓲ ꓧꓪꓹ ꓞꓳ ꓘꓹ ꓚ ꓚ ꓕꓱ ꓡꓱ ꓬꓯꓼ ꓡ ꓠꓬ ꓚ ꓖꓴ ꓘꓶꓽ ꓗꓪ ꓦꓲ ꓕꓲ ꓦꓲ꓾ ꓖꓳ ꓕꓲ ꓦꓲ ꓗꓪ ꓗꓹ ꓘꓶꓽ ꓒꓴ ꓔ ꓠꓬꓲ ꓥꓳ꓿ ꓖꓳ ꓗꓪ ꓙꓰ ꓗꓷ ꓙꓰ ꓗꓷ ꓠꓬ ꓬꓲ ꓘꓴꓽ ꓠꓬ ꓠꓯꓸ ꓞꓲ ꓞꓲ ꓗꓹ ꓠꓬꓲ ꓬꓲ ꓘꓴꓽ ꓓꓵꓽ ꓟꓽ ꓑꓶꓸ ꓥ꓿ ꓗꓪ ꓠꓬꓲ ꓗꓹ ꓘꓶꓽ ꓠꓯꓸ ꓗꓸ ꓠꓯꓸ ꓢꓲ ꓗꓪ ꓛꓰꓹ ꓑꓬ ꓔꓬ꓾ ꓗꓹ ꓘꓶꓽ ꓗꓸ ꓠꓯꓸ ꓢꓲ ꓗꓪ ꓛꓰꓹ ꓑꓬ ꓔꓬ ꓕꓯ ꓢꓳꓸ ꓡ ꓞꓳ ꓫꓵꓽ ꓣꓳ ꓖꓳ ꓟ ꓖꓼ ꓟꓶ ꓡꓳ꓿ ꓗꓪ ꓦꓲ ꓧꓶꓸ ꓕꓯ ꓗꓪ ꓬꓲ ꓝꓮꓲ ꓕꓱ ꓡꓱ ꓝꓮꓲ ꓔꓬ꓾ ꓮꓸ ꓔꓳꓸ ꓔꓲ ꓣꓳ ꓕꓲ ꓧꓶꓹ ꓕꓱ ꓡꓱ ꓔꓯꓹ ꓢꓲ ꓠꓬꓲ ꓟꓴꓽ ꓖꓪ ꓕꓲ ꓚꓱꓹ ꓖꓪ ꓖꓶ ꓡ꓿ ꓮꓸ ꓫꓵ ꓕꓲ ꓚꓱꓹ ꓖꓪ ꓥ ꓐꓯ ꓠꓬꓲ God is love ꓕꓱ ꓡꓱ ꓐꓯˍ ꓟ ꓥ꓿ God is love, God is love, God is love ꓐꓯˍ ꓟ ꓟꓴꓽ ꓖꓪ ꓕꓱ ꓕꓲ ꓚꓱꓹ ꓖꓪ ꓖꓶ ꓡ ꓫꓵꓽ꓿ ꓮ ꓕꓯ ꓪꓴ-ꓢ ꓠꓬ ꓢꓲ ꓡꓲ ꓟ ꓖꓶ ꓢꓴ ꓥ ꓕꓱ ꓡꓱ ꓐꓯˍ ꓥ꓿ ꓕꓱ ꓡꓱ ꓐꓯ ꓗꓷ ꓠꓬ ꓙꓰ ꓗꓷꓳ꓿ ꓮ ꓕꓯ ꓟꓯꓻ ꓥꓪ ꓬꓲ ꓜꓲ ꓬꓲ ꓟꓸ ꓟꓲ ꓔꓯ ꓬꓲ ꓜꓲ ꓟꓽ ꓢꓷ꓿ ꓗꓸ ꓠꓯꓸ ꓕꓲ ꓦꓬꓼ ꓟ ꓠꓬ ꓥꓪ ꓠꓬꓲ ꓤ ꓮꓸ ꓠꓯꓸ ꓗꓹ ꓕꓯ ꓡꓰ ꓫꓵꓻ ꓢꓴ ꓕꓲ ꓣꓳ ꓟ ꓠꓬ ꓥꓪ ꓠꓴꓽ ꓐꓱ ꓬꓲ ꓗꓴ ꓗꓪ ꓔꓱꓸ ꓗꓷ ꓔ ꓥ ꓥ꓿ ꓐꓱ ꓬꓲ ꓗꓴ ꓗꓪ ꓔꓱꓸ ꓗꓷ ꓔ ꓕꓯ ꓮꓽ ꓢꓳꓸ ꓕꓯ ꓥꓪ ꓔꓯ ꓙꓵꓽ ꓠꓬꓲꓸ ꓕꓲ ꓞꓰꓻ ꓖꓶ ꓡ ꓟ ꓬꓲ ꓔ ꓖꓴ ꓗꓪ ꓖꓳ ꓗꓪ ꓬꓲ ꓔ ꓔꓬ ꓕꓯ ꓖꓴꓽ ꓖꓳ ꓟ ꓟꓲꓹ ꓔꓯꓹ ꓡ ꓢꓲ ꓠꓬꓲ ꓥꓪ ꓬꓲ ꓔ ꓖꓴ ꓑ ꓕꓲ ꓗꓪ ꓠꓬꓲ ꓟꓳ ꓒꓲꓼ ꓠꓯꓸ ꓘꓪ ꓗꓪ ꓙꓳ ꓗꓪ ꓗꓷ ꓔ ꓥ ꓥ꓿ ꓑꓱꓸ ꓔꓯꓹ ꓡ ꓢꓲ ꓖꓪ ꓗꓷ ꓔ ꓢꓲ ꓠꓬꓲ ꓐꓴ ꓞꓶꓽ ꓒꓴ ꓡꓰ ꓖꓪꓽ ꓠꓹ ꓟ ꓡ ꓞꓳ ꓕꓲ ꓡꓯꓼ ꓐꓳ ꓔꓶꓸ ꓓꓴ ꓠꓬ ꓕꓱ ꓡꓱ ꓕꓲ ꓐꓳ ꓫꓵꓻ ꓟꓽ ꓞꓲ ꓥ꓿ ꓡꓯꓼ ꓐꓳ ꓔꓶꓸ ꓓꓴ ꓓꓽ ꓟ ꓕꓲ ꓟ ꓑꓱꓸ ꓔ ꓢꓲ ꓠꓬꓲ ꓠꓬꓲ ꓟꓳ ꓒꓲꓼ ꓗꓪ ꓙꓳ ꓓꓯ ꓓꓵꓽ ꓡ꓿ ꓐꓴ ꓞꓶꓽ ꓒꓴ ꓡꓰ ꓖꓪꓽ ꓔ ꓫꓵꓽ ꓕꓲ ꓣꓳ꓿ ꓮ ꓡꓯꓼ ꓐꓳ ꓔꓶꓸ ꓓꓴ ꓑꓱꓸ ꓢꓲ ꓥꓪ ꓬꓲ ꓔ ꓗꓷ ꓗꓪ ꓓꓯ ꓓꓵꓽ ꓡ ꓠꓬ ꓕꓱ ꓡꓱ ꓐꓯˍ ꓥ꓿ ꓕꓱ ꓟ ꓠꓴ ꓔꓯ ꓥ꓿ ꓕꓱ ꓡꓱ ꓐꓯˍ ꓥ꓿ ꓡꓯꓼ ꓐꓳ ꓔꓶꓸ ꓓꓴ ꓥꓪ ꓔꓬ ꓩꓴ ꓕꓲ ꓟ ꓔꓯꓹ ꓡ ꓟ ꓧꓪꓽ ꓒꓴ ꓥꓳ ꓠꓬꓲ ꓘꓶꓽ ꓡꓰ ꓐꓳ ꓔ꓿ ꓬꓲ ꓪꓴꓸ ꓕꓲ ꓘꓶꓽ ꓟ ꓕꓱ ꓡꓱ ꓕꓲ ꓚꓱꓹ ꓟ ꓔꓯ ꓐꓳ ꓦ ꓓꓴ ꓟ ꓠꓬ ꓡꓯꓼ ꓗꓸ ꓗꓸ ꓟ ꓔꓯ ꓐꓳ ꓟ ꓠꓬ The Way to Heaven ꓕꓱ ꓡꓱ ꓐꓳ ꓔ ꓫꓵꓽ꓿ ꓟꓴꓽ ꓗꓪ ꓙ ꓖꓴ꓾ ꓟꓴꓽ ꓗꓪ ꓗꓪ ꓙꓰˍ ꓟ ꓙ ꓖꓴ ꓕꓱ ꓡꓱ ꓐꓳ ꓔ꓿ ꓮ ꓕꓽ ꓕꓲ ꓔ ꓔ ꓔꓳꓹ ꓔ ꓟ ꓕꓱ ꓕꓲ ꓟ ꓟ ꓠꓬ Salvation ꓕꓱ ꓡꓱ ꓐꓳ ꓔ ꓫꓵꓽ꓿ ꓢꓯꓼ ꓟꓬ ꓝꓸ ꓟ ꓕꓱ ꓡꓱ ꓐꓯˍ ꓥ꓿ ꓮ ꓡꓯꓼ ꓐꓳ ꓔꓶꓸ ꓓꓴ ꓗꓪ ꓕꓱ ꓡꓱ ꓠꓬꓲ ꓕꓱ ꓡꓱ ꓐꓳ ꓔ ꓫꓵꓽ꓿ ꓮ ꓢꓲ ꓠꓴ ꓔꓯ ꓥ ꓡꓳ꓿ ꓮ ꓡꓲ ꓗꓪ ꓛꓬꓹ ꓦ ꓐꓯ ꓕꓱ ꓡꓱ ꓐꓯˍ ꓥ꓿ ꓮ ꓥ ꓔꓯ ꓥ ꓠꓬꓲ ꓖꓳ ꓗꓪ ꓔꓳꓸ ꓝꓲ ꓖꓳ ꓕꓯꓽ ꓢꓲ ꓗꓪ ꓔꓽ ꓙꓬ ꓗꓪ ꓗꓷ ꓔ ꓖꓶ꓿ ꓮ ꓕꓱ ꓡꓱ ꓐꓯ ꓖꓶ ꓠꓬꓲ ꓖꓲ ꓡꓳ꓿ ꓗꓪ ꓖꓲ ꓖꓲ ꓢꓲ ꓗꓪ ꓔꓽ ꓙꓬ ꓕꓯꓽ ꓢ ꓕꓱ ꓡꓱ ꓗꓷ ꓔꓲ ꓗꓷ ꓓꓳ ꓕꓯ ꓕꓯ ꓧꓪ ꓢꓪꓸ ꓡꓰ ꓡ ꓠꓬ ꓡꓰ ꓙꓰꓳ꓿ ꓬꓲ ꓟꓬ ꓘꓳꓽˍ ꓟ ꓡꓰ ꓐꓰ ꓕꓱ ꓡꓱ ꓢ ꓧꓪ ꓕꓱ ꓡꓱ ꓘꓳꓽ ꓗꓷ ꓗꓸ ꓠꓯꓸ ꓠꓬ ꓛꓳꓽ ꓒꓯꓹ ꓐꓴ ꓡꓰ ꓕꓲ ꓧꓪ ꓫꓬꓼ ꓡꓳ ꓟꓯꓼ ꓗꓷ ꓙꓰ ꓡꓯ ꓐꓯˍ ꓟ ꓖꓪꓽ ꓙꓱ ꓡꓯꓽ ꓧꓪ ꓟ ꓠꓽ ꓗꓷ ꓢꓲ ꓠꓬꓲ ꓟꓸ ꓟꓲ ꓢꓳ ꓡꓯ ꓡꓳ꓿ ꓕꓱ ꓡꓱ ꓐꓯˍ ꓠꓬ ꓟꓸ ꓟꓲ ꓢꓳ ꓙꓰ ꓡꓯ ꓐꓯ ꓢꓲ ꓥꓪ ꓠꓴꓽ ꓪꓴꓸ ꓡꓯꓽ ꓧꓪ ꓮꓽ ꓟꓬꓸ ꓣꓳ ꓪꓴꓸ ꓡꓯꓽ ꓧꓪ ꓥ ꓟꓲ ꓬꓲ ꓪꓽ ꓙꓰ ꓟꓽ ꓑꓶꓸ꓿ ꓮ ꓡꓲ ꓗꓪ ꓢꓳ ꓬꓰ ꓡꓯ ꓐꓯ ꓐꓯ ꓕꓯ ꓬꓴ-ꓓꓲ-ꓬ ꓗꓪ ꓢꓳ ꓡꓯ ꓕꓲ ꓐꓯ ꓫꓵꓽ ꓥ꓿ ꓧꓪ ꓒꓴ ꓥꓳꓽ ꓗꓪ ꓟꓸ ꓔ ꓫꓵꓽ ꓟꓸ ꓟꓲ ꓢꓳ ꓦꓲ ꓕꓲ ꓦꓲ ꓒꓴ ꓔ ꓣꓳ ꓬꓴ-ꓓꓲ-ꓬ ꓗꓪ ꓢꓳ ꓬꓰ ꓡꓯ ꓕꓲ ꓐꓯ ꓫꓵꓽ ꓖꓪꓽ ꓙꓱ ꓡꓯꓽ ꓧꓪ ꓕꓯ ꓙꓰ ꓟꓽ ꓑꓶꓸ꓿ ꓥꓪ ꓠꓴꓽ ꓢ ꓣꓳˍ ꓡꓰ ꓬꓲ ꓟꓶꓽ ꓗꓪ ꓪꓽ ꓡꓰ ꓟ ꓥꓪ ꓠꓴꓽ ꓢ ꓣꓳˍ ꓡꓰ ꓙꓳ꓿ ꓟꓸ ꓒ ꓔꓲ ꓡꓴꓽ ꓘꓹ ꓥꓪ ꓡꓯꓼ ꓚ ꓡꓰ ꓦꓬꓼ ꓡꓯꓼ ꓟꓯꓼ ꓪꓽ ꓚꓲ ꓢꓴ ꓥꓪ ꓠꓴꓽ ꓢ ꓣꓳ ꓕꓱ ꓡꓱ ꓖꓪꓽ ꓙꓱ ꓡꓯꓽ ꓧꓳ ꓗꓷ ꓠꓬ ꓙꓰ ꓖꓴ꓿ ꓪꓴꓸ ꓡꓰ ꓟꓲ ꓙ ꓖꓴ ꓟꓽ ꓢꓷꓸ꓿ ꓮ ꓡꓲ ꓙꓰ ꓠꓹ ꓟ ꓟꓽ ꓢꓷꓸ ꓕꓯ ꓥꓪ ꓓ-ꓠꓲ-ꓡꓲ ꓡꓽ ꓫꓴꓽ ꓗꓪ ꓔꓬ ꓢꓴ ꓖꓳ ꓟ ꓟꓴꓽ ꓡꓽ ꓫꓵꓸ ꓓꓰ ꓗꓪ ꓡꓳ꓿ ꓬꓲ ꓔꓯ ꓟꓳꓻ ꓡꓯꓽ ꓘꓳ꓿ ꓮ ꓠꓴ ꓬꓴ-ꓓꓲ-ꓬ ꓟꓵꓽ ꓗꓪ ꓟꓸ ꓟꓲ ꓢꓳ ꓙꓰ ꓠꓲꓽ ꓫꓬ ꓥ꓿ ꓙ ꓖꓴ ꓟꓽ ꓢꓷꓸ ꓕꓱ ꓡꓱ ꓐꓯ ꓖꓶ ꓠꓬ ꓬꓲ ꓢꓷꓸ ꓠꓴ ꓬꓲ ꓧꓳꓽ ꓙꓰ ꓔꓯ ꓖꓼ ꓥꓳ ꓕꓱ ꓐꓯ ꓫꓵꓽ꓿ ꓬꓲ ꓔꓯ ꓛꓳ ꓙꓰ ꓮ ꓔꓯ ꓟꓶꓽ ꓡꓽ ꓫꓵꓸ ꓓꓰ ꓗꓪ ꓚꓳ ꓡꓽ ꓫꓴꓽ ꓗꓪ ꓛꓲ ꓕꓯ ꓖꓳ ꓗꓪ ꓡ ꓦ ꓐ ꓕꓲ ꓟ ꓛꓲ ꓔꓬ꓾ ꓕꓲ ꓟ ꓛꓲ ꓔꓬ ꓢꓲ ꓖꓳ ꓕꓯ ꓢꓲ ꓠꓲ ꓕꓯ ꓟꓵꓽ ꓗꓪ ꓡ꓿ ꓕꓯ ꓟꓵꓽ ꓗꓪ ꓡ ꓕꓯ ꓟ-ꓓꓲ-ꓡꓲ ꓗꓪ ꓛꓲ ꓡ꓾ ꓟꓲ ꓕ ꓜꓶꓽ ꓢꓲ ꓛꓲ ꓡ ꓕꓯ ꓚ ꓡꓰ ꓦꓬꓼ ꓐꓯˍ ꓟ ꓠꓬ ꓛꓱꓽ ꓧꓶ ꓛꓱꓽ ꓢꓲ ꓠꓽ ꓡ꓿ ꓠꓽ ꓡ ꓕꓯ ꓬꓲ ꓠꓬ ꓟꓽ ꓙꓰ ꓙꓳ꓿ ꓮ ꓐꓽ ꓮ ꓟ ꓟꓽ ꓔꓬ ꓖꓴ ꓗꓪ ꓫꓵꓻ ꓡ ꓕꓯ ꓮ ꓠꓽ ꓟꓽ ꓙꓰ ꓕꓲ ꓐꓯ ꓫꓵꓽ ꓡꓽ ꓖꓶ ꓕꓯ ꓠꓬ ꓮ ꓡꓲ ꓗꓽ ꓡꓰ ꓗꓽ ꓟꓽ ꓓ꓿ ꓥ ꓔꓲ ꓥꓪ ꓠꓴ ꓠꓬꓲꓽ ꓪꓽ ꓠꓬ ꓕꓽ ꓙꓲ ꓟꓳ ꓡꓯ꓾ ꓠꓴ ꓟꓲ ꓥꓪ ꓔꓯ ꓕꓽ ꓙꓲ ꓟꓳ꓾ ꓥꓪ ꓟꓲ ꓠꓴ ꓔꓯ ꓕꓽ ꓙꓲ ꓟꓳ꓿ ꓙꓰ ꓠꓸ ꓠꓬ ꓙꓰ ꓡꓯ꓾ ꓟꓽ ꓠꓸ ꓠꓬ ꓬꓲꓼ ꓙꓰ ꓡꓯ꓿ ꓕꓱ ꓐꓯ ꓢꓲ ꓙꓰ ꓫꓵꓽ ꓥ ꓥ꓿ ꓮ ꓕꓯ ꓕꓯ ꓟꓵꓽ ꓗꓪ ꓛꓲ ꓟꓽ ꓗꓪ ꓛꓲ ꓡ ꓕꓯ ꓒꓴ ꓠꓬꓲ ꓞꓲ ꓒꓯꓼ ꓡꓰ ꓙꓳ꓿ ꓣꓱꓽ ꓟꓽ ꓖꓴ ꓟ ꓥ꓿ ꓦꓲ ꓘꓴꓽ ꓗꓪ ꓙꓳ ꓡꓲ ꓔꓴ ꓥꓳꓽ ꓦꓬꓼ ꓔꓯꓹ ꓡ꓿ ꓖꓳ ꓕꓯ ꓙ ꓙꓱ ꓦꓲ ꓒꓵꓽ ꓠꓬ ꓟꓶꓽ ꓙꓲ ꓠꓽ ꓗꓪ ꓡꓽ ꓟ ꓠꓬ 47 ꓒꓯꓼ꓿ ꓜꓽ ꓜꓽ ꓠꓬ ꓟꓬ ꓜꓽ ꓠꓲꓹ ꓫꓵ ꓜꓽ ꓥꓪ ꓒꓯꓼ ꓥ꓿ ꓕꓱ ꓗꓹ ꓟ ꓦꓬꓼ ꓠꓬꓲ ꓗꓪ ꓕꓯ ꓒꓴ ꓕꓲ ꓒꓯꓼ ꓡꓳ ꓟꓲ ꓒꓴ ꓕꓲ ꓒꓯꓼ ꓒꓵꓽ ꓥ ꓥ꓿ ꓖꓳ ꓕꓯ ꓛꓳꓽ ꓦ ꓕꓲ ꓠꓬꓲ ꓗꓪ ꓛꓲ ꓡ ꓕꓯ ꓛꓳꓽ ꓦ ꓠꓬꓲꓽ ꓠꓬꓲ ꓗꓪ ꓙꓳ ꓟꓸ ꓟꓲ ꓢꓳ ꓥ ꓥ꓿ ꓥꓪ ꓟꓸ ꓟꓲ ꓢꓳ ꓟ ꓬꓲ ꓔꓶ ꓠꓬ CBI ꓕꓱ ꓡꓱ ꓐꓯˍ ꓥ꓿ ꓗꓪ ꓮ ꓟꓶ ꓠꓬ ꓟꓽ ꓙꓳ ꓡꓰꓳ꓿ ꓟꓸ ꓑꓹ ꓘꓰ ꓓꓰꓽ ꓐꓴ ꓔꓯ ꓟ ꓑ ꓕꓲ ꓗꓪ ꓧꓶꓸ ꓕꓯ ꓠꓬ ꓟꓸ ꓟꓲ ꓢꓳ ꓦꓲ ꓥ꓿ ꓖꓳ ꓗꓪ ꓢꓳ ꓕꓯ ꓧꓪꓽ ꓒꓴ ꓥꓳꓽ ꓗꓪ ꓡꓰ ꓢꓳ꓾ ꓧꓪꓽ ꓒꓴ ꓥꓳꓽ ꓟꓽ ꓢꓷꓸ꓿ ꓠꓯꓼ ꓠꓯꓼ ꓠꓬ ꓟꓸ ꓟꓲ ꓢꓳ꓾ ꓟꓶꓽ ꓘꓶꓽ ꓕꓲ ꓙꓵꓹ ꓗꓪ ꓐꓰ ꓡꓲ ꓙꓵꓹ ꓗꓪ ꓠꓬ ꓦꓲ ꓫꓬꓹ꓾ ꓢꓳ ꓦꓲ ꓟꓽ ꓙꓳ꓿ ꓢꓲꓹ ꓜꓲ ꓠꓯꓸ ꓘꓪ ꓗꓪ ꓟꓸ ꓟꓲ ꓢꓳ꓾ ꓧꓪꓽ ꓒꓴ ꓕꓳ ꓶ ꓢꓳ꓾ ꓕꓱ ꓡꓱ ꓢꓳ ꓫꓵꓽ ꓥꓳ ꓥ꓿ ꓬꓲ ꓪꓴꓸ ꓠꓬꓲꓽ ꓘꓳꓼ ꓟ ꓠꓬ ꓗꓷ ꓫꓸ ꓮ ꓡꓯ ꓟꓲ ꓢ ꓘꓳꓼ ꓡꓲ ꓘꓳꓼ ꓗꓪ ꓠꓬ ꓟꓸ ꓟꓲ ꓟꓲ ꓙꓽ ꓜꓲꓼ ꓡ꓾ ꓢ ꓟꓬ ꓔꓲ ꓢ ꓡ꓿ ꓖꓳ ꓡꓱ ꓢꓲ ꓠꓬꓲ ꓪꓴ-ꓢ ꓟꓬꓽ ꓟꓲ ꓬꓲ ꓐ ꓡ ꓡꓲ ꓘꓳꓼ ꓗꓸ ꓠꓯꓸ ꓬꓲ ꓲ-ꓕꓯ-ꓫꓲ ꓐꓯˍ ꓟ ꓥ꓿ ꓟꓸ ꓟꓲ ꓟꓸ ꓢꓳˍ ꓟ ꓦ ꓐ ꓛꓳꓼ ꓟ ꓕꓱ ꓡꓱ ꓬꓰ ꓠ ꓗꓹ ꓥ꓿ ꓡꓲ ꓘꓳꓼ ꓢꓳ ꓗꓷ ꓕꓯ ꓟꓸ ꓟꓲ ꓟꓸ ꓢꓳ ꓠꓹ ꓟ ꓬꓰ ꓙꓳ ꓚ ꓪ ꓔ ꓟꓵ ꓪ ꓢ ꓟꓸ ꓔꓳ ꓐꓯ ꓕꓲ ꓕꓲ ꓝꓮꓲ ꓗꓪ ꓙꓰ ꓗꓷ ꓠ ꓡꓰ ꓡꓲ ꓙꓵ ꓛꓲ ꓒꓯꓹ ꓗꓪ ꓙꓰ ꓠ ꓗꓹ꓿ ꓞꓳ ꓘꓹ ꓗꓪ ꓮꓸ ꓔꓳꓸ ꓟꓽ ꓙꓳ꓿ ꓪ ꓔꓯ ꓣꓱꓽ ꓓꓴ ꓟꓴ ꓓꓴ ꓒꓴ ꓡꓲ ꓦ ꓡꓲ ꓦ ꓡꓰ ꓖꓶ ꓡ ꓥ ꓥ꓿ ꓙꓲ ꓙꓲ ꓡ ꓡ ꓐꓹ ꓢꓲ ꓜꓲꓽ ꓖꓶ ꓔꓯ ꓮ ꓡ 200 ꓛꓲ ꓖꓴ ꓡꓳ꓿ 200 ꓛꓲ ꓡꓰ ꓟꓬꓽ ꓓ꓿ ꓢ ꓟꓴ ꓔꓳ ꓐꓯˍ ꓟ ꓗꓪ ꓛꓲ ꓕꓯ ꓠꓬ ꓦ ꓡꓱ ꓢꓴ 200 ꓡꓰ ꓙꓳ꓿ ꓞꓳ ꓤ ꓠꓬ 30 ꓦꓲ ꓛꓲ ꓙꓳ꓿ ꓦ ꓡꓱ ꓢꓴ ꓟꓽ ꓥ꓿ ꓡꓲ ꓢꓴ ꓕꓳ ꓶ ꓙꓳ ꓫꓵꓽ ꓟꓽ ꓢꓷꓸ꓿ ꓕꓲ ꓠꓬꓲ ꓕꓲ ꓠꓬꓲ ꓟꓲꓽ ꓬꓰ ꓤ ꓢꓴˍ ꓡꓰ꓿ ꓮ ꓕꓯ ꓥꓪ ꓔꓯ ꓟꓽ ꓘꓪ ꓦꓲ ꓕꓲ ꓦꓲ ꓫꓬꓹ ꓖꓶ ꓡ ꓥ꓿ ꓞꓳ ꓘꓹ ꓬꓲ ꓘꓶꓽ ꓗꓪ ꓮꓸ ꓠꓽ ꓖ ꓘꓶꓸ ꓡꓴꓸ ꓥ ꓖꓳ ꓗꓪ ꓠꓬ ꓬꓲ ꓪꓴꓸ ꓕꓯ ꓥꓪ ꓟꓽ ꓢꓷꓸ꓿ ꓗꓸ ꓠꓯꓸ ꓕꓯ ꓪꓽ ꓐꓯ ꓠꓬ ꓖꓳ ꓕꓲ ꓔꓳꓸ ꓗꓪ ꓠꓬꓲ ꓪꓽ ꓘꓶꓸ ꓙꓴˍ ꓫꓵꓽ ꓡ ꓞꓳ ꓔꓵꓸ ꓔ ꓫꓵꓽ ꓕꓲ ꓔꓶꓸ ꓥ ꓐꓷ ꓥ꓿ ꓮ ꓢꓲ ꓥꓪ ꓔꓯ ꓖꓪ ꓦꓲ ꓫꓬꓹ ꓢꓲ ꓔꓬ ꓝꓲ ꓡ꓿ ꓮ ꓔꓳꓸ ꓟꓬ ꓓꓴ ꓟꓽ ꓙꓳ꓿ ꓫꓵꓽ ꓙꓲ ꓗꓪ ꓐꓰ ꓗꓴ ꓙꓲ ꓞꓲ ꓙꓲ ꓗꓪ ꓛꓲ ꓔꓯ ꓡꓰ ꓕꓳ ꓶ ꓟꓸ ꓖꓶ꓿ ꓐ ꓑꓸ ꓒ ꓐ ꓑꓸ ꓒ ꓟꓸ ꓖꓶ ꓟ ꓦ ꓐ ꓢ ꓟ ꓕꓯ ꓠꓬ ꓚꓲ ꓐꓯ ꓗꓴꓸ ꓡꓰ ꓖꓴ ꓐꓳ ꓟꓽ ꓗꓴꓸ꓿ ꓐꓳ ꓗꓸ ꓖꓶ ꓟꓽ ꓜꓱꓽ ꓠꓬꓲ ꓢꓴ ꓡꓯꓸ ꓟꓲ ꓦ ꓐ ꓛꓳꓽ ꓟ ꓛꓲ ꓕꓯ ꓠꓬ ꓠꓲꓽ ꓒ ꓟ ꓕꓱ ꓡꓱ ꓐꓯˍ ꓥ꓿ ꓠꓴ ꓪꓽ ꓟꓴꓽ ꓗꓪ ꓖꓪ ꓠꓲ ꓟꓸ ꓟꓲ ꓚ ꓠꓲ ꓟꓸ ꓟꓲ ꓢꓳ ꓠꓬꓲ ꓕꓱ ꓡꓱ ꓬꓰ ꓔꓯ ꓠꓲꓽ ꓟ ꓠꓬ ꓙ ꓡꓳ ꓘꓳ ꓚ ꓚ ꓙꓲ ꓖꓶ ꓖꓴ ꓑꓱꓸ ꓦꓬꓼ꓿ ꓮꓸ ꓠꓽ ꓡꓰ ꓟꓽ ꓡꓳ ꓖꓳ ꓕꓯ ꓠꓬ ꓮꓸ ꓠꓽ ꓡꓳ ꓖꓶ ꓙꓳ ꓡꓳ ꓖꓶ ꓖꓴ ꓦ ꓡꓱ ꓢꓴ ꓟꓴꓽ ꓗꓪ ꓖꓪ ꓕꓯ ꓠꓲꓽ ꓛꓬ ꓓꓴ ꓥ꓿ ꓮ ꓕꓯ ꓦ ꓐ ꓛꓳꓽ ꓟ ꓕꓱ ꓡꓱ ꓟꓸ ꓗꓷ ꓕꓲ ꓠꓬꓲ ꓕꓲ ꓠꓬꓲ ꓠꓬꓹ ꓐꓶ ꓜꓽ ꓓꓴ ꓟꓽ ꓙꓳ ꓠꓬꓹ ꓐꓶ ꓜꓽ ꓜꓽ ꓒꓴ ꓪꓽ ꓖꓶ ꓡ ꓪꓴꓽ ꓒꓬꓽ ꓪꓽ ꓖꓶ ꓡ ꓧꓪꓽ ꓠꓬꓲ ꓠꓬꓹ ꓐꓶ ꓜꓽ ꓕꓱ ꓡꓱ ꓦ ꓐ ꓛꓳꓽ ꓟ ꓬꓰ ꓗꓷ ꓕꓯ ꓕꓳ ꓶ ꓐꓳ ꓗꓴꓸ ꓡꓰ ꓖꓳ ꓟꓴꓽ ꓖꓪ ꓶ ꓖꓪ ꓗꓴꓸ ꓡꓰ ꓖꓳ ꓮ ꓗꓪ ꓙꓰ ꓮ ꓗꓪ ꓢꓲꓹ ꓜꓲ ꓥ ꓔ ꓑꓳꓸ ꓢꓲꓹ ꓓꓵꓽ ꓥ ꓔ ꓑꓳꓸ ꓕꓳ ꓶ ꓐꓳ ꓦ ꓟꓲ ꓬꓰ ꓖꓴ ꓥ ꓔ ꓑꓳꓸ ꓟꓴꓽ ꓖꓪ ꓖꓪ ꓬꓰ ꓟꓽ ꓦ ꓡꓱ ꓡ 15 ꓦꓲ ꓠꓬ ꓦ ꓡꓱ ꓡꓳ꓿ ꓖꓳ ꓡꓯ ꓟꓲ ꓠꓱꓸ ꓐꓯꓼ ꓕꓲ ꓜꓴ ꓟ ꓟꓽ ꓦ ꓡꓱ ꓡ꓿ ꓬꓲ ꓐꓽ ꓬꓲ ꓟ ꓡꓰ ꓟꓽ ꓦ ꓡꓱ ꓝꓲ꓿ ꓖꓳ ꓡꓯ ꓟꓲ ꓗꓸ ꓠꓯꓸ 10 ꓘꓳꓼ ꓗꓸ ꓠꓯꓸ ꓢꓲ ꓖꓳ ꓗꓪ ꓢꓴ ꓡ ꓟ ꓤ ꓠꓱ ꓤ ꓐꓴ ꓤ ꓟꓶ ꓡꓯꓸ ꓐꓴ ꓖꓳ ꓕꓲ ꓜꓴ ꓔꓯ ꓟꓳꓻ ꓡꓯꓽ ꓧꓪ ꓥ ꓥ꓿ ꓬꓲ ꓐꓹ ꓐ ꓟꓹ ꓟ ꓐꓰ ꓟꓽ ꓔ ꓔꓬꓳ ꓦꓲ ꓧꓪ ꓙꓰ ꓖꓳ ꓘꓽ ꓘꓳꓹ ꓗꓪ ꓙꓰ ꓕꓯ ꓢ ꓣꓳ ꓟꓳꓻ ꓡꓳ꓿ ꓕꓲ ꓣꓳ ꓟ ꓠꓬ ꓟꓲꓽ ꓡꓳꓸ ꓟ ꓬꓰ ꓮ ꓡ ꓥ ꓟꓬꓱꓽ ꓙ ꓟ ꓬꓰ ꓔꓬ ꓦ ꓡꓱ ꓗꓷ ꓖꓴ ꓬꓲ ꓪꓽ ꓠꓬ ꓠꓬ ꓕ ꓓꓶꓽ ꓕꓲ ꓛꓲ ꓗꓪ ꓙꓰ ꓥ ꓟꓲ ꓮꓽ ꓟꓬꓹ ꓣꓳ ꓟꓳꓻ ꓦ ꓡꓱ ꓗꓷ ꓖꓴ꓿ ꓖꓳ ꓕꓯ ꓬꓲ ꓪꓽ ꓠꓲꓹ ꓟ ꓗꓪ ꓟꓸ ꓗꓷ ꓔ ꓟ ꓠꓲꓹ ꓟ ꓗꓪ ꓓꓵꓽ ꓔ ꓟ ꓪꓴ-ꓢ ꓐꓯ ꓘꓶ ꓕꓱ ꓟ ꓠꓬ ꓬꓲ ꓫꓵꓸ ꓬꓲ ꓪꓽ ꓔꓯ ꓕꓱ ꓡꓱ ꓗꓸ ꓠꓯꓸ ꓕꓯ ꓦ ꓡꓱ ꓡ ꓝꓲ ꓐꓷ ꓥ ꓐꓯˍ ꓟ ꓕꓱ ꓡꓱ ꓡꓳꓸ ꓟꓳˍ ꓥ ꓥ꓿ ꓝꓮꓲ ꓠꓬ ꓕꓲ ꓘꓳꓼ ꓲ-ꓕꓷ ꓬꓰ ꓗꓷ ꓗꓸ ꓠꓯꓸ ꓡꓽ ꓡ ꓢꓲ CBI ꓗꓪ ꓟꓸ ꓟꓲ ꓟꓸ ꓙ ꓥ꓾ ꓟꓸ ꓟꓲ ꓟꓸ ꓙ ꓡꓯ ꓕꓱ ꓡꓱ ꓐꓯˍ ꓟ ꓑꓶꓸ ꓓꓴ 15 ꓘꓳꓼ ꓟꓸ ꓙ ꓗꓷꓳ꓿ ꓟꓸ ꓟꓲ ꓟꓸ ꓙ ꓟ ꓖꓳ ꓟ ꓠꓯꓸꓼ ꓗꓪ ꓠꓬ ꓞꓳ ꓘꓹ ꓗꓪ ꓙꓰ ꓶꓼ ꓓꓳ ꓚ ꓞꓳ ꓜꓲꓼ ꓓꓴ ꓒꓴ ꓡꓽ ꓧꓷꓹ ꓘꓹ ꓮꓽ ꓘꓽ ꓘꓹ ꓗꓷ ꓬꓲ ꓘꓹ ꓟꓬꓱꓽ ꓝꓲ ꓘꓹ ꓗꓪ ꓕꓱ ꓡꓱ ꓙꓰ ꓢꓲ ꓢꓯꓼ ꓕꓵꓼ ꓥ ꓥ꓿ ꓖꓳ ꓕꓯ ꓕꓲ ꓠꓬꓲ ꓙꓳˍ ꓕꓯ ꓠꓲꓽ ꓒ ꓕꓱ ꓟ ꓟꓳꓻ ꓥ ꓥ꓿ ꓠꓲꓽ ꓒ ꓕꓱ ꓟ ꓠꓬ ꓛꓬꓸ ꓟꓽ ꓗꓪ ꓡ ꓢꓲ ꓠꓬꓲ ꓠꓯ ꓞꓲꓼ ꓦꓲ ꓗꓪ ꓮꓸ-ꓢꓴ-ꓣꓷ ꓓꓶꓽ ꓗꓷꓳ꓿ ꓮꓸ ꓫꓵ ꓠꓻ ꓙꓳˍ ꓐꓯ ꓠꓻ ꓘꓴꓻ ꓪꓯꓸ ꓫꓵꓽ ꓓꓳˍ ꓫꓵꓽ ꓠꓯ ꓠꓯ ꓫꓵꓽ ꓕꓱ ꓓꓳˍ ꓫꓵꓽ ꓮ ꓕꓯꓽ ꓟꓲ ꓑ ꓚꓬꓸ ꓕꓲ ꓟ ꓔꓯꓹ ꓢꓲ ꓕꓲ ꓢꓲꓹ ꓔꓬ ꓠ ꓗꓹ ꓮꓽ ꓘꓶꓸ ꓞꓱꓽ ꓠꓯꓹ ꓠꓲꓽ ꓒ ꓡꓰ ꓬꓲ ꓔꓯ ꓬꓰ ꓙ ꓟꓽ ꓐ ꓡ ꓠꓬꓲ ꓡ ꓟ ꓒ ꓠꓬꓲꓸ ꓓꓻ ꓫꓬꓼ ꓟꓲ ꓬꓰ ꓙ ꓟꓽ ꓐ ꓡ ꓠꓬꓲ ꓠꓯ ꓞꓲꓼ ꓦꓬꓻ ꓡ ꓢꓲ ꓠꓬꓲ ꓮꓸ-ꓢꓴ-ꓣꓷ ꓓꓶꓽˍ ꓟꓲ ꓮꓸ ꓫꓵ ꓟꓽ ꓟꓳ꓿ ꓠꓯ ꓞꓲꓼ ꓢꓲ ꓒꓽ ꓟꓲ ꓮꓸ ꓫꓵ ꓬꓰ ꓙ ꓟꓽ ꓐ ꓡ꓿ ꓕꓲ ꓠꓬꓲ ꓙꓳˍ ꓕꓯ ꓬꓲ ꓔꓯ ꓟꓳꓻ ꓡꓯꓽ ꓘꓳ꓿ ꓬꓲ ꓔꓯ ꓟꓳꓻ ꓕꓯ ꓠꓬ ꓕꓱ ꓡꓱ ꓐꓯˍ ꓥ꓾ ꓟꓸ ꓒꓽꓳ ꓦ ꓡꓱ ꓫꓵꓽ ꓠꓬꓲ ꓠꓲ ꓕꓱ ꓡꓱ ꓐꓯˍ꓿ ꓮ ꓠꓴ ꓕꓱ ꓡꓱ ꓫꓵꓽ ꓠꓬꓲ ꓟꓽ ꓓ꓿ ꓦ ꓡꓱ ꓠꓬ ꓠꓴ ꓚꓵ ꓚꓵ ꓦ ꓡꓱ ꓠ ꓗꓹ ꓥ꓿ ꓠꓴ ꓦ ꓡꓱ ꓐꓷˍ ꓠꓬ ꓠꓴ ꓠꓲꓽ ꓔ ꓐꓬꓽ ꓟꓬ ꓚꓵ ꓒꓬꓹ ꓠ ꓗꓹ ꓥ꓿ ꓠꓴ ꓕꓲ ꓣꓳˍ ꓡꓰ ꓦ ꓡꓱ ꓟ ꓟꓽ ꓥ꓾ ꓠꓴ ꓕꓲ ꓦꓬꓼ ꓙꓲꓽ ꓦ ꓡꓱ ꓠ ꓗꓹ ꓥ꓿ ꓕꓱ ꓡꓱ ꓐꓯ ꓖꓶ ꓕꓯ ꓮ ꓟꓸ ꓒꓳ ꓟꓽ ꓦꓲ ꓗꓪ ꓙꓰ ꓡꓯ ꓕꓱ ꓡꓱ ꓐꓯˍ ꓥ꓿ ꓬꓲ ꓦꓲ ꓗꓪ ꓥꓪ ꓠꓴꓽ ꓕꓲ ꓜꓴ ꓧꓳꓽ ꓡꓯꓽ ꓘꓳ ꓢꓲ ꓠꓬꓲ ꓙꓰ ꓕꓲ ꓦꓬꓼ ꓡꓱꓸꓼ ꓬꓲꓼ ꓟꓶ ꓟꓽ ꓪ꓿ ꓬꓲ ꓫꓵꓻ ꓧꓪ ꓟꓬꓹ ꓙꓳ ꓦ ꓡꓱ ꓝꓲ ꓠꓲꓹ ꓟꓽ ꓫꓵ꓿ ꓬꓲ ꓜꓽ ꓬꓲ ꓠꓱ ꓧꓶ ꓟꓬꓹ ꓙꓳ ꓦ ꓡꓱ ꓠꓹ ꓟ ꓟꓽ ꓪ꓿ ꓖꓪ ꓙꓱ ꓡꓯꓽ ꓘꓳ ꓡ ꓞꓳ ꓠꓬꓲꓽ ꓐꓴ ꓔꓬ ꓕꓲ ꓗꓪ ꓕꓲ ꓐꓴ ꓖꓪ ꓕꓲ ꓐꓴ ꓫꓵꓽ ꓪꓴ ꓕꓱ ꓪ ꓡꓰ ꓕꓱ ꓡꓱ ꓖꓪ ꓙꓱ ꓡꓯꓽ ꓘꓳ ꓟꓲꓽ ꓔꓯ ꓫꓬꓼ ꓡ ꓕꓽ ꓠꓬ ꓖꓪ ꓡꓰꓳ ꓦ ꓡꓱ ꓓꓴ ꓥꓳ ꓓꓳ꓿ 12 ꓣꓳ ꓕꓲ ꓦꓲ ꓮ ꓪꓯꓼ ꓕꓯ ꓟ ꓙꓳˍ ꓟ ꓢꓰꓼ ꓖꓶ ꓡꓳ꓿ ꓮ ꓪꓯꓼ ꓖꓳ ꓟ ꓜꓽ ꓜꓽ ꓗꓷ ꓠꓬ ꓮ ꓙꓬ ꓡꓳ ꓗꓪ ꓙꓰ ꓢꓲ ꓠꓬꓲ ꓗꓳ ꓓꓵꓽ ꓔꓲꓹ ꓖꓶ꓿ ꓬꓲ ꓜꓽ ꓬꓲ ꓠꓱ ꓖꓽ ꓙꓵꓽ ꓔꓲꓹ꓿ ꓮ ꓕꓽ ꓬꓲ ꓚꓲ ꓛꓬ ꓔꓯ ꓟꓲ ꓠꓯ ꓞꓲꓼ ꓦꓲ ꓧꓶꓸ ꓕꓯ ꓬꓲ ꓙꓰ ꓗꓷ ꓟ ꓠꓯ ꓞꓲꓼ ꓦꓲ ꓗꓪ ꓕꓲ ꓧꓪꓹ ꓧꓳꓽ ꓔꓯꓹ ꓡ꓿ ꓮꓯ-ꓢꓴ-ꓣꓷ-ꓓꓷ꓿ ꓮ ꓕꓯ ꓮꓯ-ꓢꓴ-ꓣꓷ-ꓓꓷ ꓕꓯ ꓓꓶꓽ ꓟꓶ ꓡꓰꓳ꓿ ꓮ ꓠ ꓘꓴ ꓗꓪ ꓕꓲ ꓗꓪ ꓢꓯꓼ ꓠꓹ ꓠꓹ ꓢꓲ ꓠꓬꓲ ꓛꓲ ꓛꓲ ꓡꓰꓳ꓿ ꓝꓮꓲ ꓠꓬꓲ ꓠꓽ ꓥꓳ ꓐꓯ ꓠꓬꓲ ꓫꓵꓻ ꓓꓴ ꓥ ꓕꓱ ꓡꓱ ꓐꓯ ꓫꓵ꓿ ꓪꓴꓸ ꓡꓯ ꓟꓲ ꓟꓽ ꓫꓵ ꓧꓶꓸ ꓕꓯ ꓗꓪ ꓠꓬꓲ ꓠꓽ ꓕꓯ ꓡꓰ ꓖꓳ ꓗꓪ ꓛꓲ ꓡꓰ ꓠꓬꓲ ꓬꓲ ꓠꓽ ꓧꓪ ꓟꓳ ꓡꓰ ꓢꓲ ꓬꓲ ꓔꓯ ꓠꓯ ꓞꓲꓼ ꓖꓶ ꓙꓽ ꓗꓷꓳ꓿ ꓪꓴꓸ ꓡꓰ ꓠꓬꓲ ꓓꓻ ꓡꓰꓳ꓿ ꓠꓬꓲꓸ ꓠꓬꓲ ꓬꓲ ꓡꓲ ꓟ ꓥ ꓟꓲ ꓥꓪ ꓠꓴꓽ ꓟꓸ ꓟꓲ ꓢꓳ ꓦꓲ ꓗꓪ ꓢꓳ ꓡ ꓢꓲ ꓠꓬꓲ ꓢꓳ ꓓꓳ ꓡꓰ ꓢꓲ ꓠꓬꓲ ꓟꓶ ꓪꓴ-ꓢ ꓟꓲꓽ ꓬꓰ ꓔꓬ꓿ ꓪꓴ-ꓢ ꓠꓬ ꓕꓱ ꓡꓱ ꓪꓽ ꓠꓬꓲˍ ꓟ ꓣꓳ ꓡꓳꓸ ꓟꓳˍ ꓥ꓿ ꓕꓲ ꓧꓪꓹ ꓙꓳˍ ꓕꓯ ꓢ-ꓟꓶ ꓟꓵꓽ ꓗꓪˍ ꓟꓲ ꓙꓲ ꓙꓲ ꓡ ꓡ ꓬꓰ ꓢꓲ ꓠꓬꓲ ꓟꓳꓻ ꓓꓳ ꓗꓪ ꓐꓰ ꓶꓻ ꓡꓯꓼ ꓬꓰ ꓢꓴ ꓕꓲ ꓣꓳ ꓛꓲ ꓟꓽ ꓗꓪ ꓡ꓿ ꓛꓲ ꓟꓽ ꓗꓪ ꓡ ꓢꓲ ꓠꓬꓲ ꓬꓲ ꓐꓽ ꓔꓯ ꓘꓳꓻˍ ꓙꓳ꓿ ꓬꓲ ꓐꓽ ꓠꓬꓲ ꓫꓵꓻ ꓫꓵꓽ ꓥ ꓙꓳ ꓥ꓿ ꓖꓳ ꓕꓯ ꓡꓰ ꓫꓵꓻ ꓫꓵꓽ ꓔꓯ ꓬꓲ ꓐꓽ ꓔꓯ ꓘꓳꓻˍ ꓠꓬꓲ ꓬꓲ ꓐꓽ ꓦ ꓕꓱ ꓟ ꓘꓶꓻ ꓡꓶꓽ ꓡ ꓥ꓿ ꓕꓱ ꓡꓱ ꓐꓯ ꓔꓬ ꓫꓵꓽ꓿ ꓮ ꓕꓯ ꓬꓲ ꓗꓪ ꓛꓲ ꓟꓽ ꓗꓪ ꓛꓲ ꓡ ꓕꓯ ꓛꓲ ꓒꓯꓹ ꓡꓯꓼ ꓒꓯꓹ ꓡꓵ ꓟꓽ ꓠꓳ ꓫꓳꓸ ꓡꓰ ꓖꓴ꓿ ꓫꓳꓸ ꓡꓰ ꓖꓴ ꓢꓲ ꓠꓬꓲ ꓪꓽ ꓘꓴ ꓙ ꓡꓯ ꓬꓰ ꓙ ꓡꓯ ꓦ ꓡꓱ ꓪꓳ ꓕꓱ ꓡꓱ ꓐꓯ ꓫꓵꓽ꓿ ꓮ ꓙꓰ ꓢꓲ ꓠꓬꓲ ꓪꓽ ꓘꓴ ꓖꓶ꓾ ꓪꓽ ꓘꓴ ꓖꓶ ꓠꓬ ꓙꓰ ꓠ ꓡꓰꓳ꓿ ꓡꓯꓼ ꓒꓯꓹ ꓛꓲ ꓒꓯꓹ ꓖꓶ ꓡꓵ ꓠ ꓡꓰꓳ꓿ ꓠꓲꓽ ꓘꓶꓻ ꓡꓶꓽ ꓟ ꓖꓶ ꓓꓻ ꓡꓰꓳ꓿ ꓖꓳ ꓡꓱ ꓕꓯ ꓧꓳꓸ ꓓꓶ ꓕ ꓪ ꓐꓯˍ ꓟ ꓗꓪ ꓙꓰ ꓢꓲ ꓗꓳ ꓓꓱ ꓔꓲꓹ ꓖꓶ꓿ ꓔꓲꓹ ꓖꓶ ꓢꓲ ꓕꓲ ꓧꓪꓹ ꓬꓲꓼ ꓡ꓿ ꓬꓲꓼ ꓡ ꓕꓯ ꓬꓲ ꓦꓲ ꓗꓪ ꓙꓰ ꓡꓯ ꓙꓳ꓾ ꓬꓲ ꓟꓸ ꓟ ꓔꓬ ꓙꓳ꓾ ꓬꓲ ꓤ ꓬꓲ ꓠꓱ ꓙꓳˍ ꓙꓳ꓾ ꓬꓲ ꓠꓬꓲ ꓤ ꓙꓳˍ ꓙꓳ꓾ ꓬꓲ ꓪꓽ ꓔꓯ ꓖꓶ ꓟꓸ ꓖꓶ ꓡꓯ ꓕꓱ ꓐꓯˍ ꓫꓵ꓿ ꓪꓽ ꓦꓲ ꓗꓪ ꓙꓰ ꓕꓲ ꓦꓬꓼ ꓡꓱꓸꓼ ꓗꓪ ꓙꓱ ꓡꓯꓽ ꓘꓳ ꓖꓳ ꓟ ꓖꓶ ꓬꓲ ꓫꓵꓹ ꓧꓪ ꓟꓬꓽ ꓦ ꓡꓱ ꓝꓲ ꓠꓲꓹ ꓟꓽ ꓫꓵ꓿ ꓡꓯ ꓟꓲ ꓟꓽ ꓕꓯ ꓫꓬꓼ ꓡ ꓕꓽ ꓠꓬ ꓦ ꓡꓱ ꓠꓹ ꓟ ꓪꓽ ꓡꓰꓳ꓿ ꓪꓽ ꓡꓰ ꓕꓯ ꓥꓪ ꓠꓬ ꓘꓰ-ꓟ-ꓣ ꓢ ꓟ ꓙꓳˍ ꓥ꓾ ꓬꓲ ꓙꓱꓽ ꓓꓶꓽ ꓓꓳ ꓖꓳ ꓕꓯ ꓟ ꓦꓬꓼ ꓠꓬꓲ ꓥꓪ ꓓꓲ-ꓙꓲ-ꓔꓳ ꓟꓽ ꓥ ꓥ꓿ ꓬꓲ ꓩꓲ-ꓟ ꓗꓷ ꓓꓰꓽ ꓜꓲꓽ ꓟ ꓢ ꓟ ꓓꓱꓽ ꓢꓲ ꓠꓬꓲ ꓠꓲꓽ ꓔ ꓐꓯ ꓒꓬꓹ ꓔ ꓟ ꓐꓰ ꓮꓸ ꓔꓳꓸ ꓛꓳ ꓗꓪ ꓛꓲ ꓥꓪ ꓡꓰ ꓓꓶꓽ꓾ ꓢ-ꓟ-ꓡꓱ ꓓꓶꓽ꓾ ꓮ ꓕꓯ ꓗꓳ ꓓꓵꓽ ꓔꓲꓹ ꓬꓰ ꓟ ꓶ ꓓꓶꓽ꓾ ꓓꓶꓽ ꓓꓳ ꓢꓲ ꓠꓬꓲ ꓬꓲ ꓪꓽ ꓶ ꓦ ꓡꓱ ꓖꓴ ꓢꓲ ꓛꓲ ꓟꓽ ꓗꓴꓷꓼ ꓡ ꓢꓲ ꓠꓬꓲ ꓩꓲ ꓟ ꓔ ꓟ ꓞꓲ ꓕꓯ ꓠꓲꓽ ꓔ ꓐꓬ ꓟꓽ ꓒꓬꓽ ꓟ ꓧꓶꓸ ꓕꓯ ꓗꓪ ꓓꓱꓽ ꓔ ꓟ ꓮꓽ ꓙꓵ ꓙꓳ꓿ ꓠꓲꓽ ꓔ ꓐꓬ ꓒꓬꓽ ꓗꓷ ꓢꓲ ꓠꓬꓲ ꓗꓳ ꓓꓵꓽ ꓔꓲꓹ ꓔ ꓟ ꓗꓷ ꓮꓽ ꓙꓵ ꓙꓳ꓿ ꓡꓯ ꓟꓲ ꓠꓲꓽ ꓔ ꓐꓬ ꓒꓬꓽ ꓔꓬ ꓟ ꓐꓰ ꓠꓲꓽ ꓔ ꓐꓬ ꓔꓳ ꓛꓴˍ ꓟ ꓬꓲ ꓙꓱꓽ ꓕꓲ ꓟ ꓟꓲ ꓟꓽ ꓙꓳ꓿ ꓘꓰ-ꓟꓲ-ꓣ ꓕꓲ ꓟ ꓟꓽ ꓥ ꓢ-ꓟ-ꓡꓱ ꓬꓲ ꓙꓱꓽ ꓟꓽ ꓓꓳ ꓡ꓿ ꓮ ꓕꓯ ꓟꓲ ꓕꓲ ꓫꓵꓽ ꓟꓽ ꓔꓳꓹ ꓜꓳꓽ ꓠꓬꓲ ꓠꓲꓽ ꓕꓲ ꓡꓰ ꓫꓵꓽ ꓖꓶ ꓙꓳ꓿ ꓝꓮꓲ ꓕꓲ ꓕꓲ ꓧꓪꓹ ꓙꓳˍ ꓟ ꓠꓬ ꓟꓯꓸ ꓣꓲ ꓗꓪ ꓦ ꓡꓱ ꓢꓴ ꓠꓯ ꓞꓲꓼ ꓢꓲ ꓟ ꓕꓲ ꓣꓳ ꓕꓱ ꓡꓱ ꓐꓯˍ ꓥ꓿ ꓠꓯ ꓞꓲꓼ ꓦꓲ ꓫꓬꓹ ꓠꓲꓽ ꓫꓬ ꓥ꓿ ꓔꓯ ꓗꓪ ꓠꓲꓽ ꓦꓲ ꓡꓲꓸ ꓦꓲ ꓙꓳˍ ꓥ ꓕꓲ ꓐꓯˍ ꓫꓵꓽ ꓥ꓿ ꓬꓲ ꓔꓬ ꓟ ꓦꓲ ꓶ ꓢꓲꓽ ꓘꓪ ꓦꓲ꓾ ꓢꓲꓽ ꓘꓪ ꓦꓲ ꓔꓯ ꓟ ꓔꓯ ꓚꓵ ꓚ ꓔꓲ ꓔꓶꓸ ꓖꓶ ꓔ ꓥ꓿ ꓬꓲ ꓘꓴꓽ ꓗꓪ ꓟꓲ ꓘꓶꓽ ꓗꓴ ꓟꓬꓱ ꓔ ꓫꓵꓽ꓿ ꓮꓽ ꓚꓵ ꓕꓲ ꓢꓲ ꓕꓳ ꓶ ꓒꓬꓽ ꓘꓶꓸ ꓠꓷꓼ ꓗꓷ ꓔ ꓫꓵꓽ꓿ ꓡ ꓟ ꓒ ꓒꓬꓹ ꓟꓽ ꓑꓶꓸ ꓙꓳ꓿ ꓠꓲꓽ ꓦꓲ ꓟ ꓕꓲ ꓗꓴ ꓗꓪ ꓕꓲ ꓦꓲ ꓫꓬꓹ ꓔ ꓟ ꓗꓷ ꓒꓬꓹ ꓟꓽ ꓑꓶꓸ ꓙꓳ꓾ ꓠꓶꓽ ꓟꓽ ꓑꓶꓸ ꓙꓳ꓿ ꓮ ꓔꓯ ꓬꓲꓻ ꓙ ꓡꓯ ꓕꓲ ꓐꓯ ꓫꓵꓽ꓿ ꓟꓴꓽ ꓡꓳ ꓙꓰ ꓒꓬꓹ ꓠꓬ ꓒꓬꓹ ꓟꓽ ꓓ ꓕꓲ ꓫꓵꓽ ꓠꓬ ꓢꓴ ꓟꓳꓻ ꓠꓬ ꓟꓽ ꓙꓲ ꓥ꓿ ꓮꓽ ꓞꓳ ꓔꓯ ꓮꓽ ꓖꓳ ꓔꓯ ꓓꓶꓽ ꓐꓲ ꓔꓯ ꓟꓶꓽ ꓘꓶꓽ ꓕꓯ ꓙꓰ꓿ ꓥꓪ ꓠꓴꓽ ꓟꓽ ꓙꓰ ꓕꓲ ꓦꓬꓼ ꓗꓪ ꓠꓯ ꓞꓲꓼ ꓢꓲ ꓟ ꓖꓳ ꓟ ꓬꓲꓼ ꓟꓬ ꓘꓳꓽˍ ꓡꓳ꓿ ꓞꓳ ꓤ ꓟ ꓠꓯ ꓓꓶꓽ ꓓꓶꓽ ꓗ ꓫꓵꓽ ꓪꓴꓸ ꓓꓵ ꓡꓱꓸ ꓡꓱꓸ ꓗ ꓫꓵꓽ ꓕꓲ ꓜꓴ ꓕꓽ ꓟ ꓖꓪꓽ ꓙꓱ ꓡꓯꓽ ꓘꓳ ꓔꓬ ꓡꓳ꓿ ꓮ ꓪꓽ ꓖꓪꓽ ꓙꓱ ꓡꓯꓽ ꓘꓳˍ ꓟ ꓠꓬ ꓠꓬꓲꓸ ꓟꓲ ꓣꓳꓽ ꓠꓬ ꓕꓱ ꓗꓪ ꓔꓬ ꓟꓽ ꓓꓳ꓿ ꓣꓳꓽ ꓔꓯ ꓢꓲ ꓪꓽ ꓠꓬꓲ ꓢꓴ ꓡ ꓥ꓿ ꓠꓲꓸ ꓐꓯꓼ ꓗꓪ ꓚꓲꓸ ꓙꓰ ꓡꓯ ꓕꓱ ꓡꓱ ꓐꓯˍ ꓡꓳ꓿ ꓕꓲ ꓐꓱ ꓐꓯˍ ꓟ ꓠꓬ ꓠꓲꓸ ꓐꓯꓼ ꓔꓬ ꓖꓴ ꓟꓽ ꓙꓳ꓾ ꓙꓰ ꓖꓴ ꓟꓽ ꓙꓳ꓾ ꓣꓳꓽ ꓕꓱ ꓗꓪ ꓔꓬ ꓠ ꓗꓹ ꓥ꓾ ꓕꓱ ꓟ ꓣꓳꓽ ꓦꓲ ꓣꓳꓽ ꓔꓬ ꓖꓴ ꓥ ꓕꓱ ꓡꓱ ꓐꓯˍ ꓡꓳ꓿ ꓕꓯ ꓕꓲ ꓖꓪꓽ ꓙꓱ ꓡꓯꓽ ꓘꓳ ꓖꓪꓽ ꓙꓱ ꓡꓯꓽ ꓘꓳ ꓠꓬ ꓣꓳꓽ ꓔꓯ ꓢꓲ ꓪꓽ ꓠꓬꓲ ꓢꓴ ꓡ ꓕꓯ ꓠꓬꓲ ꓣꓳꓽ ꓔꓬ ꓟꓽ ꓓꓳ꓿ ꓮ ꓡꓲ ꓧꓶ ꓙꓰ ꓠ ꓗꓹ ꓥꓳ ꓐꓯ ꓠꓬ ꓧꓳꓽ ꓡꓯꓽ ꓘꓳ ꓢꓲ ꓙꓰ ꓗꓷ ꓠꓴ꓿ ꓕꓲ ꓜꓴꓻ ꓡꓱꓸꓼ ꓙꓰ ꓗꓷ ꓠꓴ꓿ ꓮ ꓕꓯ ꓥꓪ ꓠꓴꓽ ꓢ ꓘꓪ ꓙꓰ ꓢꓲ ꓠꓬꓲ ꓓꓶꓽ ꓐꓰ ꓗꓪ ꓓꓶꓽ ꓠ ꓓꓶꓽ ꓥ ꓞꓳ ꓗꓪ ꓥꓪ ꓠ ꓥꓪ ꓕꓲ ꓢꓲ ꓧꓶꓽ ꓡꓲꓸ ꓦꓬꓼ ꓙꓲꓽ ꓡꓱꓸ ꓧꓶꓽ ꓔꓲꓸ ꓧꓶꓽ ꓗꓷ ꓚꓲ ꓚ ꓔꓶꓸ ꓔ ꓟ ꓙꓲꓽ ꓣꓴ ꓩꓴ ꓕꓳ ꓶ ꓒꓬꓽ ꓠꓷꓼ ꓔ ꓟ ꓙꓲꓽ ꓥ ꓩꓴ ꓗꓷ ꓮꓸ ꓔꓳꓸ ꓛꓴ ꓗꓷ ꓕꓱ ꓡꓱ ꓬꓰ ꓗꓷ ꓕꓯ ꓠꓬꓲꓸ ꓠꓬꓲ ꓠꓯ ꓞꓲꓼ ꓦꓲ ꓫꓬꓹ ꓗꓷ ꓔ꓿ ꓠꓲꓽ ꓖꓳ ꓟ ꓝꓮꓲ ꓕꓲ ꓧꓪꓹ ꓟꓽ ꓬꓲꓼ ꓡ ꓠꓴ꓿ ꓡꓱ ꓠꓬꓲ ꓣꓳ ꓕꓱ ꓡꓱ ꓡꓳꓸ ꓠꓬ ꓕꓯ ꓪꓴ-ꓢ ꓡꓰ ꓓꓵꓽ ꓙ ꓟꓶ ꓓꓴ ꓬꓰˍ ꓟ ꓬꓲ ꓫꓵꓼ ꓬꓲ ꓙꓰ ꓮꓽ ꓟꓬꓹ ꓣꓳ ꓕꓱ ꓡꓱ ꓡꓳꓸ ꓟꓳˍ꓿ ꓮ ꓕꓯ ꓥꓪ ꓠꓬ ꓕꓱ ꓟ ꓡꓰ ꓟꓽ ꓞꓲ ꓟꓯꓸ ꓢꓳ ꓟꓸ ꓟꓲ ꓢꓳ ꓦꓲ ꓗꓪˍ ꓟꓲ ꓟꓸ ꓙ ꓥ꓿ ꓡꓽ ꓧꓶꓹ ꓗꓳ ꓡꓳ ꓗꓪ ꓟꓸ ꓒ ꓬꓲ ꓫꓵ ꓚꓰ ꓢꓳ ꓦꓲ ꓗꓪ ꓟꓸ ꓙ꓿ ꓝꓮꓲ ꓠꓬ ꓛꓲ ꓡ ꓗꓪ ꓟꓯꓸ ꓢꓴ ꓗꓪ ꓜꓲ ꓣꓳ ꓟꓸ ꓟꓲ ꓢꓳ ꓦꓲ ꓗꓪ ꓟꓲ ꓟꓸ ꓙ ꓕꓱ ꓡꓱ ꓬꓰ꓿ ꓜꓲ ꓣꓳ ꓟꓸ ꓟꓲ ꓢꓳ ꓦꓲ ꓗꓪ ꓟꓸ ꓙ ꓔꓬ ꓕꓯ ꓕꓲ ꓦꓬꓼ ꓙꓳˍ ꓕꓯ ꓠꓬ ꓦꓲ ꓖꓳ ꓕꓲ ꓦꓲ ꓗꓪ ꓟꓸ ꓟꓲ ꓟꓽ ꓔꓬ꓿ ꓥꓪ ꓕꓲ ꓣꓳˍ ꓡꓰ ꓔ ꓠ ꓗꓷ ꓡꓳ꓿ ꓮ ꓕꓯ ꓡꓽ ꓧꓶ ꓟꓸ ꓒ ꓞꓳ ꓟꓳ ꓟꓸ ꓒ ꓒꓴ ꓙꓳ ꓠꓴ ꓕꓲ ꓶ ꓔꓲ ꓜꓲꓼ ꓑꓶꓸ ꓡ ꓕꓲ ꓐꓯ꓾ ꓠꓴ ꓕꓲ ꓣꓳ ꓔ ꓑꓶꓸ ꓡꓰ ꓐꓯ ꓫꓵ꓿ ꓜꓲꓼ ꓑꓶꓸ ꓐꓯ ꓣꓳ ꓔꓲ ꓛꓲ ꓗꓳ ꓔꓴ ꓟꓸ ꓚꓳ ꓔꓲ ꓐꓯ ꓶ ꓬꓲ ꓔ ꓑꓶꓸ ꓥꓪ ꓫꓵ ꓟꓽ ꓙꓳ ꓕꓲ ꓐꓯ ꓢꓲ ꓥꓪ ꓶ ꓔ ꓫꓸ ꓠꓯꓼ ꓢꓲ ꓪꓽ ꓚ ꓟꓸ ꓖꓶ ꓡ ꓕꓯ ꓮꓸ ꓫꓵ ꓥ ꓐꓯ ꓕꓯ ꓪꓴꓸ ꓞꓳ ꓕꓲ ꓫꓵꓽ ꓫꓵ ꓢ ꓘꓪ ꓢ ꓘꓪ ꓕꓽ ꓡ ꓠꓬꓲ꓿ ꓟꓸ ꓒ ꓕꓲ ꓣꓳ ꓟ ꓔꓯ ꓠꓬ ꓔ ꓖꓴ ꓟ ꓕꓱ ꓡꓱ ꓔꓯ ꓛꓲ ꓢꓲ ꓔꓴ ꓟ ꓕꓲ ꓞꓰꓻ ꓩꓴ ꓡ ꓠꓬꓲ꓿ ꓝꓮꓲ ꓕꓲ ꓣꓳ ꓟ ꓔꓯ ꓠꓬ ꓬꓲꓻ ꓐꓵ ꓟ ꓛꓳꓽ ꓟ ꓕꓲ ꓚꓵ ꓫꓱ ꓩꓴ ꓡ ꓠꓬꓲ꓿ ꓕꓲ ꓚ ꓟꓸ ꓖꓶ ꓡ ꓫꓵ ꓗꓸ ꓠꓯꓸ ꓕꓯ ꓢꓲ ꓮ ꓕꓯ ꓗꓸ ꓠꓯꓸ ꓥꓪ ꓬꓲꓼ ꓙꓰ ꓗꓸ ꓠꓯꓸ ꓡꓽ ꓧꓶꓹ ꓮꓽ ꓘꓽ ꓒ ꓕꓲ ꓟ ꓖꓳ ꓟ ꓶ ꓐꓳ ꓢꓲ ꓗꓳꓼ ꓐꓯ ꓕꓲ ꓟ ꓥ꓿ ꓬꓲ ꓗꓷ ꓔ ꓑꓶꓸ ꓐꓯ ꓓꓴ ꓥꓪ ꓢꓲ ꓔ ꓬꓲ ꓕꓲ ꓣꓳ ꓔ ꓐꓳ ꓬꓰ ꓶ ꓢ ꓘꓪ ꓕꓯ ꓮ ꓡꓯ ꓐꓬ ꓕꓲ ꓡꓰ ꓬꓰ ꓡ ꓠꓬꓲ ꓒꓴ ꓡꓰ ꓪꓯꓸ ꓝꓲ ꓕꓲ ꓫꓵꓻ ꓟ ꓡ ꓡꓯ ꓐꓬ ꓕꓲ ꓡꓰ ꓬꓰ ꓡ ꓕꓯ ꓙꓳ ꓟꓬꓽ ꓡꓯ ꓢꓲ ꓗꓹ ꓘꓶꓽ ꓒꓬꓼ ꓗꓪ ꓙꓳ ꓟꓽ ꓔꓶ ꓔꓶ ꓠꓬꓲ ꓟꓳ ꓒꓬꓼ ꓙꓳ ꓔꓶ ꓓꓳ ꓙꓽ ꓣꓳ ꓠꓽ ꓟꓸ ꓟꓲ ꓢꓳ ꓦꓲ ꓟ ꓗꓪ ꓕꓱ ꓡꓱ ꓗꓹ ꓫꓵ꓿ ꓮ ꓡꓲ ꓗꓹ ꓠꓬꓲ ꓕꓱ ꓡꓱ ꓗꓹ ꓥ ꓕꓱ ꓡꓱ ꓚꓲ ꓚ ꓡꓯꓽ ꓧꓳ ꓕꓯ ꓗꓸ ꓠꓯꓸ ꓕꓯ ꓡ ꓞꓳ ꓠꓬꓲꓽ ꓣꓳ ꓔꓱꓹ ꓗꓷ ꓔ ꓠꓴ꓿ ꓧꓶꓸ ꓕꓯ ꓟ ꓦꓬꓼ ꓠꓬꓲ ꓗꓪ ꓡ ꓞꓳ ꓠꓬꓲꓽ ꓣꓳ ꓔꓱꓹ ꓔ ꓔꓱꓹ ꓔ ꓟ ꓕꓯꓽ ꓢꓲ ꓗꓪ ꓦꓲ ꓫꓬꓹ ꓗꓷ ꓔ ꓫꓵ꓿ ꓮ ꓕꓯ ꓠꓲꓽ ꓖꓳ ꓟ ꓖꓳ ꓗꓪ ꓔꓬ ꓫꓵ꓿ ꓮ ꓠꓯꓸ ꓥꓪ ꓠꓴꓽ ꓠꓬ ꓠꓲꓽ ꓖꓼ ꓪꓽ ꓘꓴ ꓥ ꓥ꓿ ꓮꓽ ꓚꓵ ꓢꓴ ꓕꓲ ꓠꓲꓹ ꓕꓲ ꓪꓽ ꓪꓽ ꓘꓴ ꓪꓽ ꓘꓴ ꓗꓷ ꓗꓸ ꓠꓯꓸ ꓠꓬꓲꓸ ꓠꓬꓲ ꓗꓪ ꓛꓲ ꓮꓸ ꓫꓵ ꓬꓲ ꓓꓳꓽˍ ꓟꓲ ꓟꓽ ꓑ ꓙꓽ꓿ ꓠꓲꓽ ꓖꓳ ꓟ ꓠꓬ ꓣꓳ ꓪꓽ ꓠꓬꓹ ꓠꓬꓲ ꓛꓰꓹ ꓙꓽ ꓟ ꓟꓽ ꓥ꓿ ꓬꓰ-ꓢꓴ ꓙꓲ-ꓢꓴ ꓟꓲ ꓗꓪ ꓐꓰ ꓠꓲꓽ ꓟꓽ ꓛꓰꓹ ꓙꓽ ꓥ ꓥ꓿ ꓝꓮꓲ ꓠꓬ ꓣꓳ ꓟꓸ ꓟꓲ ꓗꓪ ꓡꓳꓸ ꓠꓬꓲ ꓕꓯ ꓪꓴ-ꓢ ꓠꓬ ꓠꓻ ꓫꓬꓹ ꓒꓬꓽ ꓫꓬꓹ ꓖꓶ ꓢꓴ ꓥ ꓥ꓿ ꓡ ꓞꓳ ꓫꓬꓹ ꓟꓽ ꓐ ꓡ ꓟ ꓬꓲ ꓠꓻ ꓮ ꓡꓲ ꓫꓵꓽ ꓙꓳˍ ꓟꓲ ꓪꓴ-ꓢ ꓡꓰ ꓫꓬꓹ ꓐ ꓡ꓿ ꓟꓸ ꓟꓲ ꓗꓪ ꓡꓳꓸ ꓠꓬꓲ ꓕꓯ ꓬꓲ-ꓢ-ꓬ ꓕꓳ ꓶ 38 ꓕꓱ ꓗꓪ ꓡꓳꓸ ꓠꓬꓲ ꓕꓯ ꓧꓷ-ꓫꓲ-ꓘꓷ-ꓬ ꓐꓯˍ ꓟ ꓪ ꓔꓲ ꓒ ꓕꓲ ꓣꓳ ꓙꓳˍ ꓥ ꓥ꓿ ꓧꓷ-ꓫꓲ-ꓘꓷ-ꓬ ꓪ ꓔꓲ ꓒ ꓕꓱ ꓕꓲ ꓣꓳ ꓠꓬ ꓫꓵꓻ ꓦꓬꓼ ꓠꓬꓲ ꓛꓲ ꓣꓳ ꓓꓴ ꓖꓳ ꓡꓱ ꓠꓬꓲ ꓬꓲ-ꓢ-ꓬ ꓔꓯ ꓝꓲ ꓩꓴ ꓗꓷ ꓢꓲ ꓠꓬꓲ ꓠꓴ ꓠꓬ ꓫꓬꓹ ꓥꓳ꓾ ꓠꓴ ꓮ ꓡꓲ ꓫꓵꓽ ꓟꓸ ꓓꓴ ꓙꓳ ꓥ ꓟꓲ ꓠꓴ ꓕꓲ ꓦꓲ ꓢꓴ ꓔꓯ ꓟꓸ ꓖꓶ꓾ ꓫꓵꓽ ꓪꓴꓻ ꓮꓽ ꓙꓵ ꓟꓸ ꓖꓶ꓿ ꓕꓱ ꓡꓱ ꓐꓯˍ ꓥ꓿ ꓪ ꓔꓯ ꓪ ꓔꓲ ꓒ ꓕꓱ ꓟ ꓠꓬ ꓥꓪ ꓫꓵꓻ ꓠꓲꓹ ꓟꓽ ꓫꓵ ꓐꓯ ꓢꓲ ꓥꓴ ꓢꓲ ꓠꓬꓲ ꓪꓽ ꓘꓴ ꓔꓬ꓿ ꓬꓲ ꓪꓽ ꓘꓴ ꓢꓲ ꓪꓴ-ꓢ ꓔꓯ ꓓꓰꓽ ꓟ ꓑꓶꓸ ꓓꓴ ꓬꓲ ꓔꓯ ꓪꓴ-ꓢ ꓡꓰ 15 ꓘꓳꓼ ꓢꓯꓸ ꓔꓬ ꓝꓲˍ ꓥ ꓥ꓿ ꓮ ꓕꓱ ꓟ ꓡꓰ ꓐꓰ ꓠ-ꓟ ꓐꓯˍ ꓟ ꓫꓲ-ꓡꓲ-ꓬ ꓟꓯꓼ ꓢꓲ ꓒ ꓓꓽ ꓟ ꓕꓲ ꓟ ꓙꓳ ꓠꓬꓲꓽ ꓪ ꓔꓲ ꓥꓪꓽ ꓕꓱ ꓗꓪ ꓥ꓿ ꓠ-ꓟ ꓐꓯˍ ꓟ ꓡ ꓞꓳ ꓕꓱ ꓕꓲ ꓣꓳ ꓠꓬ ꓫꓬꓹ ꓓꓻ ꓡꓰ ꓟꓽ ꓠ ꓟ ꓔ ꓟ ꓩꓴ ꓠ ꓕꓱ ꓡꓱ ꓙꓳˍ ꓓꓴ꓿ ꓬꓲ ꓗꓴꓷꓼ ꓗꓪ ꓬꓲ ꓔꓯ ꓫꓬꓹ ꓖꓶ ꓐ ꓡ ꓢꓴ ꓟꓽ ꓙꓳ꓿ ꓖꓳ ꓡꓱ ꓠꓬꓲ ꓬꓲ-ꓢꓷ-ꓡꓰ ꓟꓵꓽ ꓗꓪ ꓡ ꓢꓲ ꓠꓬꓲ ꓠꓻ ꓫꓬꓹ ꓡ ꓥ ꓥ꓿ ꓮ ꓕꓯ ꓬꓲ-ꓡꓲ-ꓫꓸ ꓡꓰ ꓐꓯˍ ꓟ ꓠꓬ ꓬꓴ-ꓔ ꓬꓲꓽ ꓟ ꓗꓪ ꓫꓵꓽ ꓧꓪ ꓙꓰ ꓔꓲ ꓕꓱ ꓡꓱ ꓐꓯˍ ꓥ꓿ ꓟꓯꓼ ꓢꓲ ꓒꓽ ꓕꓱ ꓟ ꓐꓯˍ ꓠꓬ ꓥꓪ ꓠꓴꓽ ꓟꓵꓽ ꓗꓪ ꓮ ꓙꓬ ꓡꓳ ꓠꓬ ꓕꓲ ꓟꓬ ꓟꓽ ꓞꓲ ꓙꓲ꓾ ꓔ ꓟ ꓢꓶꓽ ꓗꓪ ꓟ ꓠꓯ ꓬꓲꓼ ꓠꓬ ꓕꓲ ꓟꓬ ꓟꓽ ꓞꓲ ꓫꓬ꓿ ꓥꓪ ꓠꓬ ꓬꓲ ꓡꓯꓼ ꓒꓯꓹ ꓡꓰ ꓕꓱ ꓡꓱ ꓫꓱꓹ ꓖꓶ ꓡ꓾ ꓥ ꓠꓬ ꓡꓯꓼ ꓒꓯꓹ ꓚꓰ ꓢꓲ ꓪꓽ ꓘꓴ ꓖꓶ ꓡ ꓕꓱ ꓡꓱ ꓓꓵꓽ ꓙꓽ ꓔꓬ꓿ ꓮꓸ ꓙꓬ ꓫꓵꓽ ꓧꓪꓸ ꓔꓲ ꓐꓯˍ ꓟ ꓥꓪ ꓟꓽ ꓬꓲꓼ꓿ ꓬꓲ ꓔꓯ ꓕꓱ ꓡꓱ ꓐꓯˍ ꓥ ꓥ꓿ ꓖꓳ ꓡꓱ ꓟꓲ ꓬꓲ ꓚꓳ ꓑꓸ ꓡꓰ ꓐꓯˍ ꓟ ꓠꓬ ꓠꓴ ꓬꓲꓼ꓾ ꓠꓴ ꓫꓵꓽ ꓧꓪꓸ ꓔꓲ ꓟ ꓠꓴ ꓟ ꓫꓸ ꓟ ꓟꓽ ꓥ꓿ ꓕꓱ ꓡꓱ ꓐꓯ ꓕꓯ ꓬꓲ ꓖꓳ ꓟ ꓔꓯ ꓠ ꓠꓹ ꓢꓲ ꓫꓵꓽ ꓧꓪꓸ ꓙꓰ ꓔꓲ ꓖꓶ ꓕꓯ ꓓꓻ ꓡꓰꓳ꓿ ꓔ ꓟ ꓩꓴ ꓕꓲ ꓟ ꓓꓻ ꓡꓰꓳ꓿ ꓕꓱ ꓟ ꓠꓬ ꓪꓴ-ꓢ ꓡꓰ ꓬꓰˍ ꓟ ꓥ꓿ ꓟ-ꓘꓳ ꓕꓳ ꓶ 5 ꓕꓱ ꓗꓪ ꓡꓳꓸ ꓠꓬꓲ ꓕꓯ ꓜꓽ ꓟꓶ ꓤ ꓕꓲ ꓣꓳ ꓬꓲ ꓕꓲ ꓜꓶ ꓡꓱꓸꓼ ꓠ ꓔꓬ ꓫꓵꓽ ꓫꓵꓽ ꓜꓲ ꓓꓳ ꓠ ꓫꓵꓽ ꓜꓽ ꓟꓶ ꓤ ꓕꓲ ꓣꓳ ꓙꓳˍ ꓠꓴ ꓥ꓿ ꓬꓲ ꓒꓴ ꓙꓳˍ ꓟ ꓙꓲꓽ ꓣꓱꓽ ꓗꓷ ꓖꓳ ꓠꓯ ꓞꓲꓼ ꓢꓲ ꓒꓽ ꓟꓬꓸ ꓔꓯ ꓖꓳ ꓗꓪ ꓙꓰ ꓫꓬꓹ ꓗꓷ ꓟꓽ ꓓ ꓡꓰ꓿ ꓡꓯ ꓟꓲ ꓕꓲ ꓠꓬꓲ ꓙꓳˍ ꓕꓯ ꓬꓰ-ꓢꓴ ꓬꓲ ꓐꓴ ꓞꓶꓽ ꓔꓯ ꓙꓰ ꓫꓱꓹ ꓗꓷ ꓥ꓿ ꓚꓵ ꓠꓲꓹ ꓗꓪ ꓐꓰ ꓬꓰ-ꓢꓴ ꓐꓴ ꓞꓶꓽ ꓔꓯ ꓫꓱꓹ ꓗꓷ ꓕꓯ ꓜꓽ ꓟꓶ ꓤ ꓬꓲ ꓕꓲ ꓜꓶ ꓡꓱꓸꓼ ꓠ ꓔꓬ ꓟ ꓠ ꓓꓴ ꓕꓱ ꓟ ꓓꓻ ꓡꓰꓳ꓿ ꓕꓱ ꓟ ꓡꓰ ꓐꓰ ꓥꓪ ꓚꓲ ꓛꓬ ꓮ ꓟꓲ ꓠꓻ ꓓꓴ ꓕꓲ ꓟ ꓔꓳꓹ ꓜꓳꓽ ꓛꓲ ꓢꓯꓼ ꓠ 2010 ꓘꓳꓼ 11 ꓘꓳꓼ 12 ꓘꓳꓼ 13 ꓘꓳꓼ ꓕꓲ ꓟ ꓠꓯꓸꓼ ꓗꓪ ꓬꓲ ꓪꓯꓼ ꓡꓰ ꓗꓷ ꓡꓰꓳ꓿ ꓮꓸ ꓫꓵ ꓠꓯ ꓞꓲ ꓤ ꓟꓲ ꓟꓽ ꓓ꓿ ꓝꓮꓲ ꓟꓽ ꓞꓲ ꓥꓪ ꓖꓪꓽ ꓓꓴ ꓟꓴ ꓛꓲ ꓕꓱ ꓟ ꓠꓬ ꓠꓬꓲꓽ ꓧꓪꓸ ꓙꓲꓼ ꓣꓳ ꓩꓴ ꓠ ꓗꓷ ꓡꓰꓳ꓿ ꓮ ꓡꓲ ꓐꓯ ꓠꓬ ꓬꓲ ꓠꓻ ꓕꓱ ꓟ ꓛꓲ ꓢꓯꓼ ꓠꓻ ꓕꓱ ꓟ ꓓꓯ ꓡ ꓕꓯ ꓞꓳ ꓧꓪꓽ ꓕꓱ ꓟ ꓢꓱ ꓡꓰ ꓥ꓿ ꓞꓳ ꓟꓳꓽ ꓒꓬꓱꓽ ꓫꓱꓹ ꓡ ꓟꓳꓽ ꓡꓰ ꓟ ꓓꓯꓽ ꓢꓴ ꓟꓳꓽ ꓡꓰ ꓢꓯꓼ ꓟꓲ ꓟꓽ ꓙꓳ꓿ ꓟꓬꓱꓽ ꓟꓲ ꓬꓰ ꓠꓲꓹ ꓟꓽ ꓫꓵ꓿ ꓪꓴ-ꓢ ꓟꓬꓱꓽ ꓧꓶ ꓬꓰ ꓠꓲꓹ ꓟꓽ ꓫꓵ꓿ ꓢꓯꓼ ꓟꓲ ꓢꓯꓸ ꓔꓬ ꓠꓲꓹ ꓟꓽ ꓫꓵ꓿ ꓪꓽ ꓟꓬ ꓟꓬ ꓧꓪ ꓘꓴ ꓖꓴ ꓥꓪ ꓐꓱ ꓶ ꓪꓴ-ꓢ ꓠꓴ ꓡꓰ ꓣꓱꓽˍ ꓟ ꓥꓪ ꓔꓯ ꓠꓴ ꓡꓰ ꓢꓯꓸ ꓔꓯ ꓝꓲˍ ꓟ ꓠꓬ ꓕꓱ ꓗꓪ ꓛꓲˍ ꓡꓰ ꓥ ꓐꓷˍ ꓥꓳ꓿ ꓮ ꓟꓶ ꓠꓬ ꓥꓪ ꓪꓴ-ꓢ ꓠꓴ ꓟꓲꓽ ꓬꓰ ꓠꓹ ꓟ ꓟꓲ ꓢꓯꓼ ꓟꓽ ꓙꓳ꓾ ꓠꓲꓹ ꓟˍ ꓟꓲ ꓟꓽ ꓙꓳ꓿ ꓕꓱ ꓡꓱ ꓐꓯ ꓢꓲ ꓪꓽ ꓘꓴ ꓥ꓿ ꓦꓬꓼ ꓠꓬꓲ ꓖꓳ ꓡꓱ ꓐꓷˍ ꓟꓲ ꓐꓹ ꓐ ꓠꓴ ꓔꓬ ꓖꓴ ꓗꓪ ꓧꓳꓽ ꓙꓰˍ ꓟꓲ ꓧꓳꓽ ꓙꓰ ꓡꓯ꓿ ꓮꓽ ꓟꓬꓸ ꓧꓪ ꓕꓱ ꓡꓱ ꓪꓽ ꓘꓴ ꓗꓷꓳ꓿ ꓮ ꓡꓲꓳ ꓐꓯ ꓠꓬ ꓗꓳ ꓓꓱꓽ ꓢꓯꓼ ꓟꓽ ꓙꓳ꓿ ꓮꓸ ꓫꓵ ꓜꓽˍ ꓟꓲ ꓬꓲ ꓠꓻ ꓒꓬꓱꓼ ꓡ꓿ ꓓꓳꓻ ꓓꓴ ꓡꓰ ꓫꓵꓽ ꓓꓳˍ ꓟꓲ ꓬꓲ ꓠꓻ ꓒꓬꓱꓼ ꓡ꓿ ꓛꓲ ꓢꓯꓼ ꓕꓱ ꓟ ꓠꓬ ꓢ ꓦ ꓡꓲ ꓦ ꓗꓪ ꓓꓯ ꓙꓰ꓿ ꓪꓴꓸ ꓓꓵ ꓠꓻ ꓗꓳ ꓓꓱꓽ ꓠꓻ꓿ ꓮ ꓡꓲˍ ꓟꓲ ꓬꓰ ꓟꓽ ꓙꓲ꓿ ꓮꓽ ꓟꓬꓹ ꓗꓪ ꓕꓱ ꓡꓱ ꓬꓰ ꓗꓷꓳ꓿ ꓠꓯ ꓞꓲꓼ ꓟꓲ ꓬꓲ ꓫꓵꓸ ꓙꓬ ꓟꓬꓸ ꓜꓽ ꓗꓷꓳ꓿ ꓟꓽ ꓓ ꓡꓰ꓿ ꓡꓯꓸ ꓟꓲ 2013 ꓘꓳꓼ ꓕꓱ ꓟ ꓖꓴ ꓡ ꓕꓯ ꓘꓳꓼ ꓫꓵꓼ ꓛꓲ ꓡ ꓕꓯ ꓮ ꓡꓲ ꓗꓷ ꓡꓰ ꓥ ꓟꓽ ꓢꓲ ꓛꓲ ꓢꓯꓼ ꓕꓱ ꓟ ꓠꓬ ꓕꓲ ꓦꓬꓼ ꓕꓲ ꓞꓲ ꓗꓪ ꓬꓯꓼ ꓡ꓿ ꓛꓲ ꓢꓯꓼ ꓕꓱ ꓟ ꓕꓲ ꓦꓬꓼ ꓕꓲ ꓞꓲ ꓗꓪ ꓬꓯꓼ ꓡ ꓕꓯ ꓓꓵꓽ ꓙꓽ ꓟ ꓙꓲꓽ ꓖꓶ ꓫꓵꓽ ꓑꓶꓸ ꓡꓰꓳ꓿ ꓢꓯꓸ ꓔꓬ ꓠꓲꓹ ꓫꓵ꓾ ꓪꓴ-ꓢ ꓐꓱ ꓶ ꓟꓲꓽ ꓬꓰ ꓠꓲꓹ ꓫꓵ꓾ ꓢꓯꓼ ꓟꓲ ꓙꓳ ꓡ꓿ ꓗꓳ ꓓꓱꓽˍ ꓟꓲ ꓧꓶꓸ ꓕꓯ ꓟ ꓐꓰ ꓕꓲ ꓧꓪꓹ ꓬꓲꓼ ꓡ꓿ ꓟꓶ ꓛꓲ ꓥ ꓟꓲ ꓫꓵꓼ ꓧꓪ ꓖꓪꓽ ꓠ ꓗꓷ ꓡꓰꓳ꓿ ꓐꓴ ꓞꓶꓽ ꓠꓬ ꓧꓳꓽ ꓓ ꓟꓶ ꓛꓲ ꓟ ꓟꓽ ꓧꓳꓽ ꓡ ꓥ꓿ ꓪ ꓕꓯ ꓠꓬꓲꓸ ꓠꓬꓲ ꓗꓪ ꓛꓲˍ ꓟꓲ꓾ ꓖꓳ ꓗꓪ ꓐꓰ ꓠꓬꓲꓸ ꓠꓬꓲ ꓗꓪ ꓛꓲˍ ꓟꓲ ꓧꓪꓸ ꓧꓪꓸ ꓕꓱ ꓡꓱ ꓔꓬ꓿ ꓗꓳ ꓓꓱꓽˍ ꓟꓲ ꓧꓪꓸ꓾ ꓙꓰˍ ꓟꓲ ꓙꓰ ꓚꓴ ꓘꓴ꓾ ꓪꓴ-ꓢ ꓟꓬꓱꓽ ꓬꓰ ꓠꓹ ꓟ ꓠꓲꓹ ꓟˍ ꓟꓲ ꓙꓳ꓿ ꓕꓱ ꓟ ꓠꓬ ꓪꓴ-ꓢ ꓡꓰ ꓬꓲꓻ ꓙꓬ ꓫꓵꓽ ꓥ꓿ ꓪꓴ-ꓢ ꓟꓽ ꓥ ꓐꓷˍ ꓠꓬ ꓠꓬꓲꓸ ꓠꓬꓲ ꓥꓪ ꓠꓬ ꓟꓽ ꓢꓯꓸ ꓔꓬꓳ꓿ ꓡꓯꓸ ꓟꓲ ꓪꓴ-ꓢ ꓡꓰ ꓦꓬꓼ ꓠꓬꓲ ꓖꓶ ꓔ ꓠꓬꓲ ꓕꓱ ꓡꓱ ꓢꓯꓸ ꓔꓬ ꓟꓶˍ ꓥ꓿ ꓪꓴ-ꓢ ꓔꓯ ꓫꓸ ꓟꓳ꓿ ꓠꓬꓲꓸ ꓠꓬꓲ ꓠꓴ ꓪꓽ ꓟꓲ ꓕꓱ ꓡꓱ ꓔꓳꓹ ꓜꓳꓽ ꓢꓴ ꓙꓳˍ ꓥꓳ꓿ ꓣꓳ ꓗꓳ ꓡꓳ ꓗꓪ ꓪꓴ-ꓢ ꓔꓬ꓾ ꓪꓴ-ꓢ ꓡꓰ ꓣꓳ ꓔꓯ ꓘꓴꓻ ꓔ ꓠꓬꓲ ꓪꓴ-ꓢ ꓡꓰ ꓣꓳ ꓔꓯ ꓬꓰ ꓙ ꓔꓬ꓾ ꓪꓴ-ꓢ ꓡꓰ ꓣꓳ ꓔꓯ ꓣꓱꓽˍ ꓠꓬꓲ ꓪꓴ-ꓢ ꓟꓲ ꓣꓳ ꓔꓯ ꓔ ꓙ ꓔꓬ꓿ ꓟꓴ ꓖꓶ ꓓꓴ ꓕꓳ ꓶ 2 ꓕꓱ 7 ꓝꓲꓸ ꓗꓪ ꓕꓱ ꓡꓱ ꓐꓯˍ ꓥ꓿ ꓙꓳ ꓢ ꓖꓴ ꓗꓪ ꓟ ꓢꓯꓼ ꓟꓬ ꓢꓲ ꓜꓲ ꓗꓪ ꓟ ꓬꓲ ꓢꓶꓽ ꓜꓽ ꓠꓹ ꓟ ꓙꓲꓽ ꓪꓽ ꓖꓶˍ ꓥꓳ ꓠꓴ꓿ ꓠꓬꓲꓸ ꓠꓬꓲ ꓣꓳ ꓐꓴ ꓔꓯ ꓐꓯ ꓔꓬ꓿ ꓮꓸ ꓓꓯꓽ ꓐꓰ ꓬꓲ ꓪꓽ ꓠꓬ ꓙꓳ ꓢ ꓖꓴ ꓗꓪ ꓟ ꓢꓯꓼ ꓟꓬ ꓢꓲ ꓜꓲ ꓬꓲ ꓢꓶꓽ ꓕꓱ ꓟ ꓜꓽ ꓟꓽ ꓪ꓿ ꓝꓴꓲ ꓬꓲ ꓢꓶꓽ ꓜꓽ ꓗꓷ ꓠꓬꓲ ꓟꓲ ꓠꓯ ꓕꓱ ꓟ ꓠꓬ ꓙꓱꓽ ꓔ ꓟ ꓒꓬꓱꓼ ꓡꓳ꓿ ꓠꓻ ꓓꓴ ꓒꓬꓽ ꓓꓴ ꓙꓳˍ꓾ ꓘꓶꓻ ꓡꓶꓽ ꓓꓴ ꓙꓳˍ꓾ ꓠꓲꓹ ꓫꓸ ꓟꓬ ꓫꓸ ꓓꓴ ꓙꓳˍ꓿ ꓡꓯꓸ ꓟꓲ ꓪꓴ-ꓢ ꓐꓱ ꓶ ꓢꓯꓸ ꓔꓬ ꓐꓷˍ ꓠꓬ ꓠꓴꓽ ꓪꓽ ꓔꓯˍ ꓡꓰ ꓐꓰ ꓪꓴ-ꓢ ꓡꓰ ꓚꓬꓴ ꓙ ꓥꓳ꓿ ꓮ-ꓐ-ꓡ-ꓦ ꓔꓯˍ ꓡꓰ ꓐꓰ ꓪꓴ-ꓢ ꓡꓰ ꓣꓳ ꓔꓯ ꓘꓴꓻ ꓡ ꓥꓳ꓿ ꓡꓳ-ꓔꓶ ꓔꓯˍ ꓡꓰ ꓐꓰ ꓪꓴ-ꓢ ꓡꓰ ꓚꓬꓴ ꓙ ꓥꓳ꓿ ꓝꓮꓲ ꓟꓽ ꓞꓲ ꓣꓳ ꓔꓯ ꓮꓸ ꓓꓯꓽ ꓐꓰ ꓬꓲ ꓪꓽ ꓜꓽ ꓟꓽ ꓪ ꓟ ꓙꓳ ꓢ ꓖꓴ ꓗꓪ ꓟ ꓢꓯꓼ ꓟꓬ ꓢꓲ ꓜꓲ ꓬꓲ ꓢꓶꓽ ꓜꓽ ꓠꓹ ꓟ ꓙꓵꓽ ꓪ ꓖꓶˍ ꓥꓳ ꓕꓱ ꓡꓱ ꓐꓯˍ ꓠꓬꓲ꓾ ꓠꓬꓲꓸ ꓠꓬꓲ ꓣꓳ ꓢꓯꓸ ꓔꓬ ꓟ ꓠꓬ ꓢꓯꓼ ꓟꓬ ꓢꓲ ꓜꓲ ꓗꓪ ꓟ ꓬꓲ ꓢꓶꓽ ꓜꓽ ꓪ ꓠꓹ ꓟ ꓢꓯꓸ ꓔꓬ ꓟ ꓥ ꓡꓳ꓿ ꓜꓽ ꓪ ꓢꓴ ꓥ ꓕ ꓑꓳ ꓢꓯꓸ ꓔꓬ ꓟꓶˍ ꓥꓳ꓿ ꓠꓻ ꓓꓴ ꓒꓬꓽ ꓓꓴ ꓟꓽ ꓙꓳ꓾ ꓘꓶꓻ ꓡꓶꓽ ꓓꓴ ꓟꓽ ꓙꓳ꓾ ꓠꓲꓹ ꓫꓸ ꓟꓬ ꓫꓸ ꓓꓴ ꓟꓽ ꓙꓳ꓿ ꓪꓽ ꓟꓴ ꓢꓲ ꓠꓬꓲ ꓠꓬꓲꓸ ꓠꓬꓲˍ ꓡꓰ ꓐꓰ ꓘꓶꓻ ꓡꓶꓽ ꓔꓬ ꓟꓽ ꓛꓵ꓿ ꓐꓲ ꓜꓲꓼˍ ꓟ ꓗꓳ ꓓꓱ ꓟꓶ ꓡꓰˍ ꓥꓳ꓿ ꓟꓴ ꓖꓶ ꓓꓴ 2 ꓕꓱ 10 ꓝꓲꓸ ꓗꓪ ꓐꓯˍ ꓟ ꓠꓬ ꓢꓯꓼ ꓟꓬ ꓪꓴꓸ ꓛꓴꓽ ꓖꓶˍ ꓥꓳ ꓕꓱ ꓡꓱ ꓐꓯˍ꓿ ꓧꓶꓸ ꓕꓯ ꓟ ꓟꓸ ꓟꓲ ꓗꓪ ꓠꓬ ꓢꓯꓼ ꓟꓬ ꓙꓵꓽ ꓪꓴꓸ ꓛꓴꓽ ꓕꓱ ꓡꓱ ꓐꓯ ꓔ ꓥ꓿ ꓙꓵꓽ ꓪꓴꓸ ꓛꓴꓽ ꓐꓯ ꓕꓲ ꓘꓶꓽ ꓟ ꓐꓯ ꓟꓽ ꓜꓳ꓿ ꓙꓵꓽ ꓪꓴꓸ ꓛꓴꓽ ꓟꓽ ꓥ꓿ ꓙꓵꓽ ꓪꓴꓸ ꓛꓴꓽ ꓐꓯˍ ꓟ ꓠꓬ ꓙꓵꓽ ꓪ ꓪꓴꓸ ꓛꓴꓽ ꓔꓯ ꓐꓯˍ ꓥ꓿ ꓪ ꓔꓲ ꓙꓵꓽ ꓪ ꓙꓵꓽ ꓠꓹ ꓟ ꓙꓵꓽ ꓪ ꓕꓱ ꓟ ꓠꓬ ꓙꓵꓽ ꓪꓴꓸ ꓛꓴꓽ ꓕꓱ ꓡꓱ ꓐꓯˍ ꓥꓳ꓿ ꓖꓳ ꓡꓱ ꓟꓲ ꓙꓲ-ꓢꓴ ꓡꓰ ꓣꓳ ꓔꓯ ꓖꓶ ꓙ ꓟꓳˍ ꓟ꓾ ꓧꓪꓸ ꓡꓰ ꓢꓴ ꓔꓯ ꓖꓶ ꓙ ꓟꓳˍ ꓟ ꓠꓬ ꓢꓯꓼ ꓟꓬ ꓪꓴꓸ ꓛꓴꓽ꓿ ꓢꓯꓼ ꓟꓬ ꓪꓴꓸ ꓛꓴꓽ ꓐꓯˍ ꓟ ꓠꓬ ꓧꓪꓸ ꓡꓰˍ ꓟ ꓪꓴꓸ ꓛꓴꓽ ꓥ ꓥ꓿ ꓧꓪꓸ ꓡꓰ ꓐꓷˍ ꓠꓬ ꓟꓲ ꓠꓯ ꓕꓱ ꓟ ꓗꓪ ꓙꓲ-ꓢꓴ ꓑꓶꓸ ꓓꓴ ꓣꓳ ꓧꓪꓸ ꓡꓰ ꓐꓷˍ ꓠꓬ ꓪꓴꓸ ꓛꓴꓽ ꓕꓱ ꓟ ꓣꓳ ꓔꓯ ꓖꓶ ꓡ ꓥꓳ꓿ ꓪꓴꓸ ꓛꓴꓽ ꓟꓶ ꓡꓰ ꓢꓴ ꓥ ꓕ ꓑꓳ ꓢꓯꓸ ꓔꓬ ꓟꓶˍ ꓥꓳ꓿ ꓟꓴ ꓖꓶ ꓓꓴ 3 ꓕꓱ 4 ꓝꓲꓸ 5 ꓝꓲꓸ ꓗꓪ ꓕꓱ ꓡꓱ ꓐꓯˍ ꓥ꓿ ꓐꓴ ꓞꓶꓽ ꓒꓴ ꓖꓪꓽ ꓢꓲ ꓙꓲ-ꓢꓴ ꓐꓰ ꓫꓱꓽˍ ꓥꓳ ꓓꓴ꓿ ꓕꓲ ꓠꓬꓲ ꓙꓳˍ ꓕꓯ ꓥꓪ ꓜꓽ ꓡꓰ ꓕꓱ ꓡꓱ ꓐꓯˍ ꓥ꓿ ꓥꓪ ꓜꓽ ꓒꓴ ꓡꓰ ꓮꓽ ꓐꓽꓳ ꓠꓴ ꓪꓴ-ꓢ ꓟꓬꓱꓽ ꓬꓰ ꓔꓬ ꓟ꓾ ꓪꓴ-ꓢ ꓟꓬꓱꓽ ꓣꓱꓽ ꓢꓴ ꓕꓱ ꓡꓱ ꓬꓰ ꓔꓬ ꓟ ꓠꓴ ꓬꓰ-ꓢꓴ ꓔꓯ ꓟꓳꓻ ꓠꓬꓲˍ ꓡ ꓕꓱ ꓡꓱ ꓐꓯˍ ꓥ꓿ ꓟꓽ ꓟꓳꓻ ꓠꓬꓲ ꓕꓱ ꓡꓱ ꓐꓯ ꓖꓶ ꓥ꓿ ꓖꓳ ꓡꓱ ꓟꓲ ꓥꓪ ꓐꓯ ꓖꓶ ꓟ ꓠꓬ ꓕꓲ ꓠꓬꓲ ꓠꓬ ꓟꓳꓻ ꓡ ꓐꓷˍ ꓥꓳ꓿ ꓥꓪ ꓕꓱ ꓡꓱ ꓥꓳ ꓡꓳꓸ ꓔꓬ ꓥ꓿ ꓕꓱ ꓡꓱ ꓓꓵꓽ ꓙ ꓕꓱ ꓡꓱ ꓐꓯ ꓔꓬ ꓕꓯ ꓠꓲꓹ ꓕꓲ ꓘꓳ ꓞꓲ ꓠꓬꓲ ꓦ ꓕꓯ ꓠꓬ ꓬꓲ ꓟꓬ ꓕꓲ ꓟ ꓟꓳꓻ ꓡ꓿ ꓬꓲ ꓟꓬ ꓖꓳ ꓟ ꓠꓬ ꓬꓰ-ꓢꓴ꓿ ꓬꓰ-ꓢꓴ ꓠꓬ ꓕꓱ ꓫꓵꓽ ꓠꓬꓲꓸ ꓠꓸ ꓖꓴ ꓕꓲ ꓟ ꓕꓯꓽ ꓢꓲ ꓗꓪ ꓠꓬꓲꓸ ꓠꓸ ꓔꓬ꓿ ꓮ ꓕꓯ ꓥꓪ ꓠꓬ ꓬꓲ ꓡꓯ ꓖꓳꓼ ꓗꓪ ꓔꓬ꓿ ꓬꓲ ꓡꓯ ꓖꓳꓼ ꓗꓪ ꓔꓬ ꓢꓲ ꓠꓬ ꓥꓪ ꓔꓯ ꓠꓸ ꓑꓳ ꓗꓪ ꓕꓱ ꓡꓱ ꓬꓰ ꓖꓶ ꓡ ꓥ꓿ ꓕꓱ ꓡꓱ ꓬꓰ ꓖꓶ ꓡ꓿ ꓠꓸ ꓑꓳ ꓗꓪ ꓔꓬ ꓫꓵꓽ ꓓꓳ ꓙꓰˍ ꓟ ꓢꓲ ꓬꓲ ꓢꓯꓼ ꓟꓬ ꓕꓱ ꓡꓱ ꓓꓳ ꓙꓰˍ꓿ ꓔꓯ ꓟꓬ ꓢꓶꓽ ꓗꓪ ꓟꓲ ꓕꓱ ꓡꓱ ꓕꓱ ꓫꓴꓹ ꓖꓶ ꓡ ꓥ꓿ ꓬꓲ ꓡꓯꓼ ꓟ ꓕꓱ ꓟ ꓡꓰ ꓕꓱ ꓡꓱ ꓕꓱ ꓫꓴꓹ ꓖꓶ ꓡ꓿ ꓮ ꓕꓯ ꓠꓲꓹ ꓟ ꓟꓬꓽ ꓘꓶꓸ ꓔꓬ ꓢ ꓗꓹ ꓟꓬꓽ ꓘꓶꓸ ꓗꓹ ꓛꓲ ꓢꓲ ꓡꓲ ꓐꓰ ꓕꓱ ꓡꓱ ꓗꓹ ꓥ꓿ ꓮ ꓕꓯ ꓟꓲ ꓕꓱ ꓡꓱ ꓔꓬ ꓠꓲꓹ ꓫꓵˍ꓿ ꓮ ꓕꓯ ꓠꓬꓲ ꓕꓲ ꓦ ꓗꓪ ꓟꓲ ꓕꓲ ꓧꓪꓹ ꓘꓳ ꓡ꓿ ꓞꓳ ꓜꓴꓻ ꓓꓽ ꓟ ꓕꓲ ꓜꓴ ꓕꓱ ꓡꓱ ꓙꓰ ꓔꓬ ꓕꓯ ꓛꓲ ꓓꓴ ꓕꓲ ꓟ ꓓꓴ ꓙꓰˍ ꓥ ꓧꓶꓸ ꓕꓯ ꓗꓪ꓿ ꓮꓽ ꓟ ꓟꓲ ꓟꓽ ꓟꓳꓻ ꓥꓪ ꓕꓲ ꓣꓳˍ ꓡꓰ ꓟꓳꓻ ꓛꓲ ꓓꓴ ꓓꓴ ꓙꓰˍ ꓟ꓿ ꓡꓯ ꓟꓲ ꓛꓲ ꓓꓴ ꓕꓱ ꓡꓱ ꓓꓴ ꓙꓰ ꓔꓬ ꓟ ꓠꓯꓸꓼ ꓗꓪ ꓘꓳꓽ ꓜꓲꓻˍ ꓟꓲ ꓕꓲ ꓟ ꓕꓱ ꓡꓱ ꓗꓳꓸ ꓙꓰ ꓠ ꓗꓹ꓾ ꓘꓳꓽ ꓜꓲꓻ ꓖꓳ ꓟ ꓪꓽ ꓬꓲ ꓘꓴꓻ ꓟꓲ ꓕꓲ ꓘꓴ ꓘꓴˍ꓿ ꓮ ꓕꓯ ꓥꓪ ꓠꓴꓽ ꓞꓳ ꓜꓴꓻ ꓕꓱ ꓡꓱ ꓙꓰ ꓔꓬ ꓟ ꓠꓬ ꓠꓴ ꓪꓽ ꓚꓲ ꓗꓪ ꓓꓯ ꓛꓲ ꓔꓯ ꓞꓳ ꓤ ꓠꓬ ꓐꓯ ꓖꓴ ꓟꓽ ꓓ ꓟꓶꓽ ꓟꓶꓽ ꓢꓯꓹ ꓢꓯꓹ ꓬꓰ-ꓢꓴ ꓔꓯ ꓡꓳꓸ ꓠꓬꓹ ꓢꓴ ꓠꓻ ꓫꓬꓹ ꓠꓲꓹ ꓫꓵ ꓢꓴ ꓟꓬ ꓕꓱ ꓡꓱ ꓔꓬ ꓬꓰ-ꓢꓴ ꓟꓽ ꓛꓲ ꓡ꓿ ꓮ ꓡꓲ ꓗꓹ ꓢꓲ ꓟꓽ ꓛꓲ ꓡ ꓥ꓿ ꓬꓲ ꓛꓲ ꓓꓴ ꓖꓶ ꓕꓲ ꓗꓪ ꓟꓽ ꓓꓴ ꓡ꓾ ꓡ ꓖꓶ ꓕꓲ ꓗꓪ ꓟꓽ ꓡ ꓡꓰ ꓗꓷ ꓡꓰ ꓥ꓿ ꓕꓯ ꓐꓯ ꓢꓲ ꓕꓲ ꓧꓪꓸ ꓡꓽ ꓢꓲ ꓙꓰ ꓔꓱꓹ ꓠꓬꓲ ꓕꓯ ꓮꓽ ꓢꓳꓸ ꓕꓯ ꓔꓽ ꓖꓴꓽ ꓗꓪ ꓬꓲ ꓘꓴ ꓘꓴˍ ꓟ ꓖꓳ ꓟ ꓗꓪ ꓞꓰꓻ ꓡꓰ ꓐꓷˍ꓿ ꓖꓳ ꓟ ꓔꓱꓹ ꓔꓱꓹ ꓫꓱꓽ ꓡ ꓔꓬ ꓠꓬꓲ ꓖꓪ ꓞꓰꓻ ꓡꓰ ꓫꓵ꓿ ꓞꓰꓻ ꓡꓰ ꓟꓲ ꓙꓳ ꓟꓲ ꓛꓬ ꓗꓪ ꓠꓬ ꓬꓰ-ꓢꓴ ꓔꓯ ꓬꓲꓻ ꓙꓬ ꓢꓴ ꓡ ꓞꓳ ꓟꓬ ꓕꓲ ꓐꓴ ꓕꓱ ꓡꓱ ꓔꓬ꓿ ꓮ ꓕꓯ ꓥꓪ ꓖꓪ ꓙꓰ ꓢꓲ ꓙꓰ ꓡꓰ ꓔꓱꓹ ꓠꓬꓲ ꓗꓷ ꓠꓬ ꓠꓬꓲꓸ ꓠꓸ ꓖꓴ ꓕꓲ ꓟ ꓙꓳˍ ꓢꓲ ꓖꓪ ꓠꓬꓲꓸ ꓠꓸ ꓔꓬ ꓕꓯ ꓬꓰ-ꓢꓴ ꓠꓬ ꓥꓪ ꓡꓯ ꓖꓳꓼ ꓗꓪ ꓠꓬꓲꓸ ꓠꓸ ꓡ꓿ ꓖꓳ ꓗꓪ ꓞꓰꓻ ꓡꓰ ꓟ ꓮꓸ ꓫꓵˍ ꓟꓲ ꓟꓽ ꓠꓯ ꓡꓰ ꓬꓲ ꓐꓴ ꓞꓲ ꓗꓷ ꓒꓴ ꓡꓰ ꓧꓶꓸ ꓕꓯ ꓟꓳꓻ ꓗꓷ ꓟ ꓐꓰ ꓬꓲ ꓒꓬꓱꓽ ꓟꓲ ꓬꓲ ꓕꓲ ꓡꓬꓼ ꓕꓱ ꓡꓱ ꓗꓹ꓿ ꓮ ꓕꓯ ꓖꓳ ꓗꓪ ꓚꓬꓴ ꓠꓬ ꓕꓲ ꓧꓪꓹ ꓠꓴ ꓗꓪ ꓡꓽ ꓞꓳ ꓟꓬ ꓡꓳꓸ ꓠꓬꓲ ꓔꓬ ꓥ ꓕꓱ ꓡꓱ ꓐꓯ ꓖꓶ ꓠꓬ ꓙꓲ ꓡꓯ ꓕꓱ ꓡꓱ ꓐꓯ꓿ ꓥꓪ ꓔꓯ ꓡꓯꓼ ꓒꓯꓹ ꓣꓴ ꓔ ꓢꓲ ꓠꓬꓲ ꓘꓳꓽ ꓜꓴ ꓕꓲ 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 ꓡꓯꓼ ꓒꓯꓹ ꓗꓪ ꓕꓱ ꓡꓱ ꓖꓳ ꓧꓳꓽ ꓙꓰ ꓡ꓿ ꓕꓱ ꓡꓱ ꓠꓬꓲꓽ ꓧꓪ ꓡꓳ ꓟꓴ ꓡꓰꓳ꓿ ꓬꓰ-ꓢꓴ ꓠꓬꓲ ꓐꓴ ꓞꓶꓽ ꓒꓴ ꓞꓹ ꓟ ꓖꓪꓽ ꓔ꓿ ꓕꓱ ꓗꓪ ꓐꓯ ꓠꓬ ꓟꓳꓸ ꓖꓶ ꓓꓴ ꓕꓳ ꓗꓪ ꓟꓯꓸ ꓠꓬ ꓐꓴ ꓞꓶꓽ ꓒꓴ ꓖꓪꓽ ꓢꓲ ꓠꓬꓲ ꓙꓲ-ꓢꓴ ꓐꓰ ꓕꓲ ꓪꓺꓼ ꓫꓱꓽ ꓥꓳ ꓕꓱ ꓡꓱ ꓐꓯ꓿ ꓠꓬꓲꓸ ꓠꓬꓲ ꓣꓳ ꓕꓲ ꓗꓪ ꓔꓬ ꓢꓴ ꓕꓲ ꓣꓳ ꓡꓰ ꓕꓲ ꓣꓳ ꓠꓬ ꓙꓲ-ꓢꓴ ꓐꓰ ꓕꓲ ꓪꓺꓼ ꓫꓱꓽ ꓢꓴ ꓒꓬꓱꓼ ꓡ ꓠꓹ ꓟ꓾ ꓐꓴ ꓞꓶꓽ ꓒꓴ ꓖꓪꓽ ꓢꓴ ꓒꓬꓱꓼ ꓡ ꓠꓹ ꓟ ꓣꓳ ꓠꓬ ꓬꓲ ꓔꓯ ꓣꓱꓽ ꓙ ꓠ ꓗꓹ ꓥ꓿ ꓬꓲ ꓠꓲꓹ ꓠꓴ ꓠꓯꓸꓼ ꓗꓪ ꓢꓯꓸ ꓔꓬ ꓢꓲ ꓠꓬꓲ ꓠꓴ ꓪꓽ ꓐꓴ ꓡꓰ ꓐꓰ ꓙꓲ ꓫꓬ ꓢꓴ ꓬꓰ ꓠ ꓗꓹ ꓥ꓿ ꓮ-ꓐ-ꓡ-ꓦ ꓡꓰ ꓐꓰ ꓙꓲ ꓠꓲꓹ ꓙꓳ ꓢꓴ ꓬꓰ ꓠ ꓗꓹ ꓥ꓿ ꓝꓮꓲ ꓕꓲ ꓘꓶꓽ ꓠꓬ ꓡꓰ ꓐꓯ ꓔ ꓐꓯ ꓕꓯ ꓟꓳꓸ ꓖꓶ ꓓꓴ ꓢ ꓕꓱ ꓡꓲ ꓝꓲꓸ ꓥꓪꓽ ꓝꓲꓸ ꓗꓪ ꓝꓮꓲ ꓕꓲ ꓘꓶꓽ ꓠꓬ ꓡꓰ ꓐꓯ ꓐꓯ ꓕꓯ ꓢꓯꓼ ꓟꓬ ꓕꓳ ꓶ ꓗꓪ ꓟꓲ ꓐꓳ ꓔ ꓥ ꓓꓴ꓿ ꓬꓰ-ꓢꓴ ꓐꓰ ꓕꓲ ꓪꓺꓼ ꓫꓱꓽ ꓟꓶ ꓢꓴ ꓐꓴ ꓞꓶꓽ ꓒꓴ ꓖꓪꓽ ꓢꓲ ꓫꓱꓽ ꓢꓴ ꓠꓬ ꓢꓯꓼ ꓟꓬ ꓢꓲꓹ ꓜꓲ ꓗꓪ ꓟ ꓬꓲ ꓢꓶꓽ ꓜꓽ ꓠꓹ ꓟ ꓙꓲꓽ ꓪꓽ ꓟꓶ ꓢꓴ ꓠꓬ ꓢꓯꓼ ꓟꓬ ꓪꓴꓸ ꓛꓴꓽ ꓘꓳꓹ ꓠꓹ ꓟ ꓙꓲꓽ ꓪꓽ ꓟꓶ ꓢꓴ ꓠꓬ ꓢꓯꓼ ꓟꓬ ꓕꓳ ꓶ ꓗꓪ ꓟꓲ ꓟꓲ ꓙꓳˍ ꓥ ꓕꓱ ꓡꓱ ꓐꓯ ꓔ꓿ ꓠꓬꓲꓸ ꓠꓬꓲ ꓣꓳ ꓟꓬ ꓡꓰ ꓗꓪ ꓙꓳˍ ꓡ꓾ ꓟꓲ ꓠꓯ ꓗꓪ ꓡꓰ ꓙꓳˍ ꓡ꓾ ꓟꓴꓽ ꓗꓪ ꓗꓪ ꓟꓲ ꓙꓳ ꓝꓲ ꓠ ꓗꓹ ꓥ꓿ ꓖꓳ ꓡꓱ ꓠꓬꓲ ꓒꓲ-ꓡꓲ-ꓒꓲ ꓕꓳ ꓶ ꓗꓪ ꓒꓳ-ꓡꓳ ꓡꓰ ꓕꓱ ꓡꓱ ꓐꓯˍ ꓥ꓿ 1 ꓕꓱ 21 ꓗꓪ ꓥꓪ ꓢꓯꓸ ꓔꓬ ꓟ ꓠꓬ ꓙꓲ-ꓢꓴ ꓐꓱ ꓶ ꓢꓯꓸ ꓔꓬ ꓥ ꓡꓳ꓿ ꓥꓪ ꓫꓵˍ ꓟꓲ ꓬꓲ ꓐꓵꓽ ꓟꓶ ꓠꓹ ꓟ ꓥ ꓕꓱ ꓡꓱ ꓐꓯˍ꓿ ꓢꓯꓸ ꓔꓬ ꓟꓲ ꓙꓲ-ꓢꓴ ꓠꓯꓸꓼ ꓗꓪ꓾ ꓫꓵˍ ꓟꓲ ꓙꓲ-ꓢꓴ ꓠꓯꓸꓼ ꓗꓪ ꓔꓬ ꓐꓷˍ ꓠꓬ ꓶꓼ ꓙꓳˍ ꓥ꓿ ꓮ ꓡꓲ ꓐꓯ ꓠꓬ ꓟꓳꓸ ꓖꓶ ꓓꓴ 14 ꓕꓱ 13 ꓝꓲꓸ ꓗꓪ ꓕꓱ ꓡꓱ ꓐꓯˍ꓿ ꓢꓲ ꓒꓽ ꓠꓯꓸꓼ ꓗꓪ ꓫꓵꓻ ꓢꓴ ꓠꓬ ꓶꓼ ꓙꓳˍ ꓥ ꓕꓱ ꓡꓱ ꓐꓯˍ ꓥ꓿ ꓮꓸ ꓫꓵ ꓑꓶꓸ ꓓꓴ ꓶꓼ ꓙꓳˍ ꓡ ꓐꓯ ꓕꓯ ꓕꓲ ꓠꓬ ꓢꓯꓼ ꓕꓵꓼ ꓔ ꓟ ꓟꓬꓱꓽ ꓛꓳ ꓞꓹ ꓥ ꓓꓴ꓿ ꓠꓬꓲꓸ ꓠꓬꓲ ꓣꓳ ꓟꓲ ꓠꓯ ꓕꓱ ꓟ ꓗꓪ ꓔꓬ ꓢꓲ ꓙꓲ-ꓢꓴ ꓔꓯ ꓣꓱꓽ ꓙ ꓗꓷ ꓟ ꓮꓽ ꓙꓵ ꓡꓱꓸꓼ ꓣꓳ ꓐꓰ ꓛꓳ ꓞꓹ ꓥ ꓓꓴ꓿ ꓠꓬꓲꓸ ꓠꓬꓲ ꓟꓲ ꓠꓯ ꓗꓪ ꓣꓳ ꓮ ꓡꓲ ꓫꓵꓽ ꓙꓳˍ ꓟꓲ ꓣꓳ ꓔꓯ ꓟꓽ ꓛꓳ ꓞꓹ꓿ ꓕꓲ ꓑꓹ ꓤ ꓐꓱ ꓶˍ ꓡꓰ ꓥ꓿ ꓟꓴ ꓓꓳ ꓙꓳˍ ꓟꓲ ꓦꓲ ꓙꓳˍ ꓟꓲ ꓒꓴ ꓫꓵꓸ ꓙꓳˍ ꓟꓲ ꓕꓲ ꓑꓹ ꓤ ꓐꓱ ꓶˍ ꓡꓰ ꓥꓳ꓿ ꓟꓵꓽ ꓮ ꓟꓬ ꓛꓲ ꓙꓳˍ ꓟꓲ ꓔꓯꓹ ꓙꓰ ꓟꓽ ꓐ ꓡ꓾ ꓣꓳ ꓔꓯ ꓟꓽ ꓛꓳ ꓡ꓿ ꓖꓳ ꓡꓱ ꓟꓲ ꓙꓲ-ꓢꓴ ꓠꓯꓸꓼ ꓗꓪ ꓢꓯꓸ ꓔꓬ ꓐꓷˍ ꓠꓬ꓾ ꓙꓲ-ꓢꓴ ꓠꓯꓸꓼ ꓗꓪ ꓫꓵꓻ ꓐꓷˍ ꓠꓬ꓾ ꓣꓳ ꓢꓯꓼ ꓕꓵꓼ ꓔ ꓟ ꓮꓽ ꓙꓵ ꓡꓱꓸꓼ ꓛꓳ ꓞꓹ ꓥꓳ꓿ ꓖꓳ ꓡꓱ ꓠꓬꓲ ꓠꓬꓲꓸ ꓠꓬꓲ ꓣꓳ ꓢꓯꓸ ꓔꓬ ꓟ ꓦꓬꓼ ꓠꓬꓲ ꓠꓬ ꓟꓽ ꓟꓶ ꓫꓵꓼ ꓙꓲ-ꓢꓴ ꓐꓱ ꓶ ꓢꓯꓼ ꓕꓵꓼ ꓡꓯ꓿ ꓬꓲ ꓡꓰ ꓣꓳ ꓔꓯ ꓖꓶ ꓔ ꓟ ꓦꓬꓼ ꓠꓬꓲ ꓕꓱ ꓟ ꓔꓯ ꓬꓲ ꓖꓳꓽ ꓔꓽ ꓗꓷ ꓡꓰ ꓝꓲ꓿ ꓠꓬꓲ ꓫꓵꓻ ꓕꓲ ꓫꓵꓻ ꓗꓪ ꓐꓯˍ ꓟ ꓠꓬ ꓪꓴꓽ ꓧꓶ ꓠꓽ ꓟꓶˍ ꓥꓳ ꓠꓬꓲ꓿ ꓠꓬꓲꓸ ꓠꓬꓲ ꓣꓳ ꓟꓲ ꓠꓯ ꓕꓱ ꓟ ꓗꓪ ꓪꓴꓽ ꓧꓶ ꓠꓽ ꓖꓴ ꓟꓽ ꓙꓳ꓿ ꓮꓽ ꓟ ꓟꓲ ꓢꓯꓼ ꓕꓵꓼ ꓪꓴꓽ ꓧꓶ ꓠ ꓗꓹ꓾ ꓟꓬꓱꓽ ꓬꓰ ꓠꓲꓹ ꓟꓽ ꓫꓵˍ ꓟꓲ ꓬꓰ ꓠ ꓗꓹ꓾ ꓢꓯꓼ ꓕꓵꓼ ꓠꓲꓹ ꓟꓽ ꓫꓵˍ ꓟꓲ ꓢꓯꓼ ꓕꓵꓼ ꓠ ꓗꓹ꓿ ꓮ ꓡꓲꓳ ꓐꓯ ꓠꓬ ꓟꓲ ꓠꓯ ꓕꓱ ꓟ ꓗꓪ ꓠꓬ ꓢꓯꓼ ꓕꓵꓼ ꓪꓴꓽ ꓧꓶ ꓢꓲ ꓧꓪ ꓜꓽ ꓠ ꓗꓹ ꓫꓵꓽ ꓥ꓾ ꓢꓯꓸ ꓔꓬ ꓠ ꓗꓹ ꓫꓵꓽ ꓥ꓿ ꓖꓳ ꓡꓱ ꓟꓲ ꓙꓲ-ꓢꓴ ꓠꓯꓸꓼ ꓗꓪ ꓣꓳ ꓠꓬ ꓪꓴꓽ ꓧꓶ ꓠꓽ ꓟꓶˍ ꓥꓳ ꓣꓳ꓿ ꓠꓬꓲꓸ ꓠꓬꓲ ꓣꓳ ꓔꓯ ꓗꓪ ꓢꓲ ꓒ ꓦꓬꓼ ꓠꓬꓲ ꓗꓪ ꓠꓽ ꓔꓬ ꓟ ꓡꓰ ꓐꓰ ꓣꓳ ꓠꓬ ꓙꓲ-ꓢꓴ ꓠꓯꓸꓼ ꓗꓪ ꓪꓴꓽ ꓧꓶ ꓠꓽ ꓢꓲ ꓙꓲ-ꓢꓴ ꓔꓯ ꓫꓱꓸ ꓖꓶˍ ꓟ ꓗꓴꓷꓼ ꓗꓪ ꓓꓵꓽ ꓙꓰ ꓠꓽ ꓟ ꓠꓬꓲꓸ ꓠꓬꓲ ꓣꓳ ꓕꓱ ꓡꓱ ꓬꓲ ꓤ ꓬꓲ ꓠꓱ ꓣꓱꓽ ꓔꓬ ꓟ ꓥꓳ꓿ ꓠꓬꓲꓸ ꓠꓬꓲ ꓥꓪ ꓢꓯꓸ ꓔꓬ ꓟ ꓠꓬ ꓙꓲ-ꓢꓴ ꓐꓱ ꓶ ꓥꓳ꓿ ꓫꓵꓻˍ ꓟꓲ ꓙꓲ-ꓢꓴ ꓠꓯꓸꓼ ꓗꓪ ꓡꓰ ꓥꓳ꓿ ꓮ ꓟꓶ ꓖꓳ ꓑꓳꓸˍ ꓟꓲ ꓘꓳꓼ ꓛꓲ ꓢꓯꓸ ꓔꓬ ꓝꓲˍ ꓟꓲ ꓙꓲ-ꓢꓴ ꓔꓯ ꓡꓰ ꓥꓳ꓿ ꓠꓬꓲꓸ ꓠꓬꓲ ꓣꓳ ꓔꓯ ꓗꓪ ꓠꓬꓲꓸ ꓠꓸ ꓔꓬ ꓢꓴ ꓕꓲ ꓣꓳ ꓡꓰ ꓕꓲ ꓣꓳˍ ꓟꓲ ꓕꓱ ꓡꓱ ꓒꓬꓱꓼ ꓡ ꓝꓲ꓿ ꓙꓲ-ꓢꓴ ꓐꓱ ꓶ ꓢꓯꓸ ꓔꓬ ꓡꓯ ꓐꓰ ꓕꓱ ꓡꓱ ꓢꓯꓼ ꓖꓶ ꓠꓲꓹ ꓫꓵˍ ꓟ ꓕꓱ ꓗꓪ ꓛꓬ ꓡꓰ ꓥꓳ꓿ ꓮꓽ ꓘꓶꓸ ꓫꓸ ꓟꓳ꓿